ꓟꓲ ꓟꓲ ꓠꓽ ꓣꓳ ꓮꓽ ꓙꓵ ꓢꓴ ꓕꓱ ꓡꓱ ꓜꓲꓼ ꓪ ꓟ ꓪꓴ-ꓢ ꓣꓱꓽ ꓛꓰ ꓓꓽ ꓟ ꓕꓲ ꓟ ꓥꓳ꓿ ꓠꓬꓲ ꓟꓲ ꓣꓳ ꓪꓴ-ꓢ ꓐꓯ ꓘꓶ ꓢꓳ ꓙ ꓡꓯꓽ ꓘꓳ ꓠꓲꓹ ꓫꓵˍ ꓟ ꓬꓲ ꓕꓲ ꓟꓴ ꓠꓬ ꓖꓽ ꓖꓶˍ ꓟ ꓐꓰ ꓖꓽ ꓖꓶ ꓟꓽ ꓫꓳ ꓟ ꓬꓲ ꓪꓽ ꓒꓵꓽ ꓐꓰ ꓓꓱꓼ ꓓꓳ ꓡ ꓟ ꓬꓲ ꓢꓶꓽ꓾ ꓖꓽ ꓖꓶ ꓫꓳˍ ꓟ ꓐꓰ ꓖꓽ ꓖꓶ ꓟꓽ ꓫꓳ ꓟ꓾ ꓖꓽ ꓖꓶ ꓟꓽ ꓫꓳ ꓟ ꓬꓲ ꓢꓶꓽ ꓮꓸ ꓫꓵ ꓓꓱꓼˍ꓾ ꓖꓽ ꓖꓶ ꓫꓳˍ ꓟ ꓖꓽ ꓖꓶ ꓠꓲꓹ ꓟ ꓙꓳ ꓢꓴ ꓬꓲ ꓢꓶꓽ ꓮ ꓡꓲ ꓓꓱꓼˍ꓿ ꓪꓴ-ꓢ ꓟꓲꓽ ꓙꓬ ꓗꓪ ꓣꓳ ꓕꓱ ꓟ ꓐꓱ ꓶ ꓮ ꓡꓲ ꓒꓬꓱꓼ ꓡ ꓥ ꓐꓯˍ ꓟ ꓔꓯ ꓓꓵꓽ ꓙꓽ ꓠꓹ ꓟ ꓐꓱ ꓶ ꓟꓸ ꓟꓲ ꓝꓲ ꓬꓲ ꓪꓴꓸ ꓕꓲ ꓟ ꓢꓳ ꓙ ꓡꓯꓽ ꓠꓲꓹ ꓫꓵˍ ꓟ ꓠꓬ 2 ꓕꓲ-ꓟꓳ-ꓕꓲ-ꓪꓴ ꓕꓳ ꓶ 3 ꓕꓱ 1 ꓝꓲꓸ ꓗꓪ ꓐꓰ 5 ꓝꓲꓸ ꓗꓪ ꓛꓲ ꓮꓽ ꓟꓬꓹ ꓫꓵꓽ ꓕꓱ ꓗꓪ ꓐꓯ ꓔ ꓟ ꓙꓳˍ꓿ ꓠꓬꓲ ꓟꓲ ꓮꓽ ꓙꓵ ꓔꓯ ꓠꓬ ꓣꓳ ꓟꓽ ꓟꓲ ꓖꓳ ꓡꓱ ꓥ ꓟꓲ ꓡꓳꓹ ꓬꓰˍ ꓟ ꓦꓬꓼ ꓠꓬꓲ ꓗꓪ ꓮꓸ ꓫꓵ ꓔꓳꓹ ꓜꓳꓽ ꓡ ꓥ ꓐꓯˍ ꓟ ꓖꓳ ꓟ ꓔꓯ ꓓꓵꓽ ꓙꓽ ꓢꓲ ꓠꓲ ꓣꓳ ꓕꓱ ꓗꓪ ꓔꓱꓹ ꓠꓬꓲ ꓡꓯ꓿ ꓡꓳꓹ ꓬꓰˍ ꓟ ꓝꓲꓸ ꓥ ꓠꓬ ꓡꓳꓹ ꓬꓰˍ ꓟ ꓦꓬꓼ ꓠꓬꓲ 1 ꓝꓲꓸ ꓗꓪ ꓡꓳꓹ ꓬꓰˍ ꓟ ꓝꓲꓸ ꓠꓬ ꓙꓳ ꓫꓸ ꓔꓬ ꓫꓸ ꓟ ꓦꓬꓼ ꓠꓬꓲ ꓛꓲ ꓡ ꓥꓳ ꓐꓰ ꓠꓴ ꓪꓽ ꓢꓷꓸ ꓠꓯꓹ ꓡꓳ ꓥ꓿ 2 ꓕꓲ-ꓟꓳ-ꓕꓲ-ꓪꓴ ꓕꓳ ꓶ 3 ꓕꓱ 1 ꓝꓲꓸ ꓐꓰ 5 ꓝꓲꓸ ꓙꓽ ꓫꓸ ꓟ ꓦꓬꓼ ꓠꓬꓲ ꓥ꓿ ꓮ ꓡꓲꓳ ꓐꓯ ꓠꓬ ꓞꓳ ꓤ ꓠꓽ ꓚꓲ ꓛꓬ ꓔꓯ ꓡꓰ ꓠꓲꓹ ꓠꓵ ꓢꓴ꓾ ꓒꓴ ꓤ ꓫꓵꓻ ꓤ ꓔꓯ ꓠꓲꓹ ꓦꓯꓸ ꓢꓴ꓾ ꓘꓶꓽ ꓘꓹ ꓢꓴ꓾ ꓢꓴ ꓔꓯ ꓟꓳꓻ ꓟꓽ ꓟꓵ ꓢꓴ꓾ ꓢꓴ ꓔꓯ ꓘꓶꓻ ꓙꓵ ꓢꓴ꓾ ꓮꓽ ꓐꓽ ꓮꓽ ꓟ ꓔꓯ ꓟꓽ ꓒꓵꓽ ꓢꓴ꓾ ꓫꓸ ꓟꓳ ꓠꓲꓹ ꓟꓽ ꓙꓳ ꓢꓴ꓾ ꓟꓽ ꓢꓲꓽ ꓟꓽ ꓫꓬ ꓢꓴ꓾ ꓟꓽ ꓙꓽ ꓗꓳ ꓢꓴ꓾ ꓖꓽ ꓖꓶ ꓠꓲꓹ ꓟꓽ ꓙꓳ ꓢꓴ꓾ ꓝꓯꓼ ꓡꓯꓼ ꓢꓴ꓾ ꓚꓲ ꓛꓬ ꓔꓯ ꓙꓵꓽ ꓟꓽ ꓐ ꓡ ꓢꓴ꓾ ꓞꓳ ꓦꓶ ꓙꓲˍ ꓟ ꓔꓯ ꓠꓲꓹ ꓜꓳ ꓢꓴ꓾ ꓛꓳꓽ ꓒꓯꓹ ꓔꓯ ꓪꓴꓽ ꓤ ꓢꓴ꓾ ꓞꓳ ꓡ ꓞꓳ ꓗ ꓡ ꓟꓳꓻ ꓠꓲꓹ ꓙꓳ ꓢꓴ꓾ ꓪꓴ-ꓢ ꓔꓯ ꓠꓲꓹ ꓠꓵˍ ꓟ ꓢꓶꓸ ꓟꓽ ꓞꓲ꓾ ꓧꓪꓽ ꓗꓳ ꓓꓱ ꓗꓹ ꓛꓲ ꓓꓴ ꓔꓯ ꓠꓲꓹ ꓠꓵ ꓢꓴ ꓒꓬꓱꓼ ꓡ ꓢꓲ ꓦ ꓡꓱˍ ꓟ ꓒꓬꓱꓼ ꓙꓳ ꓞꓹ ꓟꓲ ꓦ ꓡꓱ ꓚꓱꓹ ꓬꓲ ꓪꓽ ꓠꓬꓲˍ ꓟ ꓔꓯ ꓬꓲ ꓪꓽ ꓟꓽ ꓣꓷꓠꓸ꓿ ꓕꓱ ꓡꓱ ꓡꓳ ꓫꓵꓽ ꓡ ꓞꓳ ꓗꓪ ꓐꓰ ꓧꓹ ꓙꓰ꓿ ꓕꓱ ꓗꓪ ꓒꓳ-ꓡꓳ ꓡꓰ ꓕꓲ-ꓟꓳ-ꓕꓲ-ꓪꓴ ꓬꓲ ꓤ ꓥ ꓟ ꓕꓲ-ꓟꓳ-ꓕꓲ-ꓪꓴ ꓐꓰ ꓬꓲ ꓕꓱ ꓡꓱ ꓓꓵꓽ ꓙꓽ ꓥ ꓥ꓿ ꓬꓲ ꓠꓲ ꓟꓸ ꓟꓸ ꓪꓴꓽ ꓡ ꓢꓲ ꓠꓬ ꓟꓶ ꓠꓽ ꓠꓲ ꓘꓴ ꓜꓲ ꓞꓳ ꓗꓪ ꓔꓶ ꓠꓬꓲ ꓪꓴꓽ ꓫꓵ꓿ ꓦꓬꓼ ꓠꓬꓲ ꓕꓱ ꓟ ꓗꓪ ꓠꓬ ꓕꓲ-ꓟꓳ-ꓕꓲ-ꓪꓴ ꓠꓬ ꓮꓽ ꓘꓶꓸ ꓪꓴꓽˍ ꓟ ꓘꓴ ꓜꓲ ꓞꓳ꓾ ꓬꓲ-ꓩꓴ-ꓢꓳ ꓘꓴ ꓜꓲ ꓞꓳ ꓗꓪ ꓟꓸ ꓒ ꓬꓰ ꓠꓬ ꓐꓷ꓿ ꓪꓴꓸ ꓡꓰ ꓠꓲ ꓮ ꓡꓲ ꓐꓰ ꓧꓳꓽ ꓠꓹ ꓟ ꓮ ꓡꓲ ꓐꓰ ꓟꓸ ꓠꓹ ꓟ ꓘꓴ ꓜꓲ ꓞꓳ ꓔꓯ ꓮ ꓡꓲ ꓐꓰ ꓙ ꓖꓴ ꓫꓱꓽ ꓓꓯ ꓚꓱꓹ ꓗꓪ ꓫꓱꓽ ꓓꓵꓽ ꓬꓰ ꓠꓹ ꓟ ꓐꓱ ꓶ ꓕꓱ ꓡꓱ ꓟꓸ ꓖꓶ ꓓꓴ ꓟ ꓥ ꓪ꓿ ꓖꓳ ꓡꓱ ꓠꓬꓲ ꓣꓳ ꓕꓱ ꓟ ꓔꓯ ꓔꓱꓹ ꓠꓬꓲ ꓕꓯ ꓣꓳ ꓕꓲ ꓟ ꓔꓯ ꓢꓲ ꓓꓳ ꓡ ꓠꓲꓽ ꓫꓵ ꓠꓬꓲ ꓟꓲ ꓮꓸ ꓫꓵ ꓑꓶꓸ ꓓꓴ ꓐꓯ ꓕꓯ ꓠꓴ ꓪꓽ ꓟꓲ ꓔꓳꓹ ꓜꓳꓽ ꓥꓳ꓾ ꓥꓪ ꓟꓲ ꓔꓳꓹ ꓜꓳꓽ ꓥꓳ꓿ ꓟꓽ ꓔꓳꓹ ꓜꓳꓽ ꓢꓴ ꓠꓬ ꓟꓽ ꓙꓳ ꓟ ꓠꓬ ꓮꓸ ꓫꓵ ꓥ ꓐꓯ ꓕꓯ ꓢꓴ ꓠꓲ ꓣꓳ ꓔꓯ ꓙꓲˍ ꓟ ꓬꓰ ꓖꓶ ꓡ ꓠꓬ ꓣꓳ ꓥ ꓟꓲ ꓮꓽ ꓘꓶꓸ ꓗꓹ ꓛꓲ ꓙꓲˍ ꓟ ꓟꓽ ꓬꓰ ꓖꓶ ꓡ ꓪ ꓡꓰ ꓗꓹ ꓬꓰ ꓕꓯ ꓣꓳ ꓠꓲꓹ ꓘꓪ ꓟꓽ ꓫꓵ ꓬꓲ ꓪꓴꓸ ꓠꓬ ꓠꓲꓹ ꓢꓲ ꓠꓲꓹ ꓟ ꓗꓷ ꓟꓽ ꓖ ꓖꓶ꓿ ꓕꓲ ꓧꓪ ꓧꓪ ꓠꓬ ꓖꓳ ꓡꓱ ꓗꓷ ꓡꓰ ꓟ ꓬꓲ ꓢꓶꓽ ꓓꓱꓼ ꓓꓳ ꓡ ꓟ ꓠꓬ ꓪꓽ ꓛꓴꓽ ꓝꓱꓹ ꓟ ꓥ ꓔꓯ ꓕꓱ ꓡꓱ ꓬꓰ ꓢꓴ ꓥ ꓔꓯ ꓪꓴꓸ ꓡꓰ ꓐꓯ ꓢꓴ ꓟ ꓮ ꓟꓶ ꓫꓬꓹ ꓖꓪ ꓠꓲ ꓠꓴ ꓐꓯ ꓠꓲ ꓠꓲꓹ ꓟ ꓟ ꓕꓲ ꓙꓳ ꓐꓬ ꓡꓰ ꓫꓵ ꓟꓽ ꓥ ꓕꓲ ꓚꓱꓹ ꓗꓪ ꓙꓰ ꓫꓵ ꓮ ꓔꓯ ꓬꓲ ꓓꓽ ꓟ ꓕꓲ ꓕꓶꓻ ꓙꓬ ꓡꓰ ꓟ ꓟꓽ ꓥ ꓐꓷ꓿ ꓮ ꓤ ꓕꓲ ꓕꓳ꓾ ꓮ ꓤ ꓕꓲ ꓕꓳ꓾ ꓮ ꓤ ꓕꓲ ꓕꓳ꓿ ꓕꓱ ꓗꓪ ꓫꓬꓹ ꓔꓱꓹ ꓓꓰꓽ ꓓꓰꓽ ꓟ ꓟꓽ ꓫꓬꓹ ꓔꓱꓹ꓿ ꓙꓱ-ꓢ ꓫꓬ ꓛꓲ ꓬꓲ ꓕꓽ ꓠꓽ ꓠꓲ ꓪꓴꓸ ꓗꓪ ꓔꓲ ꓧꓹ ꓬꓲ꓾ ꓙꓱ-ꓢ ꓙꓳ ꓛꓲ ꓬꓲ ꓪꓴꓸ ꓗꓪ ꓚꓳ ꓕꓯ ꓠꓲ ꓪꓴꓸ ꓡꓰ ꓪꓴꓸ ꓡꓰ ꓧꓹ ꓬꓲ ꓕꓽ ꓠꓽ ꓠꓲ ꓮꓽ ꓘꓶꓸ ꓧꓹ ꓬꓲ ꓕꓽ ꓠꓽ ꓠꓲ ꓛꓳꓽ ꓒꓯꓹ ꓠꓲ ꓘꓶꓸ ꓖꓶ ꓥ ꓟꓲ ꓘꓶꓸ ꓖꓶ ꓘꓶꓽ ꓔꓯ ꓠ ꓠꓹ ꓟꓽ ꓫꓳ꓿ ꓘꓳ ꓣꓴ ꓟꓽ ꓫꓳ꓿ ꓕꓱ ꓡꓱ ꓗꓷ ꓡꓰ ꓟ ꓣꓳ ꓕꓱ ꓡꓱ ꓡꓳꓸ ꓓꓳ ꓡ ꓥ꓿ ꓖꓳ ꓡꓱ ꓠꓬꓲ ꓖꓽ ꓖꓶˍ ꓟ ꓔꓯ ꓟꓳꓸ ꓞꓲꓼ ꓫꓬꓹ ꓕꓳ ꓗꓪ ꓘꓶꓽ ꓫꓵꓽ ꓫꓵꓽ ꓗꓪ ꓟ ꓧꓶꓸ ꓕꓯ ꓮꓽ ꓔꓲꓸ ꓔꓱꓹ ꓠꓬꓲ ꓠꓲꓹ ꓫꓵˍ꓿ ꓮꓸ ꓫꓵ ꓥ ꓐꓯ ꓕꓯ ꓟ-ꓕꓲ ꓕꓳ ꓶ ꓟ-ꓕꓲ ꓕꓳ ꓶ 6 ꓕꓱ ꓢꓲ ꓒꓽ ꓬꓰ-ꓢꓴ ꓡꓰ ꓟꓸ ꓔ ꓟ ꓪꓽ ꓘꓴ ꓓꓴ ꓗꓪ ꓮꓽ ꓘꓶꓸ ꓟꓬ ꓑꓬ ꓓꓴ ꓕꓲ ꓘꓶꓽ ꓢꓲ ꓒꓽ ꓬꓰ-ꓢꓴ ꓠꓲ ꓕꓲ ꓗꓪ ꓐꓯˍ꓿ ꓠꓴ ꓪꓽ ꓓꓵꓽ ꓙ ꓠꓬꓲ ꓥ ꓟꓽ ꓟꓬ ꓑꓬ ꓢꓶ꓿ ꓣꓳ ꓠꓽ ꓠꓲꓹ ꓙꓵꓻ ꓠꓲꓹ ꓗꓪ ꓐꓰ ꓚꓬꓴ ꓟꓶˍ ꓡꓳ꓿ ꓙꓵꓻ ꓓꓰ ꓖꓼ ꓡꓳˍ ꓥꓳ꓿ ꓥꓳ ꓮꓽ ꓙꓵ ꓐꓯ ꓘꓶ ꓔꓱꓹ ꓔꓳ ꓫꓵꓽ ꓡꓰ ꓥꓳ꓿ ꓮꓸ ꓫꓵ ꓶꓻ ꓟꓲꓽ ꓬꓰ ꓟꓽ ꓛꓵ ꓣꓯꓽ ꓛꓵꓽ ꓗꓪ ꓐꓰ ꓙꓵꓻ ꓠꓲꓹ ꓑꓶꓸ ꓓꓴ ꓣꓳ ꓢꓯꓼ ꓟꓬ ꓝꓸ ꓟꓶˍ ꓬꓲ ꓩꓴ ꓞꓳ ꓕꓳ ꓗꓪ ꓗꓹ ꓐꓯˍ ꓥꓳ꓿ ꓗꓳ ꓡꓱ ꓥ ꓟꓲ ꓢꓲ ꓒꓽ ꓬꓰ-ꓢꓴ ꓡꓰ ꓕꓱ ꓗꓪ ꓪꓽ ꓘꓴˍ ꓟ ꓗꓪ ꓟꓸ ꓖꓶˍ ꓕꓯ ꓝꓮꓲ ꓕꓲ ꓘꓶꓽ ꓐꓯ ꓔ ꓟ ꓙꓳˍ꓿ ꓠꓴ ꓪꓽ ꓪꓽ ꓘꓴˍ ꓕꓯ ꓕꓱ ꓡꓱ ꓘꓴ꓿ ꓮ ꓕꓯ ꓬꓲ ꓠꓲ ꓗꓹ ꓔꓯ ꓗꓪ ꓐꓯˍ ꓟ ꓗꓪ ꓣꓳ ꓠꓬꓲ ꓠꓽ ꓠꓬꓲ ꓡꓰ ꓥ꓿ ꓟ-ꓕꓲ ꓕꓳ 6 ꓕꓱ 12 ꓝꓲ꓾ 6 ꓕꓱ 12 ꓝꓲ ꓔ ꓙꓬ ꓘꓪ ꓔꓷꓹ 14 15 ꓝꓲ ꓟ ꓗꓪ ꓪꓴꓸ ꓟ ꓔꓯ ꓐꓶ ꓙꓬ ꓡꓳꓽ ꓠꓲ ꓬꓲ ꓐꓶ ꓐꓯ ꓔ ꓟ ꓕꓲ ꓘꓶꓽ ꓙꓳˍ ꓟ ꓠꓬ ꓟ-ꓕꓲ ꓕꓳ 6 ꓕꓱ 12 ꓝꓲ ꓗꓪ ꓕꓱ ꓡꓰ ꓐꓯˍ꓿ ꓥꓪ ꓠꓴꓽ ꓔꓯ ꓛꓬ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓠꓴ ꓡꓰ ꓥꓪ ꓠꓴꓽ ꓛꓬ ꓗꓷˍ ꓟ ꓖꓽ ꓖꓶ ꓡꓯ꓿ ꓮꓽ ꓚꓵ ꓐꓰ ꓓꓴꓽ ꓙꓽ ꓠꓬꓲ ꓥ꓿ ꓪꓴ-ꓢ ꓔꓯ ꓪꓽ ꓘꓴˍ ꓕꓯ ꓖꓽ ꓖꓶ ꓡꓯ ꓕꓲ ꓙꓳˍ ꓟꓽ ꓓꓰꓽˍ꓿ ꓮ ꓡꓲ ꓐꓯˍ ꓥꓪ ꓠꓴꓽ ꓠꓬ ꓢꓴ ꓔꓯ ꓫꓵꓽ ꓬꓰ ꓮ ꓡꓲ ꓖꓽ ꓖꓶˍ ꓠꓬ ꓢꓴ ꓔꓯ ꓖꓽ ꓖꓶˍ ꓟ ꓡꓰ ꓐꓰ ꓥꓪ ꓠꓴꓽ ꓠꓲ ꓢꓴ ꓔꓯ ꓮ ꓡꓲ ꓬꓰ ꓖꓴˍ ꓠꓬ ꓪꓴ-ꓢ ꓠꓴ ꓖꓶ ꓥꓪ ꓠꓴꓽ ꓔꓯ ꓪꓴꓸ ꓡꓰ ꓬꓰ ꓖꓴ ꓡꓯ ꓐꓯ ꓪꓴꓸ ꓡꓰ ꓪꓽ ꓘꓴ ꓐꓯˍ ꓟ ꓢꓲ ꓒꓽ ꓬꓰ-ꓢꓴ ꓠꓲ꓿ ꓮ ꓠꓹ ꓬꓳ-ꓦ ꓖꓶ ꓢꓲ ꓒꓽ ꓥꓪ ꓝꓴꓲ ꓔꓯ ꓖꓽ ꓖꓶ ꓡꓯ ꓕꓱ ꓡꓯ ꓡꓰ ꓐꓯˍ ꓥ꓿ ꓛꓳꓽ ꓒꓯꓹ ꓔꓯ ꓛ ꓡꓰˍ ꓟ ꓗꓪ ꓥ ꓠꓬ ꓪꓴ-ꓢ ꓔꓯ ꓛ ꓡꓰˍ ꓟ ꓥ ꓡꓰ ꓥ꓿ ꓬꓲ ꓪꓴꓸ ꓕꓲ ꓕꓳꓼ ꓠꓬ ꓠꓴ ꓡꓰ ꓢꓴ ꓔꓯ ꓮ ꓡꓲ ꓖꓽ ꓖꓶˍ꓿ ꓕꓱ ꓟ ꓔꓯ ꓣꓳ ꓟꓲ ꓟꓽ ꓡꓳꓼ ꓪ ꓡꓰ ꓔ꓿ ꓓꓴꓽ ꓙꓽ ꓡꓯꓼ ꓟꓽ ꓛꓵ ꓪ ꓡꓰ ꓔ꓿ ꓡꓯ ꓟꓲ ꓠꓬꓲ ꓟꓲ ꓠꓴ ꓪꓽ ꓔꓯ ꓠꓽ ꓠꓬ ꓥꓳ ꓕꓲ ꓕꓲ ꓘꓶꓽ ꓬꓲ ꓪꓴꓸ ꓔꓴˍ ꓟ ꓕꓲ ꓕꓲ ꓘꓶꓽ ꓥꓳ꓿ ꓠꓴ ꓢꓴ ꓔꓯ ꓖꓽ ꓖꓶ ꓠꓹ ꓟ ꓬꓲ ꓑꓶꓸ ꓔꓳꓹ ꓜꓳꓽ ꓡ ꓕꓯ ꓠꓴ ꓠꓲꓹ ꓟ ꓮ ꓡꓲ ꓗꓹ꓿ ꓠꓴ ꓠꓲꓹ ꓟ ꓕꓱ ꓟ ꓪꓴ-ꓢ ꓔꓯ ꓓꓵꓽ ꓙꓽ ꓢꓲ ꓠꓲ ꓢꓲ ꓒꓽꓳ ꓥꓪ ꓖꓽ ꓖꓶˍ ꓥꓳ ꓬꓲ ꓕꓱ ꓡꓱ ꓐꓯ ꓖꓶ ꓟꓽ ꓛꓵ꓿ ꓐꓯ ꓓꓴ ꓕꓱ ꓡꓱ ꓡꓳꓹ ꓬꓲ ꓞꓲ ꓐꓲ ꓛꓬ ꓔꓯ ꓮꓸ ꓙꓬ ꓟꓽ ꓒ ꓟ ꓡꓰ ꓐꓰ ꓢꓴ ꓥꓪ ꓔꓯ ꓬꓲ ꓥꓳꓽ ꓡ ꓟ ꓔꓯ ꓥꓪ ꓠꓲꓹ ꓟ ꓗꓪ ꓟꓽ ꓠꓷꓼ ꓡꓰ ꓟꓽ ꓫꓬ ꓗꓷ ꓔ ꓐꓯ ꓐ ꓡ꓿ ꓓꓵꓽ ꓠꓽ ꓓꓵꓽ ꓙꓽ ꓠꓯ ꓪꓴꓸ ꓡꓰ ꓥ ꓟꓲ ꓕꓱ ꓡꓱ ꓫꓵꓽ ꓬꓲ ꓖꓶ ꓮꓸ ꓫꓵ ꓕꓲ ꓟ ꓔꓯ ꓠꓲꓹ ꓟ ꓫꓸ ꓠꓬꓲ ꓢꓲ ꓐꓯ ꓜꓯꓼ ꓬꓰ ꓟꓽ ꓢꓷ꓿ ꓣꓳ ꓔꓯ ꓟꓽ ꓓ ꓟꓽ ꓢ ꓟꓳꓸ ꓟꓽ ꓟꓵ ꓣꓳ ꓔꓯ ꓐꓯ ꓛꓬ ꓔꓳ ꓫꓵꓽ ꓔꓯ ꓟꓽ ꓥ ꓓꓴ ꓥ꓿ ꓬꓲ ꓖꓶ ꓓꓵꓽ ꓙꓽ ꓡꓯꓼ ꓟꓽ ꓛꓵ ꓢꓲ ꓠꓲ ꓐꓯ ꓘꓱ ꓣꓳ ꓫꓵꓽ ꓥ ꓓꓴ ꓥ꓿ ꓪꓴꓸ ꓡꓰ ꓙꓽ ꓟꓶ ꓐ ꓡ꓿ ꓠꓸ ꓐ ꓕꓲ ꓕꓱ ꓟ ꓥꓳ꓿ ꓠꓲꓹ ꓟ ꓗꓪ ꓠꓴ ꓟꓽ ꓫꓸ ꓔ ꓕꓲ ꓠꓬ ꓠꓴ ꓢꓴ ꓔꓯ ꓖꓽ ꓖꓶ ꓠꓹ ꓟ ꓟꓲ ꓟꓽ ꓙꓳ ꓬꓯꓼ ꓖꓶ ꓗꓪ ꓕꓱ ꓡꓱ ꓔꓳꓹ ꓜꓳꓽ ꓕꓱ ꓡꓱ ꓢꓲ ꓞꓰ ꓩꓴ ꓪ꓿ ꓠꓸ ꓐ ꓕꓲ ꓙꓵꓻ ꓓꓴ ꓟ ꓕꓱ ꓟ ꓡꓰ ꓐꓰ ꓟꓳꓻ ꓥ꓿ ꓪꓴꓸ ꓡꓰ ꓖꓶ ꓕꓲ ꓝꓲꓸ ꓖꓼ ꓡ ꓥ ꓢꓲ ꓒꓽ ꓬꓰ-ꓢꓴ ꓠꓲ ꓕꓱ ꓟ ꓮ ꓠꓬ ꓛꓲ ꓮꓽ ꓬꓯꓼ ꓙꓰ ꓔ ꓮ ꓠꓬ ꓛꓲ ꓣꓳ ꓚꓬ ꓐꓯ ꓓꓴ ꓟ ꓔꓯ ꓢꓷꓸ ꓝꓲ ꓠꓹ ꓟ ꓐꓱ 14 ꓝꓲꓸ 15 ꓝꓲꓸ ꓗꓪ ꓬꓲ ꓐꓶꓹ ꓕꓲ ꓘꓶꓽ ꓐꓯ ꓔ ꓟ ꓙꓳ ꓫꓵꓽ ꓠꓱꓸ ꓐꓯ ꓜꓽ ꓓꓴ ꓐꓱ ꓓꓰꓽˍ ꓟ ꓟꓽ ꓮꓸ ꓫꓵ ꓡꓰ ꓟꓽ ꓐꓯ ꓔ꓾ ꓪꓴ-ꓢ ꓔꓯ ꓫꓱꓸ ꓖꓶˍ ꓟ ꓔꓯ ꓖꓶ ꓟꓽ ꓐꓯ ꓔ꓿ ꓬꓲ ꓐꓶꓹ ꓕꓲ ꓘꓶꓽ ꓔ ꓓꓴ ꓙꓳˍ ꓓꓴ ꓟ ꓠꓽ ꓠꓲ ꓖꓽ ꓖꓶˍ ꓟ ꓔꓯ ꓟꓳꓸ꓿ ꓖꓽ ꓖꓶˍ ꓟ ꓔꓯ ꓟꓳꓸ ꓕꓱ ꓡꓱ ꓐꓯ 14 15 ꓝꓲꓸ ꓗꓪ ꓢꓴ ꓡꓰ ꓛꓬ ꓡ ꓟ ꓔꓯ ꓥ ꓠꓬ ꓢꓴ ꓡꓰ ꓛꓬ ꓡ ꓟ ꓠꓴ ꓪꓽ ꓖꓽ ꓖꓶˍ ꓠꓬ ꓖꓽ ꓖꓶˍ ꓐꓷˍ ꓠꓬ ꓥ ꓟꓽ ꓖꓽ ꓖꓶˍ ꓠꓬ ꓕꓲ ꓫꓵꓽ ꓖꓽ ꓖꓶˍ ꓥꓳ ꓐꓯ ꓠꓽ ꓠꓲ ꓟꓴ ꓗꓪ ꓕꓯꓽ ꓢꓲ ꓗꓪ ꓟ ꓠꓴ ꓪꓽ ꓐꓹ ꓐ ꓟꓲ ꓠꓴ ꓪꓽ ꓛꓬꓻ ꓗꓷ ꓟ ꓖꓽ ꓖꓶ ꓡ ꓥꓳ꓿ ꓠꓴ ꓡꓰ ꓢꓴ ꓔꓯ ꓖꓽ ꓖꓶˍ ꓠꓬ ꓪꓴ-ꓢ ꓖꓶ ꓠꓴ ꓔꓯ ꓖꓽ ꓖꓶ ꓡ ꓥꓳ ꓐꓯ ꓫꓵ꓿ ꓕꓱ ꓟ ꓚꓲ ꓐꓲ ꓓꓵꓽ ꓙ ꓠꓬꓲ ꓓꓵꓽ ꓙ ꓠꓬꓲ ꓥꓳ ꓐꓯ ꓠꓽ ꓠꓲ ꓣꓳ ꓡꓰ ꓢꓴ ꓔꓯ ꓟꓽ ꓖꓽ ꓖꓶ ꓕꓽ ꓣꓳ ꓝꓴꓲ ꓟ ꓡꓯꓸ ꓡꓰ ꓗꓪ ꓖꓬ ꓠꓴ ꓓꓻ ꓢꓶꓽ ꓥ꓿ ꓫꓵꓻ ꓘꓶꓽ ꓗꓪ ꓛꓲ ꓥ ꓟꓲ ꓫꓵꓻ ꓟꓽ ꓓ꓿ ꓮꓸ ꓫꓵ ꓑꓶꓸ ꓓꓴ ꓠꓴ ꓢꓴ ꓔꓯ ꓟꓽ ꓖꓽ ꓖꓶ ꓟ ꓝꓴꓲ ꓟ ꓠꓲ ꓠꓴ ꓓꓻ ꓥ ꓕꓱ ꓗꓪ ꓠꓴ ꓕꓽ ꓫꓵꓻ ꓢꓲ ꓖꓳ ꓡꓱ ꓔꓲ ꓖꓳ ꓡꓱ ꓠꓲꓹ ꓞ ꓫꓵꓻ ꓟꓽ ꓓ ꓫꓵꓻ ꓞꓲ ꓛꓳ ꓐꓯ ꓖꓶ ꓟꓽ ꓫꓵꓻ ꓡ ꓟ ꓞꓳ ꓤ ꓖꓶ ꓕꓲ ꓐꓱ ꓙꓳˍ ꓟ ꓣꓳ ꓢꓴ ꓔꓯ ꓫꓵꓻ ꓞꓲ ꓠꓲꓹ ꓫꓵ ꓠꓲ ꓐꓱ ꓫꓬ ꓟꓽ ꓥ ꓠꓯ꓿ ꓳ ꓡꓱ ꓥ ꓟꓲ ꓪꓴ-ꓢ ꓠꓲ ꓧꓳꓽ ꓔꓯꓹ ꓬꓲ ꓠꓹ ꓟ ꓬꓲ ꓙꓵꓻ ꓠꓽ ꓛꓳ ꓪꓴ-ꓢ ꓖꓽ ꓙꓬ ꓗꓪ ꓖꓶ ꓮ ꓐꓶ ꓕꓲ ꓪꓽ ꓠꓽ ꓬꓲ ꓡ ꓞꓲ ꓛꓳ ꓫꓵꓽ ꓖꓯ ꓬꓲ ꓔꓯ ꓠꓴ ꓓꓻ ꓟ ꓕꓲ ꓟ ꓙꓳ ꓙꓵꓻ ꓠꓲꓹ ꓟꓽ ꓙꓳ ꓟꓽ ꓥ꓿ ꓪꓴ-ꓢ ꓣꓱꓽ ꓛꓰ ꓟꓽ ꓘꓳ ꓣꓴ ꓟꓽ ꓥ꓿ ꓬꓲ ꓐꓱ ꓟ ꓠꓽ ꓘꓳ ꓣꓴ ꓦ ꓐꓽ ꓢꓯ꓿ ꓢꓴ ꓔꓯ ꓣꓱꓽ ꓛꓰ ꓟꓳꓸ ꓖꓶ ꓠ ꓔ ꓓꓴ ꓟ ꓖꓼ ꓖꓶ ꓠ ꓔ ꓓꓴ ꓟ ꓬꓲ ꓟꓽ ꓬꓰ ꓢꓲ ꓐꓷ꓿ ꓕꓱ ꓟ ꓠꓴ ꓥꓪ ꓐꓱ ꓙꓽ ꓫꓸ ꓓꓴ ꓙꓳ꓿ ꓣꓳ ꓠꓬꓲ ꓟꓲ ꓪꓴꓸ ꓫꓵꓽ ꓙꓲ ꓗꓪ ꓕꓽ ꓫꓱꓽ ꓪꓴꓸ ꓫꓵꓽ ꓠꓲꓹ ꓟ ꓕꓽ ꓗꓷ ꓔ꓾ ꓟꓽ ꓖꓽ ꓖꓶ ꓟ ꓡꓰ ꓠꓴ ꓔꓯ ꓞꓳꓹ ꓔ ꓟ ꓕꓽ ꓗꓷ ꓡꓰ ꓝꓲ ꓐꓰ ꓢꓯꓼ ꓖꓶ ꓠꓲꓹ ꓫꓵˍ ꓥ꓿ ꓠꓬꓲ ꓟꓲ ꓠꓴ ꓮ ꓡꓲ ꓟ ꓟꓽ ꓖꓽ ꓖꓶ ꓟ ꓔꓯ ꓥ ꓢꓷꓸ ꓢꓲ ꓐꓱ ꓫꓵꓽ ꓟꓽ ꓥ꓿ ꓟꓲ ꓠꓯ ꓗꓪ ꓮ ꓟꓶ ꓕꓲ ꓟꓵꓽ ꓕꓲ ꓟꓵꓽ ꓔꓳꓹ ꓡꓯꓽ ꓘꓳ ꓢꓰꓼ ꓡꓯꓽ ꓘꓳ ꓕꓱ ꓡꓰ ꓪꓽ ꓛꓴꓽ ꓝꓱꓹ ꓡꓯꓽ ꓘꓳ ꓠꓲꓹ ꓬꓰ ꓓꓴ ꓟ ꓠꓽ ꓖꓽ ꓖꓶ ꓙꓲꓽ ꓙꓳˍ ꓟ ꓗꓪ ꓖꓶ ꓟꓽ ꓖꓽ ꓖꓶ ꓪ ꓟ ꓑꓶꓸ ꓓꓴ꓾ ꓗꓴꓷꓼ ꓗꓴ ꓪꓴꓸ ꓗꓪ ꓥ ꓟꓲ꓾ ꓡꓳ ꓒꓱ ꓪꓴꓸ ꓗꓪ ꓥ ꓟꓲ꓾ ꓢꓲꓽ ꓒ ꓟ ꓤ ꓗꓪ ꓚꓳꓸ ꓥ ꓟꓲ꓾ ꓕꓲ ꓣꓳ ꓕꓲ ꓣꓳ ꓟꓲ ꓔꓯ ꓟꓲ ꓟꓲ ꓙꓳ ꓟꓲ ꓗꓪ ꓬꓲ ꓬꓲꓼ ꓬꓲ ꓠꓬꓲ ꓤ ꓥ ꓟꓲ ꓫꓸ ꓪ ꓡꓰ ꓟꓽ ꓕꓱ ꓧꓳꓹ ꓫꓵꓽ꓿ ꓧꓶꓸ ꓕꓯ ꓕꓯ ꓫꓸ ꓪ ꓕꓱ ꓥꓳꓽ ꓣꓳ ꓫꓵꓽ꓾ ꓕꓱ ꓡꓯꓼ ꓟꓽ ꓑꓲꓺ ꓣꓳ ꓫꓵꓽ꓾ ꓟꓳꓻ ꓟꓽ ꓟꓵ ꓘꓶꓽ ꓕꓱ ꓗꓷ ꓣꓳ ꓫꓵꓽ ꓟ ꓔꓯ ꓮ ꓥ ꓠꓬꓲ ꓤ ꓥ ꓕꓱ ꓡꓰ ꓛꓬ ꓣꓳ꓾ ꓮ ꓮꓽ ꓬꓲ ꓥ ꓠꓴ ꓕꓱ ꓡꓰ ꓛꓬ ꓣꓳ ꓐꓯ ꓐꓯ ꓟꓽ ꓪ ꓟ ꓑꓶꓸ ꓓꓴ ꓗꓸ ꓠꓯꓸ ꓠꓽ ꓥ ꓕꓱ ꓛꓬ ꓬꓲ ꓟ ꓑꓶꓸ ꓓꓴ ꓫꓸ ꓪ ꓖꓶ ꓮꓽ ꓘꓶꓸ ꓙ ꓧꓳꓽ ꓗꓸ ꓟꓽ ꓘꓳꓼ ꓐꓯ ꓓꓴ ꓟ ꓢꓷꓸ ꓖꓶ ꓢꓷꓸ ꓖꓶ ꓬꓲꓼ ꓟꓽ ꓫꓳ꓿ ꓙ ꓣꓳ ꓠꓲꓹ ꓜꓱꓽ ꓟꓽ ꓫꓳ꓿ ꓕꓲ ꓡꓰ ꓕꓲ ꓡꓰ ꓠꓴ ꓓꓳꓽ꓿ ꓖꓳ ꓣꓳ ꓟ ꓠꓯꓸ ꓢ ꓞꓲꓼ ꓡꓰ ꓣꓳ ꓔꓯ ꓖꓽ ꓖꓶ ꓦ ꓐꓯ ꓠꓯꓸ ꓬꓲ ꓐꓱ ꓠꓽ ꓑ ꓠꓽ ꓦ ꓟꓽ ꓙꓳ ꓫꓵꓽ꓿ ꓑꓬ ꓔ ꓠꓹ ꓟꓽ ꓙꓳ ꓬꓲ ꓠꓽ ꓠꓴ ꓠꓲꓹ ꓢꓴ ꓔꓯ ꓖꓽ ꓖꓶ ꓗꓷ ꓓꓴ ꓟ ꓠꓽ ꓠꓴ ꓐꓱ ꓠꓽ ꓟꓽ ꓖꓽ ꓖꓶ ꓟ ꓝꓴꓲ ꓟꓽ ꓙꓳ꓿ ꓬꓲ ꓠꓲ ꓠꓴ ꓔꓯ ꓬꓲ ꓛ ꓡꓰ ꓓꓴ ꓟ ꓠꓽ ꓠꓲ ꓖꓶ ꓬꓲꓼ ꓠꓴ ꓔꓳꓸ ꓫꓵꓽ ꓕꓲ ꓩꓴꓸ ꓙꓳ ꓟꓽ ꓖꓶ ꓬꓲꓼ ꓡ꓿ ꓮ ꓕꓽ ꓣꓳ ꓕꓲ ꓪꓺꓼ ꓡꓰ ꓙꓽ ꓟꓶ ꓬꓰ ꓟ ꓟꓽ ꓖꓶ ꓬꓲꓼ ꓡꓳ ꓫꓵꓽ ꓠꓲ ꓥ ꓖꓶ ꓟꓽ ꓖꓽ ꓖꓶ ꓢꓲ꓿ ꓠꓴ ꓔꓯ ꓖꓽ ꓖꓶ ꓗꓷ ꓪ ꓐꓯ ꓕꓽ ꓖꓽ ꓖꓶ ꓠꓹ ꓟ ꓙꓲꓽ ꓙ ꓖꓶ ꓦ ꓖꓴ ꓕꓲ ꓡꓳꓸ ꓕꓲ ꓗꓪ ꓪꓴꓸ ꓡꓰ ꓖꓶ ꓟꓽ ꓖꓽ ꓖꓶ ꓢꓲꓽ ꓮꓸ ꓫꓵ ꓑꓶꓸ ꓓꓴ ꓬꓲ ꓟꓽ ꓖꓶ ꓬꓲꓼ ꓡ ꓥ ꓐꓯ ꓢꓯꓸ ꓕꓯ ꓬꓲ ꓔꓯ ꓢꓲ ꓩꓴ ꓠꓬꓲ ꓠꓬꓲ ꓪꓴꓽ ꓫꓵ ꓕꓽ ꓩꓴ ꓠꓬꓲ ꓠꓴ ꓔꓯ ꓟ ꓠꓴ ꓬꓰ ꓠꓲꓹ ꓟ ꓕꓽ ꓗꓷ ꓐꓯˍ ꓟ ꓟꓬꓸ ꓖ ꓙꓳˍ꓿ ꓠꓬꓲ ꓟꓲ ꓠꓲꓹ ꓟ ꓕꓽ ꓗꓷ ꓐꓯ ꓓꓴ ꓟ ꓔꓯ ꓥꓪ ꓟꓽ ꓓ ꓟꓽ ꓢ꓿ ꓪꓴꓸ ꓕꓲ ꓡ ꓠꓬꓲ ꓟ ꓗꓪ ꓚꓳ ꓣꓴ ꓖꓪ ꓟ ꓥꓪ ꓟꓽ ꓬꓰ ꓢꓶꓽ ꓥ꓿ ꓣꓳ ꓢꓴ ꓔꓯ ꓖꓽ ꓖꓶ ꓠꓹ ꓟ ꓪꓴꓸ ꓕꓲ ꓚꓱꓹ ꓟ ꓔꓯ ꓟꓳꓸ ꓟ ꓢꓴ ꓠꓲ ꓬꓰ ꓛ ꓡ ꓟ ꓔꓯ ꓮꓽ ꓔꓲꓸ ꓟꓲ ꓠꓲ ꓫꓵˍ ꓥ꓿ 15 ꓝꓲꓸ ꓗꓪ ꓕꓱ ꓡꓱ ꓐꓯˍ꓾ ꓢꓴ ꓡꓰ ꓛ ꓡ ꓟ ꓠꓴ ꓪꓽ ꓟꓽ ꓖꓽ ꓖꓶ ꓠꓬ ꓢꓴ ꓡꓰ ꓥꓪ ꓔꓯ ꓛ ꓡ ꓟ ꓥꓪ ꓟꓽ ꓖꓽ ꓖꓶ ꓠꓬ ꓟꓴꓽ ꓗꓪ ꓗꓪ ꓟ ꓠꓴ ꓪꓽ ꓐꓹ ꓐ ꓟꓲ ꓠꓴ ꓪꓽ ꓛꓬꓹ ꓗꓷ ꓟ ꓟꓽ ꓖꓽ ꓖꓶ ꓡ꓿ ꓕꓱ ꓟ ꓠꓬ ꓟꓽ ꓦ ꓡꓱ ꓢꓴ ꓔꓯ ꓐꓯ ꓠꓬꓲ ꓣꓳ ꓫꓵꓽ ꓟꓽ ꓥ ꓥ꓿ ꓬꓲ ꓛꓳꓽ ꓒꓯꓹ ꓐꓴ ꓬꓰ-ꓢꓴ ꓗꓸ ꓠꓯꓸ ꓛꓳ ꓢꓴ ꓕꓲ ꓜꓴꓻ ꓟ ꓖꓽ ꓖꓶ ꓟꓸ ꓟꓲ ꓢꓷꓸ ꓗꓷ ꓢꓷꓸ ꓥꓳ ꓕꓱ ꓢꓷꓸ ꓗꓷ ꓢꓷꓸ ꓔ ꓥꓳ꓿ ꓗꓴ ꓢ ꓒꓲ-ꓕꓱ ꓠꓲꓹ ꓕꓲ ꓧꓪꓹ ꓠ ꓠꓬꓲ ꓟ ꓠꓬ ꓟ-ꓘꓳ ꓕꓳ ꓗꓪ ꓖꓶ ꓙꓳ꓾ ꓟ-ꓕꓲ ꓕꓳ 18 ꓕꓱ ꓟ ꓗꓪ ꓖꓶ ꓙꓳ ꓕꓱ ꓡꓰ ꓐꓯˍ꓿ ꓢꓲ ꓒꓽ ꓪꓴꓸ ꓡꓰ ꓐꓯ ꓥꓪ ꓠꓴꓽ ꓔꓯ ꓛ ꓡ ꓢꓴ ꓔꓯ ꓮ ꓡꓲ ꓖꓽ ꓖꓶ ꓠꓯꓹ ꓡ꓿ ꓟ-ꓕꓲ ꓕꓳ 18 ꓕꓱ ꓗꓪ ꓔꓱꓹ ꓠꓬꓲ ꓥ꓿ 18 ꓕꓱ ꓗꓪ 22 ꓝꓲꓸ ꓗꓪ ꓕꓱ ꓡꓰ ꓠ ꓠꓬꓲ ꓡ ꓟ ꓔꓯ ꓬꓰ-ꓢꓴ ꓠꓯ ꓕꓱ ꓡꓰ ꓒꓳꓹ ꓖꓶˍ꓿ ꓮ ꓟꓲ ꓧꓪꓸ ꓛꓲ ꓖꓽ ꓖꓶ ꓠꓯꓹ ꓡ꓾ ꓫꓵꓽ ꓧꓪꓸ ꓛꓲ ꓥ ꓬꓲ ꓠ ꓠꓬꓲ ꓕꓯ ꓬꓰ-ꓢꓴ ꓡꓰ ꓬꓲ ꓔꓯ ꓟ-ꓕꓲ 18 ꓕꓱ 22 ꓝꓲꓸ ꓗꓪ ꓐꓰ ꓙꓳ ꓑꓳꓸ ꓔꓲ ꓣꓱꓽ ꓠꓲ ꓥ꓿ 21 22 ꓝꓲꓸ ꓗꓪ ꓛꓲ ꓠꓴ ꓕꓲ ꓚꓳ ꓑꓳꓸ ꓔꓷꓹ ꓬꓰ ꓠꓲ ꓬꓰ-ꓢꓴ ꓡꓰ ꓬꓲ ꓔꓯ ꓠꓴ ꓔꓯ ꓥꓪ ꓫꓵꓽ ꓧꓪꓸ ꓡꓰ ꓟꓽ ꓐꓯ꓾ ꓫꓵꓽ ꓧꓪꓹ ꓟ 70 ꓧꓪꓸ ꓟꓲ ꓖꓽ ꓖꓶ ꓡꓳ ꓫꓵ꓿ ꓮ ꓡꓲ ꓐꓯ ꓠꓬ ꓪꓴ-ꓢ ꓗꓴꓷꓼ ꓠꓽ ꓪ ꓔꓲ ꓕꓲ ꓣꓳ ꓬꓲ ꓚꓳ ꓑꓸ ꓐꓴ ꓡꓰ ꓐꓰ ꓶꓻ ꓡꓯꓼ ꓢꓪꓸ ꓠꓲꓹ ꓫꓵˍ ꓟ ꓡꓰ ꓐꓰ ꓗꓹ ꓡꓳ꓿ ꓪ ꓔꓲ ꓕꓲ ꓣꓳ ꓶꓻ ꓡꓯꓼ ꓢꓪꓸ ꓟ ꓡꓰ ꓐꓰ ꓗꓹ ꓐꓯꓳ ꓫꓵ꓿ ꓮ ꓕꓯ ꓚꓳ ꓑꓸ ꓕꓲ ꓣꓳ ꓟ ꓠꓬ ꓒꓴ ꓕꓲ ꓟꓶꓽ ꓕꓽ ꓡꓰ ꓔꓷꓹ ꓙꓰˍ ꓐꓷ꓿ ꓬꓲ ꓔꓯ ꓒꓴ ꓕꓲ ꓟꓶꓽ ꓕꓽ ꓡꓰ ꓔꓷꓹ ꓐꓱˍ ꓟ ꓕꓲ ꓣꓳ ꓧꓪ ꓔꓯꓹ ꓡ ꓡꓳ꓿ ꓬꓲ ꓠꓽ ꓮꓸ ꓫꓵ ꓐꓶ ꓓꓴ ꓟꓽ ꓙꓳ ꓠꓬꓲ ꓪ ꓔꓲ ꓡꓰ ꓬꓲˍ ꓐꓰ ꓬꓲ ꓤ ꓟꓶ ꓤ ꓠꓱˍ ꓐꓰ ꓬꓲ ꓙꓳˍ ꓟ ꓮꓽ ꓙꓵ ꓪꓴꓽ ꓗꓷ ꓢꓲ ꓐꓶ ꓖꓴ ꓡꓰ ꓝꓲ ꓐꓰ ꓕꓵꓼ ꓪ ꓖꓶˍ ꓡꓳ꓿ ꓕꓱ ꓶꓻ ꓡꓯꓼ ꓙꓶ ꓐꓯ ꓕꓽ ꓗꓷ ꓠꓴ ꓔꓯ ꓟꓽ ꓫꓱꓹ ꓤ ꓡ ꓙꓶ ꓕꓽ ꓙꓶ ꓪ ꓡꓰ ꓬꓰ ꓡꓳ ꓫꓵ꓿ ꓝꓴꓲ ꓥ ꓟꓲ ꓝꓴꓲ ꓪꓽ ꓒꓵꓽ ꓟꓶ ꓝꓲ ꓛꓲ ꓕꓽ ꓡꓱꓸ ꓗꓷ ꓟꓽ ꓠꓽ ꓫꓵ ꓖꓽ ꓖꓶˍ ꓟ ꓟꓽ ꓙꓳ ꓐꓯ ꓠꓯ ꓠꓲ꓿ ꓪꓴꓸ ꓡꓰ ꓖꓶ ꓪ ꓔꓲ ꓟ ꓠꓲ ꓫꓱꓸ ꓤ ꓬꓲ ꓮꓽ ꓘꓶꓸ ꓓꓰꓽˍ ꓟ ꓑꓶꓸ ꓓꓴ ꓠꓲ ꓖꓳ ꓕꓯ ꓬꓲ ꓓꓰꓽˍ ꓐꓯ ꓫꓵ꓿ ꓟꓳꓼ ꓔ ꓢꓲ ꓬꓲ ꓔꓯ ꓪꓴꓸ ꓓꓵ ꓕꓱꓼ ꓢꓲ ꓠꓬꓲ ꓢꓲ ꓒꓽꓳ ꓥꓪ ꓔꓯ ꓠꓲꓹ ꓟ ꓫꓵꓽ ꓖꓶ ꓡꓯ꓾ ꓥꓪ ꓠꓬ ꓮꓽ ꓙꓵ ꓡꓱꓸꓼ ꓝꓱꓹ ꓖꓶˍ ꓥꓳ꓿ ꓟꓽ ꓝꓱꓹ ꓠꓬꓲ ꓟꓽ ꓐꓯ ꓐꓱ ꓫꓵꓽ꓾ ꓥꓪ ꓥꓳꓽ ꓡꓰ ꓟ ꓠꓬ ꓥꓪ ꓐꓱˍ ꓟ ꓠꓬ ꓥꓪ ꓐꓷˍ ꓠꓲ ꓪꓴꓸ ꓡꓰ ꓖꓶ ꓕꓲ ꓟꓶꓽ ꓕꓽ ꓡꓰ ꓔꓶꓸ ꓠꓽ ꓮ ꓠꓬ ꓜꓶꓻ ꓮ ꓠꓬ ꓦ ꓘꓳꓼ ꓕꓽ ꓢꓲ ꓥ ꓫꓵꓻ ꓦꓯꓼ ꓟꓽ ꓙꓳ ꓕꓽ ꓡꓰ ꓐꓶ ꓖꓴ ꓟꓽ ꓓ ꓗꓴꓸ ꓠꓯ ꓐꓯˍ ꓟ ꓬꓲ ꓟꓸ ꓟꓲ ꓕꓲ ꓗꓪ ꓙꓳ ꓫꓵꓽ ꓕꓲ ꓟꓶꓽ ꓕꓽ ꓡꓰ ꓔꓶꓸ ꓠꓴ ꓡꓰ ꓢꓲ ꓮ ꓡꓲ ꓝꓱꓼ ꓐꓯˍ ꓟꓶ ꓢ ꓢꓪꓸ ꓐꓯˍ ꓒꓴ ꓖꓳ ꓟꓬ ꓕꓲ ꓟꓶꓽ ꓕꓽ ꓡꓰ ꓔꓶꓸ ꓠꓽ ꓕꓯ ꓒꓴ ꓢꓪꓽ ꓐꓯ ꓡꓰ ꓠꓲ ꓕꓲ ꓦ ꓪꓽ ꓕꓲ ꓔꓴ ꓢꓯꓹ ꓠꓬꓲꓽ ꓔꓴ ꓢꓯꓹ ꓟꓽ ꓞꓲ ꓗ ꓬꓰ꓿ ꓮ ꓡꓲ ꓟꓲ ꓬꓲ ꓠꓬꓲ ꓪꓽ ꓒꓵꓽ ꓟꓲꓽ ꓬꓰ ꓢꓴ ꓠꓲ ꓠꓽ ꓬꓰ ꓪ ꓟꓽ ꓓ꓿ ꓖꓳ ꓕꓯ ꓪ ꓔꓲ ꓠꓬ ꓬꓲ ꓚꓳ ꓑꓸ ꓔꓯ ꓫꓱꓸ ꓤ ꓠꓬꓲ ꓫꓱꓸ ꓤ ꓠꓬꓲ ꓮ ꓡꓲ ꓐꓯ ꓬꓲ ꓓꓰꓽ ꓟ ꓑꓶꓸ ꓓꓴ ꓫꓱꓸ ꓤ ꓢꓲ ꓬꓲ ꓔꓯ ꓩꓴ ꓗꓷ ꓢꓲ ꓬꓲ ꓐꓱˍ ꓟ ꓒꓴ ꓮꓽ ꓙꓵ ꓖꓽ ꓖꓶˍ ꓡꓳ꓿ ꓪꓴꓸ ꓐꓯ ꓠꓴ ꓔꓯ ꓶꓻ ꓡꓯꓼ ꓟꓽ ꓝꓱꓹ ꓝꓲ ꓪ꓿ ꓕꓲ ꓗꓪ ꓘꓶꓸ ꓟꓬ ꓑꓱꓸ ꓫꓵꓽ ꓕꓲ ꓘꓶꓽ ꓙꓳˍ ꓥ꓿ ꓕꓲ ꓣꓳ ꓟ ꓝꓴꓲ ꓟ ꓫꓬꓼ ꓡꓰꓳ ꓟꓽ ꓥ꓿ ꓪꓴꓸ ꓡꓰ ꓠꓲ ꓣꓳ ꓕꓲ ꓗꓪ ꓘꓶꓸ ꓓꓵ ꓙꓽ ꓪꓴꓽ ꓘꓶꓸ ꓓꓵ ꓙꓳˍ ꓓꓴ ꓟ ꓠꓽ ꓠꓲ ꓣꓳ ꓠꓲꓹ ꓢꓴ ꓔꓯ ꓙꓵꓻˍ ꓟ ꓬꓰ ꓖꓶ ꓠꓹ ꓟ ꓕꓲ ꓔꓱꓹ ꓙꓳˍ ꓢꓲꓽ ꓥ꓿ ꓚꓳ ꓑꓸ ꓕꓱ ꓟ ꓓꓳ ꓬꓲ ꓢꓲ ꓠꓲ ꓒꓴ ꓕꓲ ꓦ ꓒꓯꓼ ꓙꓲ ꓣꓳ ꓢꓲ ꓕꓲ ꓣꓳ ꓔꓯ ꓔꓳꓹ ꓜꓳꓽ ꓡꓰ ꓪ꓿ ꓳ ꓟ ꓔꓯ ꓠꓲꓹ ꓞ ꓝꓱꓹ ꓡꓯ ꓐꓯ ꓕꓽ ꓠꓲ ꓥ ꓒꓴ ꓝꓱꓹ ꓓꓴ ꓟ ꓙꓳˍ ꓢꓲ ꓕꓽ ꓡꓱꓹ ꓢꓲ ꓫꓬꓹ ꓠꓯ ꓪ ꓠꓬꓲ ꓝꓱꓹ ꓠꓲ ꓮꓽ ꓢꓳ ꓬꓲ ꓠꓲ ꓒꓴ ꓬꓲ ꓘꓴ ꓓꓽ ꓟ ꓟ ꓪ ꓔꓲ ꓒ ꓔꓯ ꓝꓱꓹ ꓠꓲ ꓐꓯ ꓪ ꓡꓰ ꓖꓳ ꓟ ꓠꓯ ꓬꓲ ꓧꓶꓸ ꓤ ꓟ ꓬꓲ ꓔꓯ ꓖꓶ ꓬꓲ ꓙꓵꓹ ꓓꓰꓽ ꓣꓳ ꓫꓵꓽ ꓮ ꓕꓲ ꓫꓵꓽ ꓡꓯ꓿ ꓥꓪ ꓕꓽ ꓬꓲ ꓠꓲ ꓠꓽ ꓠꓲ ꓟꓽ ꓫꓵ ꓖꓳ ꓗ ꓑ ꓚꓵꓹ ꓠꓲ ꓕꓲ ꓙꓳ ꓧꓳ ꓐꓱ ꓗꓪ ꓧꓳꓽ ꓬꓲ ꓢꓲ ꓠꓲ ꓶꓻ ꓡꓯꓼ ꓙꓱ ꓢꓴ ꓔꓯ ꓫꓸ ꓟꓳ ꓫꓸ ꓚꓬ ꓬꓰ ꓟ ꓗꓪ ꓓꓶꓽ ꓠꓲꓹ ꓔꓲ ꓠꓲ ꓮ ꓡꓲ ꓬꓰ ꓟꓽ ꓢꓷꓸ ꓗꓪ ꓬꓲ ꓪꓽ ꓧꓳ ꓐꓱ ꓗꓪ ꓪꓴꓸ ꓗꓪ ꓡꓯꓼ ꓙꓱ ꓗꓷ ꓐꓷ꓿ ꓬꓲ ꓛꓳꓽ ꓒꓯꓹ ꓟ ꓠꓲ ꓠꓲꓹ ꓟ ꓫꓵ ꓖꓶ ꓡꓯ ꓥꓪ ꓝꓱꓹ ꓓꓴ ꓥꓳ ꓐꓰ ꓓꓰꓽˍ ꓟꓲ ꓬꓲ ꓔꓯ ꓠꓲꓹ ꓟ ꓟ ꓟꓽ ꓫꓵ ꓖꓶ ꓟꓽ ꓓ꓿ ꓟꓽ ꓓ ꓟꓽ ꓢ ꓟꓽ ꓝꓱꓹ ꓔ ꓑꓳꓸ ꓠꓴ ꓔꓯ ꓕꓳ ꓦꓬꓼ ꓡꓳꓽ ꓓꓴ ꓥ ꓧꓳ ꓐꓱ ꓐꓱ ꓓꓴ ꓥ꓿ ꓖꓳ ꓡꓱ ꓐꓯ ꓕꓯ ꓚꓳ ꓡꓳ ꓡꓳ ꓪ ꓔꓲ ꓚꓳ ꓑꓸ ꓐꓴ ꓠꓲ ꓟꓳꓻ ꓬꓲ ꓐꓷ ꓬꓲ ꓪꓴꓸ ꓡꓰ ꓬꓰ ꓓꓴ ꓟ ꓔꓯ ꓫꓱꓸ ꓤ ꓠꓲꓹ ꓘꓳ ꓣꓴ ꓟꓶ ꓢꓴ ꓕꓲ ꓕꓲ ꓣꓳ ꓟ ꓠꓬ ꓢꓴ ꓔꓯ ꓫꓱꓸ ꓤ ꓠꓲꓹ ꓟꓽ ꓟꓳꓸ ꓖꓶ ꓐꓯ ꓫꓵ ꓥ꓿ ꓫꓱꓸ ꓤ ꓠꓲꓹ ꓣꓱꓽ ꓛꓰ ꓟꓶ ꓢꓴ ꓕꓲ ꓣꓳ ꓥ ꓕꓲ ꓟꓶ ꓔ ꓡꓰ ꓕꓷ ꓒꓵꓽ ꓣꓱꓽ ꓛꓰ ꓟꓶ ꓗꓷ ꓫꓵ꓿ ꓢꓴ ꓕꓲ ꓧꓶꓸ ꓤ ꓟ ꓬꓲ ꓔꓯ ꓶꓻ ꓡꓯꓼ ꓐꓱ ꓓꓴ ꓟ ꓮ ꓔꓲꓸ ꓤ ꓛ ꓡ ꓟ ꓔꓯ ꓠꓽ ꓠꓲ ꓖꓽ ꓖꓶ ꓟꓽ ꓓ꓿ ꓡꓯꓼ ꓡꓰ ꓬꓲ ꓝꓲ ꓟꓽ ꓓ꓿ ꓖꓳ ꓕꓯ ꓪ ꓔꓲ ꓡꓰ ꓬꓲ ꓔꓯ ꓘꓴ ꓔꓯ ꓡ ꓢꓲ ꓢ ꓞꓲ ꓠꓬꓲꓽ ꓞꓲ ꓗꓪ ꓥꓶˍ ꓟ ꓚꓳ ꓑꓳꓸ ꓐꓯ꓿ ꓮꓽ ꓢꓳꓹ ꓓꓽ ꓥꓶˍ ꓟ ꓟꓽ ꓐꓯˍ꓿ ꓠꓴ ꓥꓪ ꓔꓯ ꓓꓰꓽˍ ꓠꓬꓲ ꓠꓴ ꓐꓱˍ ꓟ ꓮꓽ ꓙꓵ ꓖꓽ ꓖꓶ ꓗꓷꓳ꓿ ꓠꓴ ꓔꓯ ꓥꓪ ꓫꓱꓹ ꓤ ꓗꓷˍ ꓟ ꓡꓰ ꓐꓰ ꓥ ꓡꓰ ꓠꓴ ꓔꓯ ꓕꓱ ꓡꓱ ꓙꓵꓻˍ ꓟ ꓬꓰ ꓖꓶˍ ꓟ ꓡꓰ ꓐꓰ ꓳ ꓟ ꓕꓲ ꓡꓰ ꓠꓴ ꓟꓲ ꓚꓳ ꓑꓸ ꓛꓳꓽ ꓒꓯꓹ ꓔꓯ ꓫꓱꓹ ꓤ ꓠꓯꓹ ꓡꓳ ꓟꓽ ꓥ ꓡ ꓐꓱ ꓫꓵ꓿ ꓪꓴ-ꓢ ꓠꓲ ꓧꓪꓸ ꓓꓴ ꓟ ꓠꓽ ꓠꓲ ꓫꓱꓹ ꓤ ꓠꓲꓹ ꓟꓶ ꓢꓴ ꓣꓱꓽ ꓛꓰ ꓟꓶ ꓢꓴ ꓠꓬ ꓢꓴ ꓔꓯ ꓟꓲ ꓣꓱꓽ ꓛꓰ ꓟꓳꓸ ꓖꓶ ꓠ ꓗꓹ ꓐꓯ ꓫꓵ꓿ ꓕꓱ ꓟ ꓪꓴ-ꓢ ꓙꓵꓽ ꓗ ꓮꓽ ꓘꓶꓸ ꓪꓴꓽ ꓫꓵ ꓕꓲ ꓟ ꓥ ꓐꓷ꓿ ꓣꓱꓽ ꓛꓰ ꓘꓳ ꓣꓴ ꓗꓴꓸ ꓢꓴ ꓔꓯ ꓟꓳꓸ ꓖꓶ ꓟꓽ ꓗꓴꓸ ꓔꓯ ꓣꓱꓽ ꓛꓰ ꓟ ꓖꓶ ꓣꓴ ꓡꓲ ꓔꓯꓹ ꓬꓰ ꓟ ꓡꓰ ꓐꓰ ꓥ꓿ ꓕꓱ ꓟ ꓟꓬ ꓑꓬ ꓓꓴ ꓕꓲ ꓟ ꓙꓳ꓿ ꓪ ꓔꓲ ꓠꓬ ꓠꓲꓹ ꓟ ꓦꓶ ꓮꓽ ꓘꓶꓸ ꓦꓶ ꓢꓲ ꓠꓲ ꓮꓽ ꓘꓶꓸ ꓦꓶ ꓐꓯˍ ꓟ ꓪ ꓔꓲ ꓒ ꓔꓯ ꓫꓵꓽ ꓟꓽ ꓛ ꓬꓰ꓿ ꓪ ꓔꓲ ꓒ ꓦꓶ ꓓꓴ ꓟ ꓠꓽ ꓠꓲ ꓬꓲ ꓠꓲ ꓕꓲ ꓠꓬ ꓛꓲ ꓪꓴꓽ ꓠ ꓝꓴꓲ ꓖꓽ ꓖꓶ ꓗꓷ ꓪꓴꓸ ꓣꓳ ꓟ ꓖꓪ ꓬꓲ ꓐ ꓓꓳ ꓕꓯ ꓢꓴ ꓔꓯ ꓫꓱꓸ ꓤ ꓟꓽ ꓗꓴꓸ ꓓꓴ ꓟ ꓔꓯ ꓦꓶꓻ ꓫꓵ꓿ ꓬꓲ ꓬꓰ ꓟꓽ ꓗꓴꓸ ꓓꓴ ꓟ ꓔꓯ ꓠꓲꓹ ꓘꓳ ꓟꓽ ꓫꓵ ꓫꓵ ꓪ ꓔꓲ ꓒ ꓕꓱ ꓟ ꓠꓲꓹ ꓟꓽ ꓘꓶꓸ ꓦꓶ ꓢꓲ ꓠꓲ ꓮ ꓡꓲ ꓐꓯ ꓬꓲ ꓐꓵ ꓞꓹ ꓟ ꓟꓽ ꓐꓶ ꓖꓴ ꓡꓰ ꓕ ꓑꓳꓸ ꓮꓽ ꓢꓳꓹ ꓖꓽ ꓖꓶ ꓗꓷ ꓓꓴ ꓟ ꓕꓲ ꓪꓺꓼ ꓣꓳ ꓡ ꓩ ꓐꓯ ꓪ ꓡꓰ ꓔ ꓟ ꓕꓲ ꓗꓪ ꓣꓳ ꓡ ꓪ ꓡꓰ ꓔ ꓟ ꓟꓽ ꓐꓶ ꓖꓴ ꓡꓰ ꓕ ꓑꓳꓸ ꓟꓸ ꓙꓽ ꓢꓴ ꓔꓯ ꓡꓯꓼ ꓙꓱ ꓖꓶˍ ꓡꓳ꓿ ꓠꓴ ꓪꓽ ꓮꓽ ꓟ ꓥ ꓟꓲ ꓠꓲꓹ ꓟ ꓠꓯꓸꓼ ꓗꓪ ꓐꓰ ꓠꓴ ꓬꓲꓼ ꓠꓴ ꓠꓬꓲ ꓔꓯ ꓟꓽ ꓖꓽ ꓖꓶ ꓠꓬ ꓟꓴꓽ ꓗꓪ ꓗꓪ ꓔꓬ ꓟ ꓥꓪ ꓐꓹ ꓐ ꓟꓲ ꓖꓳ ꓟ ꓡꓰ ꓐꓰ ꓠꓴ ꓪꓽ ꓔꓯ ꓬꓰ ꓖꓶ ꓡ ꓥꓳ ꓐꓯˍ꓿ ꓖꓽ ꓖꓶ ꓟꓽ ꓠꓸ ꓐꓯꓳ ꓫꓵ꓿ ꓠꓴ ꓔꓯ ꓗꓹ ꓕꓴ ꓕꓲ ꓟ ꓣꓱꓽ ꓛꓰ ꓟ ꓔꓯ ꓓꓽ ꓕꓽ ꓗꓹ ꓕꓴ ꓟ ꓬꓲ ꓠꓬ ꓦꓵꓻ ꓔ ꓓꓴ ꓟ ꓗꓪ ꓪꓴ-ꓢ ꓣꓱꓽ ꓛꓰ ꓟ ꓠꓬ ꓗꓪ ꓙꓵꓻ ꓜꓲ ꓓꓳ ꓬꓰ ꓟ ꓡꓰ ꓐꓰ ꓠꓴ ꓐꓱ ꓟꓽ ꓙꓳ ꓦꓲ ꓡ꓿ ꓕꓱ ꓠꓬꓲ ꓛꓲ ꓟꓬ ꓑꓬꓱꓼ ꓫꓵꓽ ꓥ ꓐꓷ ꓛꓳ ꓒꓯꓹ ꓐꓴ ꓟꓽ ꓖꓽ ꓖꓶ ꓟ ꓢꓴ ꓔꓯ ꓟꓽ ꓖꓽ ꓖꓶ ꓠꓹ ꓟ ꓓꓵꓽ ꓙ ꓞꓷꓹ ꓔ ꓥ ꓐꓯ ꓠꓽ ꓠꓲ ꓥ ꓔꓯ ꓕꓱ ꓡꓱ ꓕꓱ ꓛ ꓡꓳ ꓫꓵꓽ ꓠꓲ ꓥ ꓟꓽ ꓖꓽ ꓖꓶ꓿ ꓮ ꓠꓬꓲ ꓧꓪꓹ ꓖꓶ ꓬꓲꓼ ꓡ ꓥ ꓟꓲ ꓮ ꓖ ꓔꓯ ꓠꓲ ꓫꓸ ꓩꓴ ꓡ ꓮ ꓪꓯꓼ ꓢꓰꓼ ꓠꓲ ꓣꓳ ꓔꓯ ꓫꓸ ꓩꓴ ꓡ ꓥ ꓟꓽ ꓖꓽ ꓖꓶ꓿ ꓥ ꓕꓲ ꓞꓲꓼ ꓠꓲꓹ ꓟ ꓗꓷ ꓥꓳ꓿ ꓣꓳ ꓕꓱ ꓡꓱ ꓫꓵꓽ ꓠꓲꓹ ꓟ ꓙꓳˍ ꓡ ꓐꓰ ꓠ ꓠꓬꓲ ꓠꓲ ꓫꓸ ꓟ ꓠꓬ ꓠꓲꓹ ꓟꓲ ꓕꓱ ꓗꓪ ꓠ ꓠꓹ ꓢꓴ ꓐꓴ ꓕꓲ ꓣꓳ ꓡꓰ ꓕꓱ ꓔꓯ ꓥꓪ ꓠ ꓠꓬꓲ ꓥꓳ꓿ ꓠꓴ ꓢꓴ ꓔꓯ ꓖꓽ ꓖꓶ ꓟꓽ ꓓ ꓧꓳꓹ ꓡꓯꓽ ꓘꓳ ꓟꓽ ꓓ ꓟ ꓮ ꓡꓲ ꓪꓴꓽ ꓫꓵꓽ ꓝꓴꓲ ꓕꓲ ꓟ ꓢꓴ ꓠꓴ ꓔꓯ ꓬꓰ ꓡ ꓪ꓿ ꓪꓴ-ꓢ ꓬꓲ ꓤ ꓔꓲ ꓠꓬ ꓠꓴ ꓝꓴꓲ ꓬꓰ ꓕꓲ ꓟꓶ ꓔ ꓡꓰ ꓔꓶˍ ꓟꓲ ꓖꓽ ꓖꓶ ꓗꓷ ꓠꓬ ꓠꓴ ꓢꓴ ꓔꓯ ꓖꓽ ꓖꓶ ꓟꓽ ꓓ꓿ ꓘꓴ ꓜꓲ ꓞꓳ ꓢꓴ ꓘꓴ ꓜꓲ ꓞꓳ ꓥ ꓟꓲ ꓠꓲꓹ ꓟ ꓗꓷ ꓡꓯꓽ ꓘꓳ ꓟ ꓙꓳ꓿ ꓞꓳ ꓫꓵꓽ ꓞꓳ ꓛꓳ ꓞꓳ ꓫꓵꓽ ꓥ ꓟꓲ ꓠꓲꓹ ꓟ ꓗꓷ ꓡꓯꓽ ꓘꓳ ꓟ ꓙꓳ ꓠꓹ꓿ ꓠꓴ ꓔꓯ ꓟꓽ ꓛ ꓡ ꓟ ꓮꓸ ꓫꓵ ꓑꓶꓸ ꓓꓴ ꓢꓴ ꓝꓴꓲ ꓟ ꓣꓳ ꓢꓲ ꓠꓴ ꓚꓲ ꓛꓬ ꓝꓴꓲ ꓥ ꓟ ꓡꓰ ꓐꓰ ꓢꓴ ꓔꓯ ꓖꓳ ꓪꓴꓻ ꓛꓲ ꓝꓴꓲ ꓓꓰ ꓗꓷ ꓥ꓿ ꓥ ꓟꓽ ꓖꓽ ꓖꓶ꓿ ꓥꓪ ꓠꓴ ꓡꓰ ꓢꓴ ꓫꓵꓽ ꓔꓯ ꓕꓱ ꓡꓰ ꓐꓯ ꓡ ꓥ꓾ ꓥ ꓟꓽ ꓖꓽ ꓖꓶ ꓐꓯ ꓐꓯ ꓠꓽ ꓐꓯ ꓠꓽ ꓔꓳ꓿ ꓪꓴꓸ ꓡꓰ ꓖꓶ ꓠꓴ ꓔꓯ ꓛ ꓡ ꓪꓯ꓿ ꓠꓲꓹ ꓟ ꓗꓷ ꓠꓹ ꓟ ꓠꓴ ꓟꓲꓽ ꓐꓬꓱꓼ ꓘꓶꓽ ꓥ꓾ ꓪꓴ-ꓢ ꓟꓲꓽ ꓙꓬ ꓗꓪ ꓟꓽ ꓥ ꓕꓯ ꓠꓬ ꓪꓴꓸ ꓟ ꓕꓽ ꓣꓳ ꓐꓱ ꓫꓵꓽ꓿ ꓙꓳ ꓠꓽ ꓙꓳˍ ꓥꓳ꓾ ꓪꓴ-ꓢ ꓠꓲ ꓬꓰ ꓝꓲ꓾ ꓪꓴ-ꓢ ꓠꓲ ꓬꓰ ꓡ ꓥ ꓮꓽ ꓙ ꓙ꓿ ꓪꓴꓸ ꓕꓯ ꓢꓳ ꓟ-ꓕꓲ ꓕꓳ ꓛꓳꓽ ꓕꓱ ꓗꓪ ꓐꓯˍ ꓟ ꓔꓯ ꓡꓽ ꓬꓰ ꓫꓵꓽ꓿ ꓪꓴꓸ ꓡꓰ ꓠꓲ ꓬꓰ-ꓢꓴ ꓠꓲ ꓞꓲ ꓥꓪꓽ ꓞꓲ ꓗꓪ ꓐꓯˍ ꓟ ꓢꓴ ꓡꓰ ꓛꓬ ꓡ ꓟ ꓠꓴ ꓪꓽ ꓟꓽ ꓖꓽ ꓖꓶ ꓠꓬ ꓟꓴꓽ ꓗꓪ ꓗꓪ ꓟ ꓠꓴ ꓪꓽ ꓐꓹ ꓐ ꓟꓲ ꓠꓴ ꓪꓽ ꓔꓯ ꓛꓬ ꓗꓷ ꓟ ꓔꓯ ꓟꓽ ꓖꓽ ꓖꓶ ꓡ꓿ ꓢꓲ ꓒꓽ ꓡꓰ ꓟꓸ ꓔ ꓟ ꓪꓽ ꓘꓴ ꓓꓴ ꓟ ꓗꓪ ꓟꓸ ꓟꓲ ꓟ ꓗꓪ ꓔꓷꓹ ꓡ ꓬꓰ ꓫꓵꓽ꓿ ꓥꓪ ꓠꓴꓽ ꓡꓰ ꓢꓴ ꓔꓯ ꓮ ꓡꓲ ꓖꓽ ꓖꓶ ꓠꓬ ꓥꓪ ꓠꓴꓽ ꓔꓯ ꓖꓶ ꓖꓽ ꓖꓶ ꓡꓯ꓿ ꓪꓴꓸ ꓟ ꓠꓽ ꓥꓪ ꓠꓲ ꓢꓴ ꓔꓯ ꓞꓲ ꓒꓯꓼ ꓒꓵꓽ ꓖꓽ ꓖꓶ ꓠꓬ ꓐꓹ ꓐ ꓠꓴ ꓥ ꓔꓯ ꓞꓲ ꓒꓯꓼ ꓒꓵꓽ ꓖꓽ ꓖꓶ ꓡꓯ꓿ ꓮ ꓟꓶ ꓥꓪ ꓞꓲ ꓒꓯꓼ ꓟ ꓙꓳ ꓢꓲ ꓪꓴꓸ ꓟ ꓠꓽ ꓠꓲ ꓥ ꓟꓽ ꓐꓯ ꓥ ꓪꓴꓸ ꓟ ꓠꓽ ꓕꓽ ꓖꓽ ꓖꓶ ꓡꓯ꓿ ꓪꓴꓸ ꓡꓰ ꓐꓯ ꓢꓴ ꓙꓳ ꓮꓲ ꓪꓴꓸ ꓡꓰ ꓔꓬ ꓝꓲ ꓦ ꓢꓴ ꓟꓽ ꓙꓳ ꓗꓴ ꓠꓯ ꓕꓲ ꓫꓵꓽ ꓥ ꓟꓲ ꓠꓲꓹ ꓟ ꓗꓪ ꓕꓽ ꓗꓷ ꓦ ꓡꓯ꓿ ꓥꓪ ꓕꓱ ꓡꓰ ꓢꓯꓼ ꓖꓶ ꓠꓲꓹ ꓫꓵ ꓪꓴꓸ ꓟ ꓔꓯ ꓐꓯ ꓗꓷ ꓕꓯ ꓪꓴꓸ ꓟ ꓐꓰ ꓫꓱꓸ ꓡꓯꓽ ꓘꓳ ꓟ ꓠꓬ ꓡꓴꓽ ꓗꓹ ꓔꓳ ꓞꓲ ꓫꓵꓽ ꓕꓱ ꓡꓲ ꓝꓲꓸ ꓗꓪ ꓥ ꓟꓲ ꓙꓳ ꓟ ꓘꓳ ꓔꓳ ꓞꓲ ꓕꓲ ꓕꓱ ꓠꓬꓲꓽ ꓞꓲ ꓥꓪꓽ ꓝꓲꓸ ꓗꓪ ꓥ ꓟꓲ ꓠꓴ ꓪꓽ ꓥ ꓠꓬꓲ ꓛꓳ ꓥ꓿ ꓮ ꓕꓯ ꓡꓴꓽ ꓗꓹ ꓔꓳ ꓛꓳ ꓕꓱ ꓢ ꓞꓲ ꓫꓵꓽ ꓝꓲꓸ ꓗꓪ ꓖꓶ ꓕꓲ ꓟ ꓙꓳ ꓥ꓿ ꓡꓴꓽ ꓘꓹ ꓕꓳ ꓥ ꓛꓳ ꓕꓱ ꓢ ꓞꓲ ꓫꓵꓽ ꓝꓲꓸ ꓗꓪ ꓖꓶ ꓠꓲ ꓕꓲ ꓟ ꓙꓳ꓿ ꓠꓬꓲꓽ ꓞꓲ ꓡꓴꓽ ꓘꓹ ꓕꓳ ꓞꓲ ꓫꓵꓽ ꓕꓱ ꓡꓲ ꓝꓲꓸ ꓗꓪ ꓥ ꓟꓲ ꓕꓱ ꓡꓱ ꓐꓯ꓿ ꓞꓲ ꓫꓵꓽ ꓕꓱ ꓡꓲ ꓝꓲꓸ ꓗꓪ ꓡꓴꓽ ꓘꓹ ꓕꓳ ꓞꓲ ꓫꓵꓽ ꓕꓱ ꓡꓲ ꓝꓲꓸ ꓗꓪ ꓕꓲ ꓠꓬꓲ ꓠꓯꓸꓼ ꓗꓪ ꓠꓴ ꓔꓯ ꓫꓵꓽ ꓧꓪꓹ ꓛꓬ ꓡ ꓢꓲ ꓫꓵꓽ ꓧꓪꓹ ꓒꓳꓹ ꓬꓲꓼ ꓡ ꓢꓲ ꓠꓬꓲ ꓥꓪ ꓠꓲꓹ ꓟ ꓡꓶꓸ ꓥꓳ ꓐꓯ ꓠꓬ ꓠꓴ ꓬꓲ ꓔꓯ ꓖꓽ ꓖꓶ ꓠ ꓗꓹ ꓡꓳ ꓐꓯ꓿ ꓖꓽ ꓖꓶ ꓕꓯ ꓙꓵꓽ ꓥꓳ ꓟꓽ ꓐꓯ꓿ ꓖꓽ ꓖꓶ ꓖꓶ ꓜꓳꓽ ꓥ ꓖꓶ ꓟꓽ ꓐꓯ꓿ ꓖꓽ ꓖꓶ ꓠ ꓗꓹ ꓡꓳ ꓐꓯ ꓕꓯ ꓠ ꓗꓹ ꓟ ꓠꓽ ꓮ ꓫꓵ ꓐꓯ ꓕꓵꓼ ꓪ ꓕꓲ ꓟ ꓟ ꓬꓲ ꓠ ꓔ ꓟ ꓟ ꓬꓲ ꓟꓽ ꓓ ꓟ ꓟꓽ ꓖꓽ ꓖꓶ ꓟꓽ ꓓ ꓟ ꓐꓰ ꓢꓲ ꓒꓽ ꓬꓰ-ꓢꓴ ꓠꓲ ꓖꓳ ꓗꓪ ꓥ ꓟꓲ ꓡꓲ ꓡꓲ ꓠꓲ ꓡꓴꓽ ꓘꓹ ꓕꓳ ꓗꓪ ꓥ ꓟꓲ ꓕꓱ ꓡꓱ ꓐꓯ ꓔ꓿ ꓝꓮꓲ ꓟꓽ ꓞꓲ ꓣꓳ ꓠꓲꓹ ꓠꓬꓲ ꓠꓹ ꓕꓽ ꓗꓪ ꓖꓶ ꓫꓵꓽ ꓬꓲ-ꓩꓴ-ꓢꓳ ꯊꓳ ꓶ 4 ꓕꓱ 32 ꓝꓲ ꓕꓲ ꓝꓲꓸ ꓟ ꓔꓯ ꓡꓰ ꓕꓱ ꓠꓬꓲ 4 ꓕꓱ 32 ꓝꓲ ꓗꓪ ꓕꓱ ꓡꓰ ꓐꓯ꓿ 4 ꓕꓱ 32 ꓝꓲ ꓗꓪ ꓬꓲ-ꓩꓴ-ꓢꓳ ꓕꓳ ꓶ ꓠꓴ ꓪꓽ ꓠꓬ ꓕꓲ ꓣꓳ ꓛꓳꓽ ꓕꓲ ꓣꓳ ꓙꓽ ꓗꓳ ꓡꓯꓽ ꓘꓳ ꓢꓲ ꓠꓴꓽˍ ꓟ ꓠꓲꓹ ꓟ ꓙꓳ ꓢꓲ ꓠꓬꓲ ꓙꓲ-ꓢꓴ ꓠꓯꓸꓼ ꓗꓪ ꓪꓴ-ꓢ ꓡꓰ ꓠꓴ ꓪꓽ ꓔꓯ ꓖꓽ ꓖꓶ ꓗꓷ ꓟ ꓡꓰ ꓐꓰ ꓠꓴ ꓪꓽ ꓟꓲ ꓖꓽ ꓖꓶ ꓡꓯꓽ ꓘꓳ꓿ ꓬꓰ-ꓢꓴ ꓠꓲ ꓠꓴ ꓔꓯ ꓖꓽ ꓖꓶˍ ꓟ ꓔꓯ ꓛꓳ ꓢꓲ ꓠꓴ ꓖꓶ ꓢꓴ ꓔꓯ ꓖꓽ ꓖꓶ꓿ ꓬꓰ-ꓢꓴ ꓠꓬ ꓠꓴ ꓝꓴꓲ ꓮꓽ ꓙꓵ ꓖꓽ ꓖꓶ ꓗꓷ ꓠꓬ ꓠꓴ ꓖꓶ ꓢꓴ ꓮꓽ ꓙꓵ ꓠꓱꓸ ꓐꓯꓼ ꓢꓴ ꓝꓴꓲ ꓖꓽ ꓙꓵ ꓖꓽ ꓖꓶ꓿ ꓮ ꓠꓬꓲ ꓣꓳ ꓠꓲ ꓛ ꓡ ꓠꓬ ꓪꓴꓸ ꓠꓬꓲ ꓦꓲ ꓟ ꓔꓯ ꓖꓽ ꓖꓶ꓿ ꓕꓽ ꓝꓲ ꓦ ꓕꓽ ꓢꓲ ꓕꓽ ꓒꓯꓼ ꓥ ꓖꓽ ꓖꓶ ꓟꓴ ꓢꓴ ꓢꓴ ꓐꓯ ꓔꓯ ꓥ ꓖꓽ ꓖꓶ꓾ ꓥ ꓔꓯ ꓙꓵꓻ ꓢꓴ ꓐꓯ ꓔꓯ ꓥ ꓖꓽ ꓖꓶ꓿ ꓪꓴꓸ ꓡꓰ ꓟꓽ ꓐꓯˍ꓿ ꓕꓲ ꓣꓳ ꓛꓳꓽ ꓕꓲ ꓣꓳ ꓙꓽ ꓗꓳ ꓡꓯꓽ ꓘꓳ ꓐꓯˍ꓿ ꓕꓲ ꓣꓳ ꓛꓳꓽ ꓕꓲ ꓣꓳ ꓢꓶꓸ ꓗꓷ ꓡꓯꓸ ꓗꓷ ꓕꓯ ꓥꓳ ꓐꓯ ꓠꓬ ꓥ꓿ ꓕꓲ ꓣꓳ ꓛꓳꓽ ꓕꓲ ꓣꓳ ꓠꓴꓽˍ ꓟ ꓠꓲꓹ ꓟ ꓙꓳ ꓠ ꓔ ꓐꓷˍ ꓖꓽ ꓖꓶ ꓟ ꓠꓯ ꓠꓲꓹ ꓟ ꓩꓴˍ ꓟ ꓠꓲꓹ ꓟ ꓙꓳ ꓠꓬ ꓖꓽ ꓖꓶ ꓟꓽ ꓓ ꓪꓳ ꓫꓵꓽ꓿ ꓮ ꓢꓳ ꓕꓲ-ꓟꓳ-ꓕꓲ-ꓪꓴ ꓕꓳ ꓗꓪ ꓐꓯˍ ꓠꓬ ꓠꓴꓽˍ ꓟ ꓠꓲꓹ ꓟ ꓟꓽ ꓙꓳ ꓐꓯˍ ꓟ꓿ ꓠꓴꓽˍ ꓟ ꓠꓲꓹ ꓟ ꓟꓽ ꓙꓳ ꓕꓯ ꓖꓽ ꓖꓶˍ ꓟ ꓠꓲꓹ ꓟ ꓖꓶ ꓟꓽ ꓙꓳ꓿ ꓖꓽ ꓖꓶ ꓟꓽ ꓫꓳ꓿ ꓠꓲꓹ ꓟ ꓩꓴ ꓡꓰ ꓫꓵꓽ꓿ ꓥꓪ ꓠꓯꓸꓼ ꓗꓪ ꓢꓴ ꓔꓯ ꓖꓽ ꓖꓶ ꓟꓽ ꓓ ꓪꓳ ꓫꓵꓽ ꓕꓲ ꓠꓬꓲꓽ ꓪ ꓔꓳꓹ ꓜꓳꓽˍ꓿ ꓢꓴ ꓔꓯ ꓖꓶ ꓙꓲ ꓙꓲ ꓫꓬꓹ ꓪꓴꓽ ꓓꓴ ꓥ ꓐꓯ ꓗꓪ ꓛꓲ ꓢꓴ ꓡꓰ ꓠꓲ ꓣꓳ ꓔꓯ ꓕꓲ ꓠꓬ ꓬꓰ ꓡꓳ ꓫꓵꓽ ꓠꓽ ꓥ ꓖꓶ ꓬꓰ ꓓꓴ ꓥꓳ꓿ ꓥ ꓖꓶ ꓡ ꓞꓳ ꓥꓳ ꓡꓯ꓿ ꓠꓴ ꓥ ꓔꓯ ꓪꓴꓸ ꓠꓬꓲ ꓫꓵꓽ ꓬꓰ ꓢꓲ ꓠꓴ ꓔꓯ ꓠꓽ ꓠꓲ ꓕꓱ ꓡꓯꓼ ꓡꓲ ꓝꓲ ꓛꓲ ꓫꓬꓹ ꓥ ꓠꓴ ꓕꓱ ꓡꓱ ꓠꓲꓹ ꓟ ꓗꓪ ꓙ ꓟꓶ ꓡꓳ ꓫꓵꓽ꓿ ꓠꓬꓲ ꓟꓲ ꓠꓬ ꓬꓲ ꓫꓵꓽ ꓪ ꓠꓬ ꓥꓪ ꓐꓯ ꓟꓽ ꓐꓯ ꓟꓸ ꓥ꓿ ꓮꓽ ꓘꓶꓸ ꓔꓲ ꓠꓲꓹ ꓗꓪ ꓟꓽ ꓫꓵ ꓓꓴ ꓜꓲ ꓞꓳ ꓠ ꓔꓳ ꓫꓵꓽ꓾ ꓢꓴ ꓔꓯ ꓕꓳ ꓦꓬꓼ ꓡꓳꓽ ꓠ ꓔꓳ ꓫꓵꓽ꓾ ꓬꓲ ꓦꓲ ꓦ ꓖꓴ ꓕꓳ ꓒ ꓫꓬꓸ ꓜꓲ ꓞꓳ ꓢꓲ ꓣꓳ ꓔꓯ ꓒꓬꓱꓼ ꓡ ꓝꓲ ꓠ ꓔꓳ ꓫꓵꓽ꓾ ꓪꓴꓸ ꓪꓴꓸ ꓫꓵꓽ ꓝꓴꓲ ꓥꓳ꓿ ꓟꓲ ꓠꓯ ꓡꓰ ꓗꓪ ꓐꓯ ꓕꓯ ꓪꓴꓸ ꓡꓰ ꓙꓽ ꓟꓶ ꓙꓽ ꓟꓶ ꓥꓪ ꓖꓶ ꓕꓲ ꓠꓬꓲ ꓠꓬ ꓟꓴ ꓝꓲ ꓟ ꓛꓳ ꓠꓬ ꓢꓲ ꓥ ꓜꓽ ꓖꓴ ꓡꓯꓸ ꓟ ꓦꓬꓼ ꓠꓬꓲ ꓗꓪ ꓫꓬꓹ ꓪꓴꓽ ꓓꓴ ꓥ ꓑ ꓕꓲ ꓐꓯ ꓖꓴ ꓔ꓿ ꓮ ꓡꓲ ꓢꓲ ꓠꓲ ꓬꓲ ꓔꓯ ꓠꓻ ꓬꓲ ꓝꓲ ꓠꓹ ꓟ ꓬꓲ ꓓꓴ ꓥ ꓢꓲ ꓥ ꓚꓴ ꓬꓲ ꓓꓶꓽ ꓠꓬꓲ ꓪꓴꓽ ꓫꓵ꓿ ꓮ ꓐꓳ ꓣꓳ ꓟꓸ ꓟꓲ ꓟꓸ ꓢꓲ ꓕꓯ ꓟꓬ ꓡꓳ ꓫꓵꓽ ꓥꓳ꓿ ꓪꓴꓸ ꓠꓬꓲ ꓗꓪ ꓛꓲ ꓠꓽ ꓢꓴ ꓔꓯ ꓠꓽ ꓠꓻ ꓬꓲ ꓠꓽ ꓠꓽ ꓮꓸ ꓫꓵ ꓬꓰ ꓥ ꓐꓯ ꓙꓽ ꓟꓶ ꓐꓷˍ ꓥꓳ ꓠꓴ ꓪꓽ ꓖꓶ꓿ ꓙꓽ ꓟꓶ ꓟꓽ ꓓ ꓛꓳ ꓒꓯꓹ ꓐꓴ꓿ ꓥ ꓖꓳ ꓡꓰ ꓙꓽ ꓟꓶ ꓖꓳ ꓡꓰ ꓠꓲꓹ ꓟ ꓗꓪ ꓥ ꓖꓶ ꓪꓴ-ꓢ ꓔꓯ ꓐꓯ ꓪꓴ-ꓢꓺꓳ꓾ ꓕꓱ ꓡꓱ ꓬꓰ ꓖꓶ ꓠꓲꓹ ꓫꓵꓽ ꓠꓬ ꓟꓽ ꓛꓵ ꓐ꓿ ꓬꓲ ꓖꓶ ꓕꓱ ꓠꓬ ꓬꓰ ꓦꓳ ꓫꓬ ꓠꓲ ꓥ ꓖꓶ ꓔꓲ ꓔꓲ ꓠꓬ ꓬꓰ ꓓꓻ ꓐ ꓐꓯ ꓠꓲ ꓐꓯ ꓖꓶ ꓓ꓿ ꓳ ꓡꓰ ꓐꓯ ꓥ ꓤꓳ ꓐꓯˍ ꓟ ꓕꓲ ꓡꓰ ꓠꓲꓹ ꓟ ꓗꓪ ꓓꓵꓽ ꓙ ꓛꓲ ꓡꓳ ꓫꓵꓽ꓿ ꓟꓶ ꓝꓲ ꓟ ꓖꓳ ꓡꓱ ꓛꓳ ꓖꓳ ꓡꓱ ꓢꓯꓼ ꓖꓶ ꓟꓽ ꓐꓯ ꓙ ꓖꓳ ꓡꓱ ꓟꓲ ꓠꓲꓹ ꓟ ꓗꓪ ꓓꓵꓽ ꓙ ꓛꓲ ꓡ ꓟ ꓠꓬ꓿ ꓳ ꓡꓱ ꓐꓯ ꓫꓬꓹ ꓠꓯ ꓪ ꓠꓬꓲ ꓢꓴ ꓔꓯ ꓖꓽ ꓖꓶ ꓐꓯˍ ꓟ ꓟꓸ ꓟꓲ ꓟ ꓚ ꓠ ꓗꓸ ꓡ ꓕꓽ ꓠꓴ ꓡꓰ ꓟꓽ ꓖꓽ ꓖꓶ ꓢꓲ ꓢꓴ ꓔꓯ ꓡꓰ ꓢꓲ ꓚ ꓐꓯ꓿ ꓪꓴ-ꓢ ꓳ ꓟ ꓕꓽ ꓕꓱ ꓡꓯ꓾ ꓳ ꓘꓶꓽ ꓟ ꓕꓽ ꓕꓱ ꓡꓯ꓿ ꓥ ꓥ ꓟ ꓠ ꓠꓹ ꓟ ꓢꓲ ꓮ ꓘꓶꓸ ꓪꓽ ꓛꓴꓽ ꓝꓱꓹ ꓟ ꓢꓲ ꓐꓯ ꓫꓵ꓿ ꓳ ꓐꓯ ꓠꓴ ꓠꓬꓲ ꓟꓲ ꓪꓽ ꓛꓴꓽ ꓝꓱꓹ ꓓꓳ ꓐꓯ ꓫꓸ ꓠꓯ ꓕꓯ ꓠꓴ ꓜꓽ ꓜꓽ ꓟꓲ ꓠ ꓔꓯ ꓜꓽ ꓜꓽ ꓙꓵꓻ ꓠ ꓔꓯ ꓐꓯ ꓕꓽ ꓪꓽ ꓛꓴꓽ ꓝꓱꓹ ꓓꓳ ꓕꓽ ꓣꓳ ꓢꓲ ꓕꓲ ꓗꓪ ꓙꓬ ꓡ ꓟ ꓥꓪ ꓙ ꓥꓪ ꓢꓲ ꓪꓴꓽ ꓫꓵ ꓔꓳ ꓜꓳꓽ ꓠꓬꓲ ꓪꓴꓽ ꓫꓵ ꓮ ꓕꓲ ꓔꓲ ꓤ ꓟ ꓗꓪ ꓮ ꓙ ꓮ ꓔꓲ ꓤ ꓠꓲ ꓬꓲ ꓠꓬꓲ ꓡꓰ ꓛꓱꓽ ꓪ ꓬꓲ ꓖꓶ ꓛꓲ ꓒꓯꓹ ꓘꓱꓹ ꓡꓰ ꓪ ꓬꓲ ꓟꓳꓻ ꓓꓳ ꓟ ꓙꓬ ꓡꓰ ꓪ ꓬꓲ ꓦꓲ ꓟ ꓛꓴ ꓛꓲ ꓡꓰ ꓪ ꓐꓯ ꓕꓽ ꓮ ꓐꓶ ꓮ ꓔꓲ ꓠꓽ ꓠꓬ ꓜꓲꓻ ꓛꓲ ꓣꓳ ꓖꓶ ꓟꓳꓻ ꓐꓯ ꓠꓲ ꓣꓳ ꓔꓱꓹ ꓣꓳ ꓖꓶ ꓙꓬ ꓗꓴ ꓡ ꓟ ꓠꓴ ꓙꓬ ꓗꓴ ꓡ ꓟ ꓥ ꓠꓴ ꓡꓰ ꓕꓽ ꓬꓰ ꓟ ꓥ ꓐꓯ ꓠꓲꓹ ꓟ ꓗꓪ ꓙꓽ ꓟꓶ ꓛꓲ ꓡꓳ꓿ ꓥꓳ ꓪꓴ-ꓢ ꓟꓲꓽ ꓬꓰ ꓐꓯ ꓕꓽ ꓠꓽ ꓠꓲ ꓟꓸ ꓟꓲ ꓔꓲ ꓟꓽ ꓚ ꓠꓽ ꓬꓲ ꓓꓴ ꓪꓽ ꓛꓴꓽ ꓝꓱꓹ ꓟ ꓗꓪ ꓖꓴ ꓡꓰ ꓓꓴ ꓥꓳ ꓐꓯ ꓠꓽ ꓠꓲ ꓮ ꓡꓲ ꓬꓰ ꓠ ꓔ ꓖꓶ ꓠꓲ ꓧꓪꓽ ꓗꓳ ꓓꓵ ꓕꓲ ꓒꓳꓹ ꓗꓪ ꓬꓰ ꓖꓶ ꓬꓰ ꓠꓳ ꓫꓵꓽ ꓣꓳ ꓠꓽ ꓪꓴ-ꓢ ꓤ ꓠꓱ ꓥꓳ ꓫꓬ ꓠꓲ ꓕꓱ ꓡꓱ ꓔꓲ ꓬꓰ ꓟꓽ ꓠ꓿ ꓪꓴ-ꓢ ꓤ ꓠꓱ ꓠꓬ ꓕꓱ ꓡꓱ ꓬꓰ ꓟꓽ ꓒꓲ ꓬꓲ ꓙꓵꓽ ꓟꓽ ꓙꓳ꓿ ꓳ ꓐꓯ ꓪꓴ-ꓢ ꓟꓽ ꓣꓳ ꓟꓽ ꓣꓳ ꓟꓽ ꓣꓳ ꓳ ꓘꓰ ꓳ ꓘꓰ ꓟꓽ ꓣꓳ ꓥ ꓠꓽ ꓪꓴ ꓥ ꓔꓯ ꓗꓪ ꓠꓽ ꓪꓴ ꓐꓯ ꓖꓳ ꓡꓱ ꓙꓽ ꓟꓶ ꓖꓳ ꓡꓱ ꓓꓯ ꓡ ꓦꓯꓸ ꓑ ꓖꓳ ꓡꓱ ꓙꓽ ꓟꓶ ꓖꓳ ꓡꓱ ꓡꓽ ꓣꓳ ꓫꓵꓽ ꓗꓪ ꓬꓲ ꓠꓲꓹ ꓟ ꓦꓶ ꓠꓴ ꓟ ꓗꓪ ꓖꓪ ꓢꓲ ꓡꓳ ꓢꓲ ꓡꓳ ꓩꓴ ꓫꓵꓽ ꓗꓸ ꓠꓯꓸ ꓪꓽ ꓛꓴꓽ ꓟꓽ ꓝꓱꓹ꓿ ꓮꓸ ꓫꓵ ꓖꓶ ꓟꓽ ꓬꓰ꓿ ꓪꓴ-ꓢ ꓔꓯ ꓡꓯꓼ ꓙꓱ ꓐꓯˍ ꓥ ꓟꓽ ꓥ꓿ ꓣꓳ-ꓟ ꯊꓳ ꓶ ꓗꓪ ꓐꓯ ꓕꓯ ꓠꓽ ꓠꓲ ꓠꓴ ꓪꓽ ꓖꓶ ꓠꓬꓲ ꓠꓹ ꓠꓬꓲ ꓠꓽ ꓣꓳ-ꓟ ꯊꓳ ꓶ 12 ꓕꓱ ꓟ ꓗꓪ ꓡꓰ ꓐꓯˍ꓿ ꓣꓳ-ꓟ ꯊꓳ ꓶ 12 ꓕꓱ ꓗꓪ ꓠꓽ ꓠꓲ ꓠꓴ ꓪꓽ ꓚꓲ ꓛꓬ ꓐꓱ ꓶ ꓪꓽ ꓛꓴꓽ ꓕꓽ ꓝꓱꓹ ꓐꓯˍ꓿ ꓳ ꓟ ꓢꓴ ꓐꓱ ꓶ ꓟꓽ ꓥ꓾ ꓣꓳ ꓐꓱ ꓶ ꓥꓳ꓾ ꓥꓪ ꓐꓱ ꓶ ꓥꓳ꓾ ꓠꓴ ꓐꓱ ꓶ ꓥꓳ꓿ ꓖꓳ ꓡꓱ ꓠꓬꓲ ꓠꓴ ꓪꓽ ꓔꓯ ꓛꓴꓽ ꓙꓳ ꓢꓴ ꓦꓲ ꓟꓶˍ ꓕꓯ ꓖꓶ ꓤ ꓢꓲ ꓐꓯˍ ꓛꓴꓽ ꓙꓳ ꓢꓴ ꓣꓳ ꓔꓯ ꓗꓸ ꓧꓪ ꓢꓴ ꓣꓳ ꓔꓯ ꓛꓴꓽ ꓙꓳ ꓢꓴ ꓛꓴꓽ ꓙꓳ ꓢꓴ ꓬꓰ ꓠꓹ ꓟ ꓬꓲ ꓖꓶ ꓓꓵꓽ ꓙ ꓞꓷꓹ ꓪꓽ ꓠꓲ ꓣꓳ ꓔꓯ ꓗꓸ ꓧꓪ ꓥꓳ ꓟꓯ꓿ ꓳ ꓡꓱ ꓗꓸ ꓧꓪ ꓡ ꓕꓽ ꓣꓳ ꓖꓶ ꓪꓽ ꓛꓴꓽ ꓝꓱꓹ ꓠꓹ ꓔ ꓥꓳ ꓟꓯ꓿ ꓕꓱ ꓧꓪꓽ ꓗꓳ ꓓꓵ ꓕꓲ ꓒꓳꓹ ꓕꓯ ꓕꓱ ꓡꓱ ꓓꓵꓽ ꓙ ꓓꓴ ꓙꓳˍ꓿ ꓳ ꓡꓱ ꓟꓽ ꓐꓯˍ ꓟ ꓒꓳ-ꓡꓳ ꓠꓲ ꓣꓳ-ꓟ ꓕꓳ 12 ꓕꓱ 20 ꓝꓲꓸ ꓗꓪ ꓕꓱ ꓡꓱ ꓐꓯˍ꓿ 12 ꓕꓱ 20 ꓝꓲꓸ ꓗꓪ ꓠꓴ ꓛꓴꓽ ꓙꓳ ꓢꓴ ꓦꓰꓼ ꓟꓷꓼ ꓠꓬ ꓬꓲ ꓔꓯ ꓖꓶ ꓤ꓿ ꓮꓸ ꓙꓬ ꓢꓲꓽ ꓕꓯ ꓖꓶ ꓓꓳ꓿ ꓠꓴ ꓕꓱ ꓡꓱ ꓬꓰ ꓖꓶˍ ꓠꓬ ꓬꓲ ꓪꓴꓸ ꓓꓵ ꓗꓪ ꓮꓸ ꓔꓳꓸ ꓘꓴ ꓟꓽ ꓜꓲ ꓒꓵꓹ ꓖꓶˍ ꓟ ꓡꓰ ꓐꓰ ꓗꓹ ꓥꓳ꓿ ꓥꓶˍ ꓟ ꓡꓰ ꓠꓴ ꓪꓽ ꓔꓯ ꓕꓽ ꓧꓪꓸ ꓡꓰ ꓝꓲ꓾ ꓙꓲˍ ꓟ ꓡꓰ ꓥꓶˍ ꓟ ꓔꓯ ꓧꓪꓸ ꓡꓰ ꓝꓲ꓿ ꓮ ꓕꓯ 19 ꓝꓲꓸ ꓗꓽ ꓕꓯ ꓕꓲ ꓝꓲꓸ ꓟ ꓗꓪ ꓖꓶ ꓕꓲ ꓧꓪꓹ ꓐꓯ ꓓꓴ ꓟ ꓡꓰ ꓐꓯ ꓪꓽ ꓛꓴꓽ ꓝꓱꓹ ꓓꓴ ꓟ ꓔꓯ ꓟꓳ꓿ ꓠꓲꓹ ꓠꓵ ꓢꓴ ꓐꓴ ꓚꓲ ꓛꓬ ꓡꓰ ꓪꓽ ꓛꓴꓽ ꓕꓽ ꓝꓱꓹ꓿ ꓢꓲ ꓒꓽ ꓦꓶꓻ ꓠꓲꓹ ꓔꓯ ꓙꓵꓻ ꓖꓶ꓿ ꓠꓴ ꓐꓱ ꓪꓴ-ꓢ ꓦꓶꓻ ꓥ ꓐꓯ ꓫꓬꓼ ꓢꓴ ꓪ ꓔꓲ ꓒ ꓟ ꓬꓲ ꓚꓳ ꓑꓸ ꓕꓲ ꓣꓳ ꓟ ꓖꓽ ꓖꓶ ꓟꓽ ꓫꓳ ꓕꓽ ꓟꓽ ꓦꓶꓻ ꓬꓲ꓿ ꓖꓪ ꓮ ꓢꓳ ꓖꓽ ꓖꓶ ꓗꓷ ꓓꓴ ꓟ ꓔꓯ ꓠꓽ ꓟꓽ ꓦꓶꓻ ꓠꓯ ꓖꓽ ꓖꓶ ꓟꓽ ꓫꓳ ꓟ ꓔꓯ ꓦꓶꓻ ꓫꓵ꓿ ꓪꓴꓸ ꓡꓰ ꓠꓲ ꓠꓴ ꓪꓽ ꓚꓲ ꓛꓬ ꓪꓽ ꓛꓴꓽ ꓕꓽ ꓝꓱꓹ ꓢꓲ ꓒꓽ ꓦꓶꓻ ꓠꓲꓹ ꓔꓯ ꓙꓵꓻ ꓖꓶ꓿ ꓪꓴ-ꓢ ꓠꓲ ꓬꓰ ꓡ ꓥ ꓕꓽ ꓙꓽ ꓫꓸ ꓟꓽ ꓛꓵ ꓐꓯꓳ ꓫꓵ꓿ ꓮ ꓡꓲꓳ ꓐꓯ ꓠꓬ ꓕꓳ ꓶ ꓗꓪ ꓢꓲ ꓒꓽ ꓡꓰ ꓪꓽ ꓛꓴꓽ ꓝꓱꓹ ꓟ ꓠꓬ ꓥꓪ ꓔꓯ ꓟ ꓥꓳ꓾ ꓥꓪ ꓡꓰ ꓝꓱꓹ ꓖꓶ ꓥꓳ ꓐꓯˍ ꓡꓳ ꓐꓰ ꓐꓳ ꓔ ꓡꓳ꓿ ꓟꓴ ꓖꓶ ꓓꓴ ꓕꓳ ꓶ 6 ꓕꓱ ꓗꓪ ꓐꓯ ꓕꓯ ꓬꓰ-ꓢꓴ ꓟꓲ ꓑꓶꓸ ꓓꓴ ꓫꓵꓻ ꓗꓷ ꓢꓴ ꓮꓽ ꓟꓬꓹ ꓠꓬ ꓪꓴ-ꓢ ꓦꓲ ꓗꓪ ꓔꓲ ꓓꓴ ꓙꓲ ꓘꓪ ꓗꓪ ꓞꓳ ꓦ ꓟ ꓟꓬ ꓕꓲ ꓒꓵꓹ ꓑꓲ ꓡ ꓐꓷ꓿ ꓞꓳ ꓦ ꓟ ꓗꓪ ꓖꓪ ꓞꓲ ꓢꓲ ꓙꓴ ꓡꓰ ꓙꓴ ꓦ ꓟ ꓕꓲ ꓡꓰ ꓗꓹ ꓪꓳ ꓫꓵ ꓗꓪ ꓔꓲ ꓓꓴ ꓙꓲ ꓘꓪ ꓢꓲ ꓒꓳ ꓥꓪ ꓠꓴ ꓔꓯ ꓮ ꓕꓯ ꓢꓲ ꓪꓽ ꓛꓴ ꓝꓱꓹ ꓖꓶ ꓓꓴ ꓥ ꓐꓯ ꓕꓱ ꓠꓬ ꓛꓲ ꓢꓴ ꓕꓲ ꓜꓴ ꓟ ꓡꓰ ꓠꓲ ꓪꓽ ꓛꓴ ꓝꓱꓹ ꓖꓶ ꓡ ꓓꓴ ꓐꓯ ꓕꓯ ꓓꓰꓽ ꓢ ꓟ ꓕꓱ ꓠꓬ ꓛꓲ ꓖꓶ ꓪꓽ ꓘꓴ ꓪꓽ ꓛꓴ ꓝꓱꓹ ꓡꓯ ꓐꓯ ꓫꓵ꓿ ꓬꓲ ꓪꓽ ꓚꓲ ꓛꓬ ꓠꓬ ꓟꓽ ꓬꓰ ꓠꓯ ꓬꓲ ꓪꓽ ꓓꓰꓽ ꓟ ꓠꓬ ꓕꓱ ꓗꓪ ꓐꓯ ꓟ ꓕꓲ ꓕꓲ ꓘꓶꓽ ꓔꓯ ꓖꓼ ꓪꓳ ꓫꓵ꓿ ꓢꓲ ꓒꓳ ꓠꓴ ꓡꓰ ꓪꓽ ꓛꓴ ꓝꓱꓹ ꓐꓯ ꓥ ꓕꓱ ꓮ ꓕꓽ ꓢꓲ ꓬꓰ ꓐꓯ ꓕꓱ ꓥꓪ ꓠꓴ ꓠꓬ ꓥꓪ ꓠꓴ ꓐꓱ ꓟ ꓠꓬ ꓖꓴ ꓡꓰ ꓪ ꓟꓶ ꓠꓬ ꓠꓴ ꓔꓯ ꓟ ꓡꓰ ꓙꓳ ꓪ꓿ ꓮ ꓡꓲ ꓟꓶ ꓙꓳ ꓪꓽ ꓛꓴ ꓝꓱꓹ ꓓꓴ ꓟ ꓥꓪ ꓠꓴ ꓖꓶ ꓕꓲ ꓡꓰ ꓔꓲ ꓮ ꓔꓲ ꓠꓽ ꓠꓲ ꓜꓲꓽ ꓟꓽ ꓘꓴ ꓪ꓿ ꓠꓬ ꓛꓲ ꓞꓳ ꓞꓳ ꓦ ꓡꓰ ꓠꓲ ꓠꓲ ꓗꓪ ꓟꓽ ꓫꓵ ꓖꓳ ꓡꓱ ꓟꓲ ꓪꓽ ꓚꓲ ꓛꓬ ꓠꓬ ꓚꓲ ꓛꓬ ꓐꓱ ꓪꓽ ꓛꓴ ꓝꓱꓹ ꓠꓹ ꓟ ꓟꓽ ꓬꓰ ꓟꓽ ꓗꓸ ꓘꓳ꓿ ꓬꓰ-ꓢꓴ ꓟꓲ ꓑꓶꓸ ꓓꓴ ꓫꓵꓽꓳ꓿ ꓖꓳ ꓡꓱ ꓟꓲ ꓪꓴ-ꓢ ꓟꓲꓽ ꓙꓬ ꓗꓪ ꓛꓲ ꓕꓯ ꓪꓴ-ꓢ ꓠꓲ ꓐꓯˍ ꓟ ꓠꓽ ꓠꓲ ꓠꓲꓹ ꓟ ꓕꓽ ꓫꓸ꓿ ꓮ ꓟꓶ ꓠꓴ ꓪꓽ ꓫꓱ ꓫꓱ ꓫꓵꓻ ꓠ ꓔꓳꓸ ꓫꓵꓽ ꓕꓲ ꓐꓱ ꓙꓳˍ ꓢꓲꓽ ꓥ꓿ ꓬꓲ ꓪꓽ ꓛꓲ ꓡ ꓕꓽ ꓢꓲ ꓠꓲ ꓣꓳ ꓠꓽ ꓠꓲ ꓟꓲꓽ ꓕꓱ ꓟ ꓬꓰ ꓠꓹ ꓥ ꓐꓯꓳ ꓫꓵꓽ꓿ ꓬꓲ-ꓩꓴ-ꓢꓳ ꓕꓳ 4 ꓕꓱ 32 ꓝꓲ ꓗꓪ ꓐꓯ ꓓꓴ ꓟ ꓕꓲ ꓣꓳ ꓛꓳꓽ ꓕꓲ ꓣꓳ ꓠꓲꓹ ꓙꓽ ꓟꓬꓽ ꓗꓳ ꓡꓯꓽ ꓘꓳ ꓢꓲ ꓖꓳ ꓡꓱ ꓖꓽ ꓖꓶ ꓡꓯꓽ ꓘꓳ ꓐꓯˍ ꓟ ꓔꓯ ꓕꓽ ꓟꓲ ꓡꓰ ꓝꓲ ꓡꓯ꓿ ꓝꓮꓲ ꓟꓽ ꓞꓲ ꓘꓳ-ꓡꓳ-ꓫꓲ ꓕꓳ ꓶ ꓗꓳ-ꓡꓳ-ꓫꓲ ଥꓳ 3 ꓕꓱ 13 ꓝꓲ ꓗꓪ ꓥ ꓟꓲ ꓪꓴꓸ ꓟ ꓔꓯ ꓖꓼ ꓢꓲ ꓕꓱ ꓡꓱ ꓔꓲ ꓐꓯ ꓮꓽ ꓟꓯꓸ ꓖꓼ ꓐꓯ ꓥ ꓟꓯꓸ ꓑꓶ ꓗꓪ ꓐꓯ 3 ꓕꓱ 13 ꓝꓲ ꓗꓪ ꓮ ꓡꓲ ꓕꓲ ꓣꓳˍ ꓟꓲ ꓢꓴ ꓔꓯ ꓠꓲꓹ ꓟ ꓫꓸ ꓓꓴ ꓕꓲ ꓫꓵꓽ ꓙꓳˍ ꓠꓬ ꓢꓴ ꓔꓯ ꓠꓲꓹ ꓟ ꓫꓸ ꓓꓴ ꓠꓴ ꓡꓰ ꓥ ꓡꓰ ꓕꓲ ꓫꓵꓽ ꓙꓳˍ ꓐꓷˍ ꓠꓬ ꓮꓸ ꓫꓵ ꓥ꓿ ꓮꓽ ꓚꓲ ꓐꓰ ꓓꓴꓽ ꓙꓽ ꓠꓬꓲ ꓦꓬꓼ ꓤ ꓣꓳ ꓘꓶꓽ ꓫꓵꓽ ꓑ ꓑ ꓜꓽˍ ꓕꓯ ꓣꓷꓠ ꓠꓽ ꓔ ꓡꓰ ꓕꓽ ꓛꓬ ꓦ ꓐꓯˍ ꓡꓰ ꓧꓳꓹ ꓡꓯꓽ ꓘꓳ ꓐꓯˍ ꓡꓰ ꓪꓴ-ꓢ ꓔꓯ ꓔꓲ ꓓꓴ ꓕꓲ ꓫꓵꓽ ꓔꓲ ꓠꓲꓹ ꓫꓵˍ ꓕꓯ ꓠꓲꓹ ꓟ ꓟꓽ ꓢ ꓓꓴ ꓢꓴ ꓔꓯ ꓙꓳˍ ꓐꓷˍ ꓠꓬ ꓠꓲꓹ ꓞ ꓫꓬꓹ ꓑꓱ ꓢꓲꓽ ꓐꓯˍ ꓥ꓿ ꓠꓴ ꓠꓬ ꓙꓲ ꓠ ꓪꓴ-ꓢ ꓟꓲꓽ ꓬꓰ ꓐꓯ ꓖꓶ ꓠꓲ ꓠꓲꓹ ꓟ ꓟ ꓠꓽ ꓠꓲ ꓬꓲ ꓚꓱ ꓬꓲ ꓘꓽ ꓡ ꓜꓶꓽ ꓡꓰ ꓐ ꓠꓽ ꓡꓰ ꓮꓽ ꓟꓯꓹ ꓫꓵꓽ ꓠꓲꓹ ꓟ ꓗꓶꓸ ꓓꓴ ꓟ ꓚꓬ ꓦ ꓢꓲꓽ ꓢꓲ ꓠꓲ ꓪꓴ-ꓢ ꓔꓯ ꓪꓽ ꓘꓴ ꓓꓴ ꓟ ꓠꓬ ꓪꓴ-ꓢ ꓖꓶ ꓠ ꓠꓹ ꓟꓽ ꓠꓸ ꓐꓯ ꓫꓵꓽ꓿ ꓪꓽ ꓘꓴ ꓘꓶꓽ ꓔꓯ ꓖꓶ ꓓꓽ ꓔꓳꓹ ꓖꓶ ꓟꓽ ꓠꓸ ꓐꓯ ꓫꓵꓽ꓿ ꓥꓳ ꓡꓰ ꓮ ꓕꓽ ꓕꓲ ꓗꓪ ꓐꓯ ꓓꓴ ꓟ ꓠꓽ ꓠꓲ ꓠꓴ ꓪꓽ ꓠꓲꓹ ꓟ ꓫꓸ ꓓꓴ ꓕꓲ ꓫꓵꓽ ꓙꓳˍ ꓠꓬ ꓕꓲ ꓣꓳ ꓛꓳ ꓕꓲ ꓣꓳ ꓜꓲꓽ ꓡꓯꓽ ꓘꓳ ꓐꓯˍ꓿ ꓜꓲꓽ ꓠꓽ ꓔ ꓐꓷˍ ꓟꓽ ꓥ꓿ ꓪꓴ-ꓢ ꓠꓵ ꓠꓲꓹ ꓙꓳˍ ꓖꓶ ꓠꓲ ꓦ ꓡꓱ ꓢꓴ ꓛꓳꓽ ꓦ ꓡꓱ ꓢꓴ ꓖꓶ ꓠꓲ ꓠꓲꓹ ꓟ ꓫꓵ ꓥ ꓠꓴ ꓔꓯ ꓛꓬ ꓬꓰ ꓖꓶ ꓠꓴ ꓥ ꓐꓱ ꓜꓲꓽ ꓙ ꓡꓯ꓿ ꓮ ꓣ ꓠꓲ ꓣꓳ ꓠꓴ ꓥ ꓔꓯ ꓔꓲ ꓤ ꓔꓲ ꓕꓱ ꓠꓯꓹ ꓬꓲ ꓪꓽ ꓡꓰ ꓔ꓿ ꓳ ꓥꓳ ꓟꓳ ꓮ ꓖꓽ ꓖꓶ ꓡꓯ ꓟ ꓟꓽ ꓛꓲ ꓟꓽ ꓛꓲ ꓥ ꓖꓶ ꓜꓲꓽ ꓘꓴ ꓠꓲꓹ ꓪꓴꓸ ꓡꓯꓼ ꓟ ꓔꓲ ꓮ ꓠꓲ ꓙꓳˍ ꓥ ꓐꓯ ꓓꓴ ꓟ ꓜꓲꓽ ꓡꓯꓽ ꓘꓳ ꓐꓱ ꓫꓵꓽ ꓪꓽ ꓛꓴꓽ ꓝꓱꓹ ꓟ ꓗꓪ ꓕꓽ ꓔꓷꓹ ꓓꓵꓽ ꓬꓲ ꓥ ꓔꓯ ꓕꓱ ꓡꓰ ꓐꓯ ꓢꓴ ꓥ ꓔꓯ ꓡꓰ ꓐꓯ ꓢꓴ ꓮ ꓟꓶ ꓫꓬꓹ ꓖꓪ ꓠꓲ ꓐꓯ ꓖꓪ ꓬꓲ ꓐꓽ ꓬꓲ ꓙꓰ ꓖꓰ ꓢꓲ ꓠꓲ ꓥ ꓓꓳꓽ ꓚ ꓠꓲ ꓠꓴ ꓓꓳꓽ ꓚ ꓠꓲ ꓟ ꓕꓱ ꓡꓰ ꓕꓽ ꓬꓲ ꓕꓲ ꓣꓳ ꓛꓳ ꓕꓲ ꓣꓳ ꓜꓲꓽ ꓟꓽ ꓪꓴꓸ ꓜꓲꓽ ꓜꓲꓽ ꓐꓯ ꓕꓯ ꓚ ꓟ ꓔꓯ ꓟꓽ ꓐꓯ ꓫꓵꓽ ꓢꓴ ꓔꓯ ꓐꓯ ꓒꓬꓱ ꓟꓽ ꓐꓯ ꓫꓵꓽ ꓜꓲꓽ ꓐꓯ ꓕꓯ ꓟꓽ ꓪꓴꓸ ꓜꓲꓽ ꓐꓯ ꓫꓵꓽ ꓠꓲꓹ ꓟ ꓗꓪ ꓛ ꓦ ꓮ ꓝꓮꓲ ꓪꓽ ꓘꓴ ꓪꓽ ꓘꓴ ꓠꓬ ꓪꓴ-ꓢ ꓔꓯ ꓡꓯꓼ ꓙꓱ ꓖꓶ ꓡꓱꓸ ꓩꓴ ꓗꓷ ꓐꓲ ꓛꓬ ꓔꓯ ꓮꓸ ꓙꓵ ꓟꓽ ꓒ ꓪ ꓡꓰ ꓝꓴꓲ ꓕꓱ ꓟ ꓟꓽ ꓖꓽ ꓖꓶ ꓟ ꓠꓲꓹ ꓟ ꓫꓸ ꓟ ꓠꓴ ꓠꓲꓹ ꓟ ꓗꓪ ꓬꓲ ꓠꓻ ꓓꓴ ꓕꓽ ꓓꓴ ꓡꓰ ꓝꓲ ꓜꓲꓽ ꓡꓯꓽ ꓘꓳ ꓢꓲ ꓢꓲ ꓒꓽ ꓡꓰ ꓠꓴ ꓪꓽ ꓔꓯ ꓖꓽ ꓖꓶ ꓗꓷ ꓟ ꓡꓰ ꓐꓰ ꓠꓴ ꓪꓽ ꓟꓲ ꓖꓽ ꓖꓶ ꓡꓯꓽ ꓘꓳ꓿ ꓬꓲ ꓪꓴꓸ ꓠꓬ ꓡꓰ ꓐꓯ ꓕꓲ ꓣꓳ ꓛꓳꓽ ꓕꓲ ꓣꓳ ꓠꓲꓹ ꓟ ꓫꓸ ꓓꓴ ꓙꓳˍ ꓠꓬ ꓕꓲ ꓘꓶ꓾ ꓕꓲ ꓣꓳ ꓛꓳꓽ ꓕꓲ ꓣꓳ ꓜꓲꓽ ꓡꓯꓽ ꓘꓳ꓿ ꓜꓲꓽ ꓡꓯꓽ ꓘꓳ ꓟ ꓗꓪ ꓝꓮꓲ ꓔꓲ ꓜꓲꓽ ꓓꓻ ꓡꓰꓳ ꓐꓯ ꓕꓯ ꓠꓽ ꓠꓲ ꓢꓲ ꓒꓽ ꓡꓰ ꓖꓽ ꓖꓶ ꓗꓷ ꓫꓬꓼ ꓠꓲ ꓣꓳ ꓔꓯ ꓖꓶ ꓣꓳ ꓖꓶ ꓖꓽ ꓖꓶ ꓐꓯ ꓢꓲ ꓢ ꓘꓶꓽ ꓕꓲ ꓘꓶꓽ ꓟ ꓪꓴꓸ ꓗꓪ ꓢꓲ ꓬꓲ ꓟꓶꓽ ꓢꓰꓼ ꓐꓯ ꓫꓵꓽ꓾ ꓪꓴꓸ ꓗꓪ ꓢꓲ ꓬꓲ ꓟꓶꓽ ꓢꓰꓼ ꓕꓲ ꓡꓰ ꓐꓯ ꓓꓴ ꓟ ꓥ ꓪ꓿ ꓮꓽ ꓟꓯꓹ ꓝꓲ ꓞꓲꓼ ꓛꓬ ꓕꓳ ꓕꓱ ꓟ ꓡꓰ ꓐꓰ ꓣꓳ ꓕꓱ ꓡꓱ ꓟꓽ ꓬꓰ ꓐꓷ ꓠꓽ ꓠꓲ ꓢ-ꓓꓯ ꓠꓬ ꓣꓳ ꓔꓯ ꓣꓳ ꓔꓯ ꓧꓪꓸ ꓡꓰˍ ꓟ ꓬꓲ ꓒꓲꓼ ꓕꓲ ꓒꓲꓼ ꓙꓳˍ ꓐꓯꓳ ꓫꓵꓽ ꓥ꓿ ꓠꓬꓲꓽ ꓡꓱꓼ ꓠꓬꓲꓽ ꓕꓱ ꓞꓲ ꓝꓲꓸ ꓞꓲ ꓕꓲ ꓝꓲꓸ ꓗꓪ꓾ ꓠꓬꓲꓽ ꓡꓱꓼ ꓠꓬꓲꓽ ꓕꓱ ꓞꓲ ꓝꓲꓸ ꓞꓲ ꓕꓲ ꓝꓲꓸ ꓗꓪ ꓕꓱ ꓡꓰ ꓐꓯˍ꓿ ꓠꓴ ꓪꓽ ꓡꓰ ꓖꓽ ꓖꓶ ꓗꓷ ꓢꓴ ꓔꓯ ꓠꓬ ꓥꓪˍ ꓟꓲ ꓖꓽ ꓖꓶˍ ꓥꓳ ꓐꓯ ꓫꓵꓽ꓿ ꓠꓴ ꓪꓽ ꓠꓲꓹ ꓕꓲ ꓣꓳ ꓛꓳꓽ ꓕꓲ ꓣꓳ ꓖꓽ ꓖꓶˍ ꓟ ꓥꓪ ꓖꓶ ꓬꓲ ꓪꓽ ꓔꓯ ꓮꓸ ꓫꓵ ꓐꓯ ꓓꓴ ꓟꓽ ꓙꓳˍ꓿ ꓠꓴ ꓪꓽ ꓗꓳ ꓡꓳ ꓗꓪ ꓫꓬꓻ ꓬꓰ ꓕꓽ ꓪꓴꓸ ꓡꓰ ꓥꓳ꓿ ꓮꓸ ꓫꓵ ꓐꓶ ꓐꓯ ꓔ ꓓꓴ ꓟꓽ ꓙꓳˍ꓿ ꓣꓳ ꓡꓱꓸ ꓡꓰ ꓥ ꓠꓬ ꓪꓴ-ꓢ ꓥ ꓟꓲ ꓪꓴꓸ ꓣꓳ ꓟ ꓔꓯ ꓚꓲꓸ ꓚ ꓓꓴ ꓟ ꓟꓽ ꓙꓳ ꓟ ꓬꓲ ꓟꓸ ꓟꓲ ꓕꓱ ꓗꓪ ꓓꓳˍ꓿ ꓥꓪ ꓟꓲ ꓖꓽ ꓖꓶˍ ꓥꓳ꓿ ꓥꓪ ꓖꓽ ꓖꓶ ꓗꓷ ꓟ ꓮꓸ ꓫꓵ ꓙꓳˍ ꓕꓯ ꓠꓽ ꓖꓳ ꓟ ꓠꓬ ꓙꓲ-ꓢꓴ ꓟꓲꓽ ꓙꓬ ꓗꓪ ꓠꓴ ꓪꓽ ꓐꓱ ꓶ ꓖꓽ ꓖꓶ ꓗꓷ ꓟ ꓥꓳ꓿ ꓠꓲꓹ ꓟ ꓫꓸ ꓓꓴ ꓮꓸ ꓫꓵ ꓙꓳ ꓖꓽ ꓖꓶ ꓗꓷ ꓕꓯ ꓪꓴ-ꓢ ꓡꓰ ꓖꓶ ꓢꓲ ꓩꓴ ꓗꓷ ꓟꓽ ꓙꓳ ꓐꓱ ꓫꓵ꓾ ꓖꓴ ꓡꓰꓳ ꓐꓱ ꓫꓵ꓿ ꓟꓽ ꓖꓽ ꓖꓶ ꓥꓳ ꓐꓯ ꓠꓽ ꓠꓲ ꓙꓳˍ ꓢꓲꓽ ꓥ ꓐꓯ ꓓꓴ ꓟ ꓪꓴꓸ ꓡꓰ ꓠꓲ ꓕꓽ ꓛꓬ ꓦ ꓐꓯ ꓓꓴ ꓟ ꓕꓲ ꓘꓶꓸ ꓣꓳ ꓕꓱ ꓡꓱ ꓖꓽ ꓖꓶˍ ꓟ ꓠꓬ ꓮꓸ ꓫꓵ ꓑꓶꓸ ꓓꓴ ꓢ-ꓓꓯ ꓡꓰ ꓣꓳ ꓔꓯ ꓟꓽ ꓧꓪꓸ ꓡꓰ ꓠꓹ ꓟ ꓥ ꓡꓳ꓿ ꓟꓽ ꓖꓽ ꓖꓶ ꓟ ꓝꓴꓲ ꓙꓳˍ ꓥꓳ ꓐꓯ ꓠꓽ ꓠꓲ ꓢ-ꓓꓯ ꓔꓯ ꓔꓬ ꓖꓴ ꓙꓲ ꓖꓶ ꓢꓲ ꓠꓲ ꓦꓯꓸ ꓑ ꓣꓳ ꓛꓲ ꓕꓳ ꓕꓲ ꓟ ꓗꓪ ꓢ-ꓓꓯ ꓟ ꓗꓪ ꓒ ꓕꓲ ꓒ ꓕꓲ ꓦꓰꓼ ꓡ ꓕꓽ ꓟꓽ ꓥ ꓟꓽ ꓥ ꓪ ꓫꓵ꓾ ꓠꓲꓹ ꓟ ꓗꓷ ꓪ ꓫꓵ꓾ ꓪꓽ ꓛꓴꓽ ꓝꓱꓹ ꓪ ꓫꓵ꓾ ꓜꓲꓽ ꓬꓰ ꓚꓵꓹ ꓪ ꓫꓵ ꓢꓴ ꓔꓯ ꓪꓴꓸ ꓡꓰ ꓬꓲ ꓑꓶꓸ ꓣꓳ ꓔꓯ ꓬꓲ ꓜꓽ ꓚ ꓡ ꓓꓴ ꓣꓳ ꓫꓵ꓿ ꓣꓳ ꓕꓱ ꓡꓱ ꓖꓽ ꓖꓶˍ ꓟ ꓠꓬ ꓢ-ꓓꓯ ꓡꓰ ꓣꓳ ꓔꓯ ꓟꓽ ꓧꓪꓸ ꓡꓰ ꓠꓹ ꓟ ꓥ ꓡꓳ꓿ ꓮ ꓡꓲꓳ ꓐꓯ ꓠꓬ ꓢ-ꓓꓯ ꓬꓲ ꓚꓴꓽ ꓬꓲꓹ ꓔꓯ ꓣꓳ ꓢꓷꓸˍ ꓡꓳ꓿ ꓢ-ꓓꓯ ꓬꓲ ꓚꓴꓽ ꓬꓲꓹ ꓠꓬ ꓣꓳ ꓔꓯ ꓬꓲ ꓪ ꓕꓴ꓿ ꓬꓲ ꓪꓴꓸ ꓠꓬ ꓠꓲꓹ ꓟ ꓫꓸ ꓟ ꓗꓪ ꓕꓱ ꓠꓴ ꓔꓯ ꓞꓳ ꓕꓱ ꓡꓱ ꓐꓯ ꓓꓴ ꓟ ꓠꓴ ꓠꓲꓹ ꓟ ꓫꓸ ꓠ ꓔ ꓟ ꓥ ꓕꓲ ꓘꓶꓽ ꓟ ꓠꓽ ꓪꓽ ꓛꓴꓽ ꓝꓱꓹ ꓠ ꓔ ꓟ ꓥ ꓠꓴ ꓔꓯ ꓕꓯ ꓠꓬ ꓟꓽ ꓒꓵꓽ ꓫꓵ ꓮ ꓟꓲ ꓛꓬ ꓖꓪ ꓟꓽ ꓐꓯ ꓠꓲ ꓣꓳ ꓔꓯ ꓮꓸ ꓔꓳꓸ ꓝꓲ ꓢꓴ ꓠꓽ ꓠꓲ ꓢ-ꓓꓯ ꓥ꓿ ꓣꓳ ꓠꓽ ꓠꓲ ꓪꓴꓸ ꓡꓰ ꓟꓽ ꓝꓲ ꓠꓹ ꓟ ꓓꓵꓽ ꓙ ꓞꓷꓹ ꓦ ꓥ ꓟ ꓠꓽ ꓠꓲ ꓢ-ꓓꓯ ꓐꓱ ꓔꓬ ꓖꓴ ꓟꓽ ꓙꓲ ꓖꓶ꓿ ꓢꓲ ꓡꓯꓼ ꓐ ꓚꓳꓸ ꓟ ꓣꓳ ꓠꓲꓹ ꓟ ꓗꓪ ꓟꓽ ꓗꓷ ꓦ꓾ ꓮꓸ ꓔꓳꓸ ꓟ ꓬꓯꓼ ꓘꓳ ꓟ ꓟꓽ ꓛꓵꓸ ꓠꓬ꓾ ꓢ-ꓓꓯ ꓟ ꓠꓬ ꓮ ꓠꓬ ꓛꓵꓸ ꓥ ꓟꓲ ꓢꓲ ꓚꓴꓸ ꓟ ꓟꓽ ꓙꓳ꓿ ꓢꓲ ꓚꓴꓸ ꓟ ꓫꓵꓽ ꓡꓯ ꓐꓯ ꓝꓴꓲ ꓟ ꓣꓳ ꓠꓲ ꓡꓰ ꓖꓴ ꓗꓷ ꓔ ꓓꓴ ꓟ ꓢꓲ ꓙꓴ ꓟ ꓟꓽ ꓛ ꓦ꓿ ꓬꓲ ꓠꓲ ꓬꓯꓼ ꓘꓳ ꓟ ꓠꓬ ꓛꓵꓸ ꓡ ꓥ ꓟꓲ ꓟꓽ ꓙꓬ ꓡ꓿ ꓮꓸ ꓫꓵ ꓑꓶꓸ ꓓꓴ ꓣꓳ ꓠꓯꓸꓼ ꓗꓪ ꓮꓽ ꓙꓵ ꓢꓲ ꓡꓳ ꓩꓴ ꓗꓷ ꓪ ꓟꓽ ꓙꓳ ꓪ꓿ ꓪꓴꓸ ꓟ ꓐꓱ ꓶ ꓣꓳ ꓙꓽ ꓖꓶ ꓠꓹ ꓔ ꓢꓯꓼ ꓕꓵꓼ ꓠꓹ ꓔ ꓖꓳ ꓡꓱ ꓠꓬꓲ ꓣꓳ ꓬꓲ ꓙꓵꓹ ꓕꓱ ꓟ ꓠꓯꓸꓼ ꓗꓪ ꓥꓪ ꓖꓽ ꓖꓶ ꓗꓴˍ ꓟ ꓗꓪ ꓐꓰ ꓶꓼ ꓤ ꓫꓱꓹ ꓤ ꓟꓶˍ ꓟ ꓡꓲ ꓟ ꓓꓴ ꓓꓴ ꓤ ꓐꓯ ꓠꓲꓹ ꓫꓵˍ ꓠꓴ ꓟꓸ ꓟꓲ ꓢꓷꓸˍ ꓟ ꓡꓳ ꓚꓬ ꓚꓬ ꓥ ꓟ ꓑꓶꓸ ꓓꓴ ꓟꓸ ꓟꓲ ꓟꓽ ꓪꓵ ꓠꓬꓲ ꓥ꓿ ꓬꓲ ꓚꓰ ꓪꓴꓸ ꓕꓳ ꓶ 45 ꓕꓱ 4 ꓝꓲꓸ ꓐꓰ 15 ꓝꓲꓸ ꓗꓪ ꓠꓬ ꓬꓳ-ꓢꓷ ꓟꓸ ꓟꓲ ꓥꓳ꓿ ꓬꓳ-ꓢꓷ ꓔꓯ ꓠꓽ ꓠꓲ ꓬꓲ ꓬꓲꓼ ꓐꓴ ꓠꓲ ꓠꓲꓹ ꓘꓪ ꓟꓽ ꓫꓵ ꓠꓲꓹ ꓟ ꓗꓷ ꓬꓲ ꓒ ꓠꓬ ꓬꓲ ꓤ ꓖꓳ ꓣꓳ ꓟ ꓔꓯ ꓠꓬꓽ ꓠ ꓠꓲꓹ ꓠꓴ ꓥ ꓐꓯ ꓢꓲ ꓠꓲ ꓬꓲ ꓬꓳ-ꓢꓷ ꓔꓯ ꓠꓽ ꓠꓲꓹ ꓜꓳꓽ ꓟ ꓕꓱ ꓡꓯ ꓥꓳ꓿ ꓠꓲꓹ ꓟ ꓗꓷ ꓟ ꓕꓱ ꓡꓯ ꓥꓳ꓿ ꓬꓳ-ꓢꓷ ꓠꓲ ꓬꓲ ꓠꓬꓲ ꓘꓪ ꓟ ꓚ ꓟꓸ ꓖꓳ ꓕꓽ ꓮ ꓬꓲ ꓡꓯ ꓧꓪ ꓢꓲ ꓠꓲꓹ ꓢꓲ ꓠꓲ ꓮ ꓡꓲ ꓟꓽ ꓔꓲ ꓢꓰꓼ ꓪ ꓐꓯ ꓠꓲ ꓬꓲ ꓪꓽ ꓠꓽ ꓪꓴꓸ ꓡꓰ ꓗꓪ ꓛꓲ ꓠꓲꓹ ꓟ ꓠꓲꓹ ꓢꓲ ꓠꓬ ꓐꓷ꓿ ꓞꓲ ꓣꓳ ꓟ ꓠꓬ ꓪꓴꓸ ꓡꓰ ꓠꓲꓹ ꓢꓲ ꓠꓬ ꓐꓷ꓿ ꓬꓳ-ꓢꓷ ꓐꓰ ꓐꓲ-ꓠꓬ-ꓟꓲ ꓠꓽ ꓠꓲ ꓬꓲ ꓬꓲ ꓠꓬꓲ ꓤ ꓚ ꓚ ꓟ ꓠꓽ ꓠꓲ ꓡ ꓚꓰ ꓬꓲ ꓤ ꓟ ꓠꓽ ꓠꓲ ꓪꓴꓸ ꓣꓳ ꓟ ꓥ꓾ ꓪꓴꓸ ꓠꓬꓲ ꓣꓳ ꓟ꓿ ꓗꓸ ꓠꓯ ꓠꓽ ꓠꓲ ꓬꓳ-ꓢꓷ ꓗꓪ ꓦ ꓟꓬ ꓖꓰ ꓟ ꓗꓪ ꓬꓲ ꓣꓳ ꓕꓱ ꓠꓲ ꓠꓲꓹ ꓟ ꓗꓷ ꓟ ꓗꓪ ꓚꓳ ꓮ ꓡꓲ ꓡ ꓪ꓾ ꓠꓲꓹ ꓢꓲ ꓟ ꓠꓲꓹ ꓟ ꓗꓷ ꓟ ꓗꓪ ꓚꓳ ꓠꓽ ꓠꓲ ꓬꓲ ꓔꓯ ꓣꓳ ꓞꓳ ꓖꓪ ꓮꓸ ꓙꓬ ꓘꓴ ꓕꓲ ꓪꓴꓸ ꓬꓲ ꓘꓴ ꓕꓲ ꓟ ꓟ ꓗꓪ ꓡꓳ ꓧꓳꓽ ꓗꓷ꓿ ꓮ ꓔꓯ ꓮ ꓡ ꓣꓴ-ꓐꓲ-ꓠ ꓠꓽ ꓮ ꓡ ꓬꓲ ꓔꓯ ꓣꓴ ꓓꓳ ꓡ ꓠꓹ ꓟ ꓓꓵꓽ ꓙ ꓐꓴ ꓫꓵꓽ꓿ ꓬꓲ ꓖꓪ ꓕꓲ ꓑꓹ ꓖꓰ ꓟ ꓗꓪ ꓠꓲꓸ ꓐꓯ ꓕꓲ ꓜꓴ ꓟ ꓠꓲ ꓣꓴ ꓓꓳ ꓡ ꓢꓲ ꓠꓲ ꓬꓲ-ꓫꓲ-ꓟ-ꓡꓲ ꓡ ꓞꓳ ꓔꓯ ꓪꓴꓽ ꓤ ꓗꓷ ꓬꓲ-ꓙꓲ ꓟꓵꓽ ꓗꓪ ꓛꓲ ꓬꓰ꓿ ꓬꓲ-ꓙꓲ ꓟꓵꓽ ꓗꓪ ꓛꓲ ꓠꓽ ꓮꓽ ꓐꓽ ꓦꓲ ꓗꓪ ꓜꓽ ꓢ ꓔꓬ ꓢ ꓟ ꓗꓪ ꓚꓳ ꓠꓽ ꓟꓽ ꓥꓳ ꓟ ꓢꓴ ꓦꓲ ꓗꓪ ꓚꓳ ꓑꓸ ꓠꓵꓻ ꓠꓲ ꓦꓲ ꓢꓲꓽ ꓠꓲ ꓦꓲ ꓞꓲꓽ ꓠꓲ ꓚꓳ ꓑꓸ ꓠꓲꓹ ꓟ ꓢꓳ ꓠ ꓗꓷ ꓡꓰ ꓪ꓿ ꓟꓴ ꓕꓲ ꓗꓪ ꓚꓳ ꓣꓱꓽ ꓟ ꓗꓪ ꓕꓱ ꓡꓰ ꓞꓰꓻ ꓪ꓿ ꓒ-ꓕꓲ-ꓩ ꓦꓲ ꓗꓪ ꓚꓵ ꓕꓽ ꓮ ꓡꓲ ꓟꓶ ꓥ ꓡꓰ ꓟꓽ ꓢꓷ ꓕꓲ ꓠꓬꓲ ꓢ ꓘꓳ ꓛꓲ ꓠꓽ ꓙꓳ ꓡꓰ ꓥ ꓢꓷ꓿ ꓮ ꓡ ꓕꓲ ꓘꓳ ꓛꓲ ꓠꓽ ꓙꓳ ꓡꓰ꓿ ꓖꓳ ꓡꓱ ꓟꓲ ꓬꓳ-ꓢꓷ ꓕꓱ ꓟ ꓪꓴꓸ ꓠꓶ ꓮꓽ ꓘꓶꓸ ꓙꓵ ꓪꓴ-ꓢ ꓔꓯ ꓟꓽ ꓟꓲ ꓡꓰ꓾ ꓪꓴ-ꓢ ꓔꓯ ꓟꓽ ꓡꓳ ꓩꓴ ꓗꓷ꓾ ꓠꓲꓹ ꓟ ꓟꓽ ꓗꓷ꓾ ꓬꓲ ꓬꓲ ꓪꓴꓸ ꓔꓯ ꓠꓲꓹ ꓟ ꓟꓽ ꓗꓷ ꓐꓯ ꓫꓵ꓿ ꓬꓳ-ꓢꓷ ꓠꓲꓹ ꓟ ꓗꓷ ꓐꓯ ꓫꓵ꓿ ꓠꓴ ꓪꓽ ꓟꓸ ꓟꓲ ꓕꓲ ꓟ ꓧꓪ ꓡꓯ꓿ ꓮ ꓗꓪ ꓡꓰ ꓟꓽ ꓙꓳ꓿ ꓗꓸ ꓠꓯ ꓒ-ꓕꓲ-ꓩ ꓦꓲ ꓢꓲ ꓟ ꓠꓲ ꓬꓲ ꓔꓯ ꓕꓲ ꓘꓳ ꓗꓶꓸ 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 ꓟꓽ ꓒꓬꓱ ꓔ ꓠꓯ ꓠꓲ ꓬꓲ ꓦꓲ ꓢꓲ ꓒ ꓔꓯ ꓪꓽ ꓗꓴ ꓕꓳ ꓦꓲ ꓗꓪ ꓘꓳ ꓐꓱ ꓗꓪ ꓐꓱ ꓗꓷ꓿ ꓮ ꓡꓳ ꓗꓪ ꓐꓱ ꓗꓷ ꓥ ꓟꓲ ꓕꓱ ꓮꓸ ꓫꓵ ꓝꓴꓲ ꓟꓽ ꓙꓳ ꓡꓰ ꓠꓲ ꓮꓸ ꓫꓵ ꓟꓽ ꓛ ꓗꓷ ꓥ ꓟꓲ ꓠꓲꓹ ꓟ ꓗꓷ ꓐꓯ ꓘꓶꓸ ꓗꓷ ꓠꓹ ꓔ ꓢꓴ ꓟ ꓬꓳ-ꓢꓷ ꓥꓳ꓿ ꓖꓳ ꓡꓱ ꓟꓲ ꓠꓲꓹ ꓟ ꓗꓷ ꓘꓶꓽ ꓕꓲ ꓘꓶꓽ ꓡꓰ ꓟꓽ ꓕꓱ꓿ ꓮ ꓡꓲ ꓗꓪ ꓠꓬꓹ ꓖꓶ ꓬꓲ ꓖ ꓙꓳ ꓙꓳ ꓟꓲ ꓔ ꓒ-ꓕꓲ-ꓩ ꓦꓲ ꓗꓪ ꓡꓰ ꓠꓲ ꓦꓲ ꓙꓵꓽ ꓒ ꓞꓲ ꓒꓬꓱꓼ ꓡ ꓐꓷ ꓕꓲ ꓑꓸ ꓠꓲ ꓜꓽ ꓖꓴ ꓡꓯꓸ ꓒ ꓟ ꓢꓴ ꓗꓷ ꓔꓯ ꓮꓽ ꓟꓯꓸ ꓘꓳꓼ ꓠꓬꓹ ꓢꓴ ꓟ ꓓꓯꓽ ꓢꓲ ꓔꓷꓹ ꓡꓳꓹ ꓬꓲ ꓢꓲ ꓠꓲ ꓦ ꓡꓱ ꓐꓳ ꓓꓽ ꓐꓯ ꓟ ꓕꓲ ꓣꓳ ꓟ ꓠꓽ ꓠꓲ ꓒ-ꓕꓲ-ꓩ ꓬꓲ ꓔꓯ ꓦ ꓡꓱ ꓐꓳ ꓢꓲ ꓠꓲ ꓬꓲ ꓦꓲ ꓗꓪ ꓜꓽ ꓫꓵꓽ ꓓꓳ ꓫꓵꓽ ꓪꓴꓽ ꓠ ꓔꓳꓸ ꓫꓵꓽ ꓪꓴꓽ ꓠ ꓔꓳꓸ ꓫꓵꓽ ꓶꓻ ꓡꓯꓼ ꓚꓳ ꓠ ꓔꓳꓸ ꓫꓵꓽ ꓮꓽ ꓙꓵ ꓠꓬ ꓬꓳ-ꓢꓷ ꓡꓯꓼ ꓒꓯꓹ ꓗꓪ ꓕꓱ ꓡꓱ ꓔꓵꓹ ꓠꓬ ꓐꓳ ꓕꓱ ꓕꓲ ꓑꓸ ꓠꓲ ꓦ ꓡꓱ ꓐꓳ ꓟ ꓜꓽ ꓥ ꓟ ꓑꓶꓸ ꓓꓴ ꓣꓳ ꓡꓰ ꓪꓴ-ꓢ ꓤ ꓠꓱ ꓥ ꓟ ꓘꓴꓽ ꓗꓪ ꓢꓴ ꓟꓵꓽ ꓢꓴ ꓡꓳ ꓗꓪ ꓛꓲ ꓕꓽ ꓦ ꓡꓱ ꓐꓳ ꓟ ꓤ ꓦ ꓡꓱ ꓐꓳˍ ꓟ ꓮꓸ ꓟꓲꓽ ꓬꓲ ꓔꓬ ꓥ ꓢꓶ ꓐꓯ ꓟ ꓕꓱ ꓟ ꓔꓯ ꓣꓳ ꓓꓵꓽ ꓙꓽ ꓠꓹ ꓔ꓿ ꓣꓳ ꓢꓲ ꓔꓯ ꓪꓴꓸ ꓡꓰ ꓬꓲ ꓬꓲꓼ ꓐꓴ ꓠꓲ ꓑꓰꓹ ꓞꓰꓻ ꓩꓴ ꓗꓷ ꓥ ꓟꓲ ꓒ-ꓕꓲ-ꓩ ꓦꓲ ꓢꓲ ꓟ ꓑꓶꓸ ꓓꓴ ꓔꓯ ꓖꓪ ꓕꓳ ꓐꓱ ꓗꓪ ꓑꓰꓹ ꓞꓰꓻ ꓩꓴ ꓗꓷ ꓥ ꓟꓲ ꓣꓳ ꓢꓲ ꓠꓬ ꓖꓳ ꓗꓪ ꓥ ꓟꓲ ꓦ ꓡꓱ ꓐꓳ ꓐꓴ ꓬꓲ ꓦꓯꓸ ꓑ ꓠꓯ ꓠꓲ ꓕꓳ ꓦꓲ ꓘꓴꓽ ꓗꓪ ꓜꓽ ꓚ ꓢꓴ ꓜꓽ ꓦ ꓪꓴꓽ ꓢꓴ ꓕꓱ ꓪ ꓒꓬꓱꓼ ꓬꓲ ꓐꓶ ꓧꓳ ꓐꓱ ꓙꓵꓽ ꓢꓴ ꓐ ꓔꓯ ꓔ ꓙ ꓢꓴ ꓛꓳꓽ ꓒꓯꓹ ꓗꓷ ꓡꓰ ꓐꓶ ꓦ ꓡꓱ ꓐꓳˍ ꓟ ꓗꓪ ꓢꓴ ꓶ ꓟꓳꓻ ꓡꓰ ꓕꓯ ꓬꓲ ꓔꓯ ꓛꓵꓽ ꓔꓴ ꓢꓴ ꓦ ꓐꓬꓱꓽ ꓟ ꓔꓯ ꓢꓴ ꓬꓲꓼ ꓟꓬ ꓘꓳꓽ ꓟ ꓔꓯ ꓒꓶꓻ ꓟꓸ ꓖꓶ ꓪ ꓡꓰ ꓗꓸ ꓠꓯꓸ ꓖꓳ ꓟ ꓡꓽ ꓬꓲ ꓡꓽ ꓖꓶ ꓠꓬꓲ ꓘꓳꓼ ꓛꓲ ꓕꓽ ꓢꓲ ꓠꓲ ꓓꓵꓽ ꓙꓽ ꓛꓲ ꓡ ꓐꓯˍ ꓟ ꓗꓪ ꓩ-ꓣꓳ ꓬꓲꓼ ꓟꓬ ꓘꓳꓽ ꓟ ꓔꓯ ꓒꓶꓻ ꓟꓸ ꓢꓴ ꓟꓽ ꓙꓳ ꓐꓯ ꓕꓯ ꓬꓳ-ꓢꓷ ꓔꓯ ꓘꓴ ꓞꓲ ꓪꓽ ꓠꓬꓲ ꓥꓪ ꓧꓳ ꓕꓳ ꓦꓬꓼ ꓠꓬꓲ ꓕꓽ ꓟ ꓪ ꓔꓲꓳ꓿ ꓬꓲꓼ ꓟꓬ ꓘꓳꓽ ꓟ ꓔꓯ ꓒꓶꓻ ꓐ ꓡ ꓢꓴ ꓙꓳˍ ꓐꓯ ꓧꓳꓽ ꓔꓯ ꓡ ꓬꓳ-ꓢꓷ ꓠꓲ ꓒꓶꓻ ꓟꓸ ꓖꓶ ꓕꓱ ꓬꓳ-ꓢꓷ ꓠꓲ ꓮ ꓡꓲ ꓐꓯ ꓓꓴ ꓟ ꓫꓵꓽ ꓘꓳꓼ ꓠꓬ ꓜꓽ ꓢ ꓔꓬ ꓢ ꓟ ꓡ ꓥ꓿ ꓖꓳ ꓗꓸ ꓠꓯ ꓫꓵꓽ ꓘꓳꓼ ꓫꓸ ꓙꓵ ꓟ ꓡ ꓥ ꓐꓯ꓿ ꓫꓵꓽ ꓘꓳꓼ ꓫꓸ ꓙꓵ ꓟ ꓠꓬ ꓡꓳꓹ ꓬꓰ ꓠꓴ ꓟ ꓥ ꓜꓽ ꓢ ꓟ ꓫꓵꓽ ꓘꓳꓼ ꓟ ꓡꓳꓹ ꓬꓰ ꓕꓯ ꓜꓽ ꓟ ꓟꓬ ꓛ ꓒꓵꓽ ꓗꓷ꓿ ꓮ ꓕꓯ ꓪ ꓔꓲ ꓒ ꓠꓲ ꓓꓵꓽ ꓙꓽ ꓓꓴ ꓟ ꓠꓯ ꓠꓲ ꓬꓲ ꓠꓬ ꓡꓰ ꓘꓳꓽ ꓟ ꓗꓪ ꓒꓶꓻ ꓐ ꓡ ꓢꓴ ꓠꓽ ꓟꓲꓽ ꓐꓲꓽ ꓘꓶꓽ ꓕꓱ ꓟ ꓔꓯ ꓧꓳꓽ ꓢꓴ ꓠꓽ ꓬꓳ-ꓢꓷ ꓕꓯ ꓔꓲ ꓬꓲ ꓜꓲ ꓠꓽ ꓔ ꓐꓷ ꓐꓯ ꓢꓲ ꓠꓲ ꓠꓱꓸ ꓐꓯ ꓮ ꓡꓲ ꓟ ꓢꓷꓸ ꓠꓲ ꓙꓳ ꓒ ꓡꓰ ꓬꓰ ꓟꓽ ꓐ ꓡ ꓟ ꓒꓶꓻ ꓟꓽ ꓐ ꓡ ꓟ ꓬꓳ-ꓢꓷ ꓙ ꓖꓴ ꓡꓯꓸ ꓒ ꓟ ꓠꓲ ꓒꓶꓻ ꓗꓷ ꓕꓯ ꓬꓲ ꓔꓯ ꓟꓲꓽ ꓐꓲꓽ ꓘꓶꓽ ꓟ ꓖꓶ ꓕꓯ ꓬꓲ ꓪꓴꓸ ꓠꓬ ꓪꓴꓸ ꓔꓲ ꓞꓲ ꓬꓯꓼ ꓦꓯꓸ ꓑꓸ ꓠꓯ ꓖꓽ ꓑꓳꓸ ꓓꓯ ꓖꓽ ꓖꓶ ꓠꓲꓹ ꓟꓽ ꓙꓳ ꓐꓷˍ ꓠꓬ ꓬꓳ-ꓢꓷ ꓔꓯ ꓪꓴ-ꓢ ꓛꓵꓽ ꓔꓴ ꓟꓽ ꓓ꓿ ꓛꓳ ꓒꓯꓹ ꓐꓴ ꓗꓸ ꓠꓯ ꓒ-ꓕꓲ-ꓩ ꓦꓲ ꓗꓪ ꓚꓳ ꓧꓳ ꓐꓱ ꓧꓳ ꓐꓱ ꓗꓪ ꓚꓳ ꓒ-ꓣꓳ ꓦꓲ ꓗꓪ ꓒ-ꓕꓲ-ꓩ ꓓꓯꓽ ꓢꓲ ꓡꓰ ꓙꓵꓽ ꓪ ꓪꓴꓽ ꓡꓰ ꓪ ꓕꓱ꓿ ꓗꓸ ꓠꓯ ꓠꓽ ꓠꓲ ꓬꓲ ꓬꓲꓼ ꓐꓴ ꓛꓲ ꓡ ꓪ ꓜꓻ ꓦꓲ ꓟꓶ ꓘꓳ ꓟ ꓛꓲ ꓡ ꓕꓯ ꓬꓲ ꓬꓲꓼ ꓐꓴ ꓠꓽ ꓠꓲ ꓬꓲ ꓔꓯ ꓟꓽ ꓢꓷ ꓒꓬꓱꓽ ꓡꓰ ꓑꓶꓸ ꓬꓳ ꓞꓱꓹ ꓡꓰ ꓟꓽ ꓕꓲ ꓫꓵꓽ ꓪꓴꓽ ꓡꓰ ꓮꓽ ꓘꓶꓸ ꓪꓴꓽ ꓡ ꓪ꓿ ꓬꓲ ꓢꓲ ꓟ ꓡꓰ ꓕꓲ ꓟ ꓧꓪ ꓪꓽ ꓦ ꓐꓴ ꓪ ꓔꓲ ꓒ ꓟ ꓠꓲ ꓪꓴꓸ ꓡꓰ ꓪ ꓔꓲ ꓒ ꓖꓶ ꓬꓲ ꓔꓯ ꓮꓽ ꓘꓶꓸ ꓠꓲꓹ ꓟ ꓙꓲ ꓮꓽ ꓘꓶꓸ ꓦ ꓡꓱ ꓐꓳ ꓕꓽ ꓠꓲ ꓬꓲ ꓬꓲꓼ ꓐꓴ ꓔꓯ ꓬꓰ ꓢꓷꓸ ꓠꓯ ꓕꓲ ꓫꓵꓽ ꓕꓲ ꓫꓵꓽ ꓜꓻ ꓠꓬꓲ ꓜꓻ ꓠꓬꓲ ꓜꓻ ꓠꓬꓲ ꓗꓷ ꓕꓽ ꓠꓽ ꓠꓲ ꓬꓲ ꓟꓶ ꓠꓽ ꓠꓲ ꓥꓪ ꓠꓬ ꓬꓳ-ꓢꓷ ꓥꓳ ꓐꓯ ꓓꓽ ꓟꓸ ꓪꓴꓽ ꓕꓽ ꓖꓳ ꓜꓲ ꓟ ꓠꓽ ꓮ ꓡ ꓦꓲ ꓟ ꓧꓳ ꓫꓵꓽ ꓪꓴꓸ ꓕꓲ ꓑ ꓟ ꓠꓽ ꓙꓳ ꓫꓵꓻ ꓓꓴ ꓟ ꓮ ꓠꓯ ꓣꓳ ꓠꓲꓹ ꓗꓷ ꓔꓯ ꓪꓴꓽ ꓤ ꓢꓴ ꓟ ꓠꓽ ꓟꓶ ꓠꓽ ꓪ ꓔꓲ ꓢꓲ ꓒꓬꓱꓼ ꓬꓲ ꓐꓶ ꓟ ꓮ ꓠꓽ ꓣꓳ ꓠꓽ ꓛꓵꓽ ꓠꓬ ꓡꓰ ꓗꓪ ꓟꓽ ꓛꓬ ꓪ ꓟ ꓐꓯ ꓢꓲ ꓠꓲ ꓧꓶꓸ ꓕꓯ ꓬꓳ-ꓢꓷ ꓔꓯ ꓟꓽ ꓥ ꓟꓽ ꓥ ꓐꓯ ꓓꓴ ꓟ ꓮꓽ ꓙꓵ ꓟ ꓓꓴ ꓙ ꓛꓲ ꓡꓳ ꓕꓱ ꓪꓴ-ꓢ ꓠꓲ ꓪꓽ ꓛꓴꓽ ꓝꓱꓼ ꓡꓲ ꓩꓴ ꓡ ꓓꓴ ꓟ ꓠꓽ ꓠꓲ ꓖꓳ ꓜꓴ ꓟ ꓔꓯ ꓐꓽ ꓚ ꓫꓱꓹ ꓠ ꓕ ꓕꓲ ꓚ ꓫꓱꓹ ꓓꓴ ꓟ ꓕ ꓬꓳ-ꓢꓷ ꓠꓲ ꓪꓽ ꓔꓯ ꓠꓲꓹ ꓟ ꓡꓶꓸ ꓟꓽ ꓡꓶꓸ ꓟ ꓜꓻ ꓠꓬꓲ ꓟ ꓢ ꓡꓲ ꓫꓵꓽ ꓟ ꓬꓲ ꓚꓰꓸ ꓪꓴꓸ ꓕꓳ ꓗꓪ ꓠꓴ ꓚꓲ ꓛꓲ ꓗꓷ ꓛꓳꓽ ꓠꓬꓲ ꓕꓲ ꓗꓹ ꓥꓳ꓿ ꓮꓽ ꓘꓶꓸ ꓢꓳ ꓗ ꓛꓲ ꓬꓳ ꓢꓲ ꓟꓸ ꓟꓲ ꓕꓱ ꓟ ꓬꓲ ꓟꓶꓽ ꓟ ꓗꓪ ꓬꓲ ꓪꓽ ꓬꓲ ꓒ ꓬꓲ ꓟ ꓐꓴ ꓮꓽ ꓙꓵ ꓕꓲ ꓦꓲ ꓡ ꓞꓳ ꓟ ꓬꓲ ꓙꓲ ꓟꓵ ꓗꓪ ꓗꓳ ꓫ ꓠ ꓗꓪ ꓚꓲ ꓛꓲ ꓡ ꓜꓽ ꓜꓴ ꓖꓶ ꓜꓽ ꓟꓵ ꓖꓶ ꓙꓱꓽ ꓤ ꓟ ꓤ ꓦꓵ ꓗꓪ ꓚꓬ ꓬꓳ ꓢꓲ ꓠꓲ ꓢꓯꓸ ꓪ ꓔꓯ ꓚꓬꓴ ꓙ ꓟ ꓗꓷ ꓡꓰ ꓪ꓿ ꓬꓲ ꓟꓶ ꓠꓽ ꓠꓲ ꓬ-ꓗꓴ ꓫꓵꓻ ꓪ꓾ ꓬꓲ ꓒ ꓟ ꓫꓵꓻ ꓪ꓿ ꓫꓵꓻ ꓕꓽ ꓠꓽ ꓠꓲ 49 ꓕꓱ ꓟ ꓗꓪ ꓬꓲ ꓚꓰꓸ ꓪꓴꓸ ꓕꓳ 49 ꓕꓱ ꓟ ꓗꓪ 19 ꓝꓲꓸ ꓟ ꓗꓪ ꓕꓱ ꓡꓰ ꓐꓯˍ꓿ ꓬꓲ ꓪꓽ ꓜꓴ ꓙꓴˍ ꓢꓲ ꓐꓴ ꓡꓰ ꓪꓴꓸ ꓠꓬꓲ ꓘꓳꓼ ꓬꓳ ꓢꓲ ꓠꓲ ꓙꓲˍ ꓟ ꓬꓰ ꓖꓶ ꓗꓷ ꓐꓯˍ ꓟ ꓘꓪ ꓢꓴ ꓔꓯ ꓥꓪ ꓠꓴꓽ ꓠꓬ ꓕꓲ ꓠꓬ ꓪꓴꓻ ꓠ ꓔꓲ ꓛꓬ ꓣꓳ ꓫꓬ ꓠꓲ ꓣꓳ ꓠꓬꓲ ꓤ ꓟ ꓔꓯ ꓮ ꓡꓲ ꓥ ꓟꓲ ꓣꓳ ꓢꓲ ꓠꓽ ꓠꓲ ꓣꓳ ꓔꓯ ꓪꓽ ꓛꓴ ꓝꓱꓹ ꓡ ꓥꓳ ꓐꓯ ꓓꓴ ꓟ ꓬꓲ ꓙꓵꓻ ꓟ ꓟꓽ ꓛꓵꓽ ꓢꓲ ꓮ ꓡꓲ ꓕꓲ ꓠꓬꓲ ꓟ ꓪꓽ ꓛꓴ ꓝꓱꓹ ꓡ ꓥ ꓢꓲ ꓐꓯ ꓓꓴ ꓟ ꓬꓲ ꓪꓽ ꓜꓴ ꓠꓽ ꓪꓴꓸ ꓠꓬꓲ ꓘꓳꓼ ꓬꓲ ꓙꓵꓻ ꓟꓵꓽ ꓗꓪ ꓠꓬꓲ ꓗꓷ ꓓꓴ ꓙꓵꓻ ꓙꓵꓻ ꓕꓲ ꓦꓬꓼ ꓡꓰ ꓟꓶ ꓟꓽ ꓪ ꓡꓰ ꓪ ꓡꓰ ꓔ ꓟ ꓥ꓿ ꓪꓽ ꓛꓴ ꓝꓱꓹ ꓡ ꓓꓴ ꓐꓯ ꓔꓯ ꓙꓳ ꓠꓬꓲ ꓪꓳ ꓫꓵ ꓮꓸ ꓫꓵ ꓑꓶꓸ ꓓꓴ ꓛꓳ ꓒꓯꓹ ꓐꓴ ꓠꓴ ꓚꓲ ꓛꓬ ꓔꓯ ꓖꓶ ꓥꓪ ꓚꓲ ꓛꓬ ꓔꓯ ꓖꓶ ꓓꓴꓽ ꓙꓽ ꓙꓲ꓿ ꓬꓲ ꓪꓽ ꓚꓲ ꓛꓬ ꓠꓬ ꓬꓳ-ꓢꓷ ꓡꓰ ꓐꓰ ꓕꓱ ꓡꓱ ꓗꓷ ꓡꓰ ꓚꓰꓼ ꓐꓯ ꓠꓽ ꓬꓲ ꓪꓽ ꓪꓽ ꓛꓴ ꓝꓱꓹ ꓠꓯ ꓮꓸ ꓫꓵ ꓑꓶꓸ ꓓꓴ ꓬꓲ ꓪꓽ ꓠꓯꓸꓼ ꓗꓪ ꓙꓵꓻ ꓫꓬ ꓟ ꓔꓱꓹ ꓟ ꓠꓲꓹ ꓟ ꓘꓶꓸ ꓟꓽ ꓙꓳ꓿ ꓪꓽ ꓛꓴ ꓝꓱꓹ ꓟ ꓢꓴ ꓠꓲ ꓖꓽ ꓖꓶ ꓐꓯ ꓖꓶ ꓙꓵꓻ ꓟꓽ ꓫꓳ꓿ ꓠꓴ ꓪꓽ ꓠꓲꓹ ꓟ ꓕꓽ ꓫꓸ ꓥ꓾ ꓠꓴ ꓪꓽ ꓠꓬ ꓥꓪ ꓔꓯ ꓕꓱ ꓡꓱ ꓪꓴꓽ ꓤ ꓗꓷ ꓥ ꓟꓲ ꓪꓴ-ꓢ ꓠꓲ ꓠꓴ ꓪꓽ ꓟꓲꓸ ꓕꓯ ꓗꓪ ꓥꓪ ꓔꓯ ꓕꓱ ꓡꓱ ꓡ ꓝꓲ ꓫꓵꓽ ꓐꓯ ꓠꓴ ꓬꓳ-ꓢꓷ ꓠꓲ ꓖꓳ ꓕꓯ ꓡꓰ ꓐꓯ ꓦꓳ ꓡꓯ꓿ ꓬꓲ ꓒꓬꓱꓽ ꓒ ꓟꓳꓸ ꓖꓶ ꓕꓯ ꓡꓰ ꓐꓯ ꓖꓴ ꓡꓯ꓿ ꓬꓳ-ꓢꓷ ꓘꓶꓽ ꓔꓯ ꓙꓵꓻ ꓟꓽ ꓙꓵ꓿ ꓮꓸ ꓫꓵ ꓔꓯ ꓟꓬꓽ ꓠꓬꓲ ꓙꓵꓻ꓿ ꓬꓲ ꓪꓽ ꓝꓴꓲ ꓬꓲ ꓪꓽ ꓔꓯ ꓠꓬꓲꓸ ꓞꓹ ꓟ ꓬꓲ ꓪꓽ ꓔꓯ ꓗꓸ ꓠ ꓗꓷ ꓟ ꓖꓳ ꓟ ꓓꓽ ꓠꓲ ꓬꓲ ꓓꓽ ꓟ ꓢꓳꓹ ꓫꓵ꓿ ꓬꓳ-ꓢꓷ ꓠꓲ ꓖꓽ ꓖꓶ ꓗꓷ ꓟ ꓦꓯꓼ ꓟꓽ ꓙꓳ꓿ ꓬꓲ ꓪꓽ ꓚꓲ ꓛꓬ ꓠꓬ ꓬꓲ ꓪꓽ ꓚꓲ ꓛꓬ ꓔꓯ ꓟꓽ ꓖꓽ ꓖꓶ꓿ ꓪꓴ-ꓢ ꓖꓽ ꓖꓶ ꓟ ꓔꓯ ꓟꓽ ꓘꓳ ꓣꓴ꓿ ꓖꓽ ꓖꓶ ꓠꓲꓹ ꓟꓽ ꓙꓳ ꓢꓴ ꓠꓲꓹ ꓟ ꓕꓱ ꓡꓱ ꓗꓹ ꓮ ꓕꓯ ꓥ ꓟꓲ ꓢꓴ ꓔꓯ ꓠꓲꓹ ꓟ ꓗꓷ ꓠꓲꓹ ꓪꓴ ꓫꓵ꓿ ꓪꓴ-ꓢ ꓦ ꓓꓯꓹ ꓥ ꓢꓲ ꓕꓲ ꓣꓳ ꓟ ꓠꓯꓸꓼ ꓗꓪ ꓣꓳ ꓡꓰ ꓢꓴ ꓡꓰ ꓖꓽ ꓖꓶ ꓟ ꓕꓱ ꓟ ꓔꓳꓹ ꓜꓳꓽ ꓕꓯ ꓣꓳ ꓖꓽ ꓖꓶ ꓓꓻ ꓟ ꓓꓻ ꓐꓯ ꓟ ꓕꓱ ꓟ ꓔꓯ ꓓꓵꓽ ꓙ ꓔꓯ ꓬꓳ-ꓢꓲ ꓠꓲ ꓐꓯ ꓟ ꓔꓯ 49 ꓕꓱ ꓗꓪ ꓬꓲ ꓟꓶꓽ ꓟ ꓗꓪ ꓬꓲ ꓬꓲꓼ ꓐꓴ ꓚ ꓬꓲ ꓬꓲꓼ ꓐꓴ ꓡ ꓐꓴ ꓡꓰ ꓬꓲ ꓚ ꓡ ꓢꓲ ꓕꓲ ꓡꓰ ꓐꓯ ꓮ ꓠꓯ ꓥꓪ ꓠꓴꓽ ꓠꓬꓲ ꓙꓳ ꓡ ꓞꓳ ꓝꓲ ꓩꓴ ꓡ ꓘꓶ ꓢꓯꓸ ꓪꓴꓸ ꓠꓬ ꓜꓲꓽ ꓟꓴꓽ ꓡ ꓝꓲˍ ꓐꓷ꓿ ꓬꓲ ꓪꓽ ꓐꓹ ꓐ ꓟꓽ ꓫꓵ ꓢꓰꓽ ꓕꓯ ꓕꓱ ꓡꓱ ꓐꓯ ꓔ ꓬꓲ ꓟ ꓐꓯ ꓘꓶ ꓙꓳˍ ꓡꓳ꓿ ꓠꓴ ꓐꓹ ꓐ ꓡꓰ ꓠꓴ ꓮ ꓬꓲꓼ ꓐꓴ ꓡꓰ ꓠꓴ ꓔꓯ ꓥꓶˍ ꓟ ꓬꓲ ꓖꓶ ꓗꓷ ꓟ ꓖꓽ ꓖꓶ꓾ ꓠꓴ ꓐꓹ ꓐ ꓬꓲ ꓪꓴ-ꓢ ꓚꓳ ꓑꓸ ꓐꓴ ꓛꓬꓻ ꓖꓴ ꓖꓽ ꓖꓶ ꓐꓰ ꓐꓯ ꓔ ꓬꓳ ꓐꓰ ꓐꓯ ꓖꓶ ꓬꓲ ꓝꓲˍ ꓡꓳ꓿ ꓠꓬꓲ ꓜꓽꓳ꓾ ꓮꓽ ꓐꓽ ꓠꓲ ꓠꓴ ꓔꓯ ꓖꓶ ꓖꓽ ꓖꓶ ꓟ ꓥ ꓟꓽ ꓐꓯ ꓦꓲ ꓡ ꓠꓴ ꓔꓯ ꓬꓲ ꓬꓲꓼ ꓪꓴꓽ ꓕꓶꓻ ꓠꓲ ꓢꓲ ꓠꓲ ꓬꓲ ꓒ ꓘꓶꓽ ꓜꓱꓽ ꓢꓲ ꓠꓲ ꓥꓪ ꓠꓴꓽ ꓔꓯ ꓖꓽ ꓖꓶ ꓐꓯ ꓓꓴ ꓟ ꓠꓴ ꓡꓰ ꓥ ꓖꓽ ꓖꓶ ꓦ ꓪ ꓬꓳ ꓢꓶꓽ ꓐꓯ ꓕꓯ ꓓꓴ ꓔꓲꓸ ꓓꓴ ꓡꓰ ꓡꓽ ꓠꓬꓹ ꓢꓲ ꓔꓴ ꓪ ꓫꓸ ꓔꓳ ꓫꓸ ꓒꓯꓼ ꓞꓳ ꓛꓲ ꓞꓳ ꓙꓬ ꓕꓲ ꓜꓴ ꓟ ꓬꓳ ꓠꓽ ꓕꓲ ꓜꓴ ꓟ ꓔꓯ ꓠꓽ ꓬꓲ-ꓢꓷ-ꓡꓰ ꓞꓲ ꓠꓬꓲꓽ ꓪꓳꓹ ꓓꓵ ꓜꓲꓽ ꓢꓴ ꓟ ꓐꓯ ꓠꓬ ꓥꓳ꓿ ꓖꓳ ꓡꓱ ꓟꓲ ꓕꓲ ꓡꓰ ꓔꓳꓸ ꓫꓵꓽ ꓞꓳ ꓤ ꓟꓸ ꓟ ꓠꓳꓸ ꓫꓵꓽ ꓞꓳ ꓤ ꓟꓸ ꓩꓴꓽ ꓟ ꓞꓳ ꓤ ꓪꓴꓸ ꓫꓵꓽ ꓔꓯ ꓪꓴ-ꓢ ꓠꓲ ꓜꓲꓽ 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 ꓢꓲ ꓠꓲ ꓞꓳ ꓪꓴꓽ ꓓꓽ ꓟ ꓒꓬꓱꓼ ꓡ ꓝꓲˍ ꓬꓲ ꓠꓴ꓿ ꓠꓴ ꓔꓯ ꓟꓲ ꓪꓴ-ꓢ ꓖꓽ ꓥꓪ ꓔꓯ ꓟꓲ ꓪꓴ-ꓢ ꓖꓽ ꓖꓶˍ ꓟ ꓔꓯ ꓠꓴ ꓘꓳ ꓣꓴˍ ꓟꓽ ꓘꓳ ꓣꓴˍ꓿ ꓟꓽ ꓖꓽ ꓖꓶˍ ꓟ ꓟꓽ ꓖꓽ ꓖꓶ ꓡ ꓡꓰ ꓟꓽ ꓢꓷꓸ ꓢꓲꓽ ꓟ ꓐꓯ ꓠꓲ ꓪꓴꓸ ꓡꓰ ꓠꓽ ꓪꓴꓸ ꓡꓰ ꓦ ꓡꓱ ꓟꓽ ꓐꓳ ꓫꓵꓽ ꓓꓴ ꓟ ꓣꓳ ꓢꓶꓽ ꓔꓯ ꓦ ꓡꓱ ꓟꓽ ꓐꓳˍ ꓪ ꓡꓰ ꓣꓳ ꓥ ꓟꓲ ꓪꓴ-ꓢ ꓔꓯ ꓦ ꓡꓱ ꓟꓽ ꓐꓳ ꓟ ꓙꓳˍ ꓥ ꓢꓶ꓿ ꓪꓴ-ꓢ ꓠꓴ ꓔꓯ ꓖꓽ ꓖꓶ ꓗꓷ ꓐꓯ ꓔꓯ ꓠꓴ ꓘꓳ ꓣꓴ꓿ ꓮ-ꓟꓯ ꓐꓯ ꓢꓲ ꓘꓳ ꓣꓴ꓾ ꓫꓸ ꓟꓳ ꓐꓯ ꓢꓲ ꓘꓳ ꓣꓴ꓿ ꓳ' ꓟ ꓐꓰ ꓕꓲ ꓡꓰ ꓠꓴ ꓥ ꓟꓲ ꓢꓴ ꓔꓯ ꓖꓽ ꓖꓶ ꓠꓹ ꓟ ꓕꓽ ꓡꓯꓼ ꓓꓰꓽ꓿ ꓞꓳ ꓞꓲꓽ ꓕꓽ ꓬꓰ꓿ ꓕꓽ ꓡꓯꓼ ꓓꓰꓽ ꓐꓱ ꓫꓵꓽ ꓥꓳ ꓕꓱ ꓟ ꓔꓯ ꓥ꓿ ꓠꓲꓹ ꓞ ꓬꓰ꓾ ꓠꓲꓹ ꓞ ꓫꓬꓻ ꓡꓰ ꓝꓲ꓿ ꓳ' ꓡꓰ ꓬꓳ-ꓢꓷ ꓖꓽ ꓙꓬ ꓳ' ꓡꓰ ꓐꓯ ꓬꓰ ꓐꓷ꓿ ꓖꓳ ꓟ ꓔꓯ ꓬꓳ-ꓢꓷ ꓑ ꓙꓽ ꓕꓯ ꓬꓲ ꓥꓪ ꓐꓯ ꓫꓵ꓾ ꓬꓲ ꓥꓪ ꓐꓯ ꓫꓵ꓿ ꓮꓽ ꓬꓲꓼ ꓐꓴ ꓠꓽ ꓥ ꓠꓲ ꓕꓲ ꓠꓬ ꓙꓲˍ ꓟ ꓬꓲ ꓑꓲꓹ ꓬꓰ ꓟꓸ ꓖꓪ ꓖꓶ ꓥ ꓔꓯ ꓠꓽ ꓠꓲ ꓮ ꓟꓶ ꓗꓪ ꓛꓲ ꓦ ꓡꓱ ꓟꓽ ꓐꓳˍ ꓢꓲꓽ ꓐꓷ ꓕꓱ꓿ ꓞꓳ ꓤ ꓕꓲ ꓐꓱ ꓕꓲ ꓡꓰ ꓥꓳ ꓠꓴ ꓥ ꓟꓲ ꓠꓴ ꓚꓲ ꓛꓬ ꓔꓯ ꓟꓽ ꓖꓽ ꓖꓶ ꓢꓴ ꓠꓲ ꓖꓽ ꓖꓶ ꓗꓷ ꓐꓯ ꓖꓶ ꓠꓴ ꓟꓽ ꓦ ꓡꓱ ꓟꓽ ꓐꓳ꓿ ꓠꓴ ꓕꓱ ꓡꓱ ꓫꓵꓽ ꓞꓳ ꓤ ꓔꓯ ꓟꓳꓻ ꓠꓬꓲ ꓟꓽ ꓟꓳꓻ ꓠꓬꓲ ꓞꓳ ꓒꓯꓹ ꓪꓴ꓿ ꓮꓽ ꓚꓲ ꓐꓰ ꓓꓴꓽ ꓙ ꓠꓬꓲ ꓥ꓿ ꓠꓴ ꓚꓲ ꓛꓬ ꓡꓰ ꓕꓱ ꓡꓱ ꓫꓵꓽ ꓠꓲꓹ ꓟ ꓙꓳ ꓠꓬꓲ ꓢꓴ ꓠꓲ ꓖꓽ ꓖꓶ ꓐꓯ ꓖꓶ ꓠꓽ ꓥꓪ ꓠꓲ ꓬꓲ ꓔꓯ ꓛ ꓡꓰ ꓟ ꓡꓰ ꓐꓰ ꓢꓴ ꓠꓲ ꓥ ꓔꓯ ꓛ ꓡ ꓐꓯ ꓥ ꓖꓶ ꓖꓽ ꓖꓶ ꓟꓽ ꓓ ꓪ ꓫꓬ ꓠꓲ ꓬꓲ ꓖꓶ ꓥ ꓔꓯ ꓖꓽ ꓖꓶ ꓡ ꓒꓵꓽ ꓟꓽ ꓝꓪ꓿ ꓬꓳ ꓚꓲ ꓛꓬ ꓠꓲꓹ ꓟ ꓬꓲ ꓔꓯ ꓙꓱꓽ ꓟ ꓣꓳ ꓢꓲ ꓢꓴ ꓔꓯ ꓑꓰꓽ ꓗꓷ ꓖꓶ ꓫꓵ꓿ ꓚ ꓚ ꓠꓽ ꓬꓲ ꓠꓽ ꓖꓽ ꓖꓶ ꓗꓷꓳ꓿ ꓣꓳ ꓢꓲ ꓟꓽ ꓘꓳ ꓣꓳ ꓫꓵ꓿ ꓕꓯ ꓟ ꓘꓶꓸ ꓫꓵꓽ ꓪꓴꓻ ꓓꓽ ꓟ ꓥ ꓥ ꓣꓳ ꓦ ꓕꓲ ꓒꓳꓹ ꓐꓱ ꓶ ꓕꓱ ꓡꓱ ꓕꓽ ꓗꓷ ꓡꓰ ꓝꓲ ꓐꓰ ꓪꓴꓸ ꓠꓲꓹ ꓫꓵꓽ ꓫꓵ ꓙꓳˍ ꓐꓷˍ ꓥ ꓟꓲ ꓖꓼ ꓟꓶˍ ꓢꓶꓽ ꓥ ꓣꓳ ꓦꓯꓼ ꓙꓳ ꓠꓬꓲ ꓙꓳˍ ꓢꓶꓽ ꓥ꓿ ꓮ ꓟꓯ꓿ ꓖꓳ ꓗꓸ ꓠꓯꓸ ꓬꓲ ꓮ ꓬꓲ ꓐꓴ ꓬꓲ ꓔꓯ ꓡ ꓢꓲ ꓬꓲ ꓔꓯ ꓕꓲ ꓡ ꓢꓲ ꓬꓲ ꓟꓲꓽ ꓙꓬ ꓗꓪ ꓟꓳꓼ ꓡꓰ ꓢꓲ ꓠꓬꓲ ꓥꓪ ꓠꓴꓽ ꓠꓽ ꓠꓴ ꓚꓳ ꓑꓸ ꓥ ꓡꓳ ꓐꓯ ꓠꓴ ꓮꓽ ꓘꓶꓸ ꓙ ꓣꓳ ꓗꓳꓸ ꓟꓳꓻ ꓕꓲ ꓑ ꓟ ꓠꓽ ꓬꓳ-ꓢꓷ ꓠꓲ ꓐꓯ ꓠꓽ ꓠꓲ ꓮ ꓬꓲ ꓐꓴ ꓠꓽ ꓠꓬ ꓕꓲ ꓞꓳ ꓛꓲ ꓕꓲ ꓜꓴˍ ꓟꓯ ꓕꓲ ꓠꓬꓲ ꓕꓲ ꓟꓸ ꓩꓴ ꓫꓵ ꓞꓳ ꓤ ꓕꓲ ꓠꓬꓲ ꓕꓲ ꓖꓽ ꓖꓶ ꓫꓸ ꓔ ꓪꓳ ꓫꓵ ꓖꓽ ꓖꓶ ꓐꓯ ꓖꓶ ꓕꓳ ꓦꓲ ꓗꓹ ꓘꓶ ꓒꓴ ꓩꓴ ꓖꓶ ꓓꓳ ꓬꓲ ꓟꓽ ꓓꓳ ꓬꓲ ꓟꓽ ꓫꓳ ꓢꓴ ꓕꓲ ꓜꓴ ꓟ ꓮ ꓕꓯ ꓬꓳ-ꓢꓷ ꓠꓬ ꓮꓽ ꓘꓶꓸ ꓙꓲˍ ꓟ ꓕꓲ ꓘꓶꓽ ꓠꓴ ꓪꓽ ꓢꓷꓸ ꓔ ꓓꓴ ꓟ ꓕꓱ ꓟ ꓥꓳ꓿ ꓬꓳ-ꓢꓷ ꓡꓰ ꓬꓲ ꓪꓽ ꓔꓯ ꓕꓽ ꓙꓳ ꓥꓪ ꓠꓬ ꓪꓴ-ꓢ ꓬꓲ ꓛꓲ ꓬꓲ ꓐ ꓡ ꓡ꓿ ꓠꓴ ꓪꓽ ꓥꓪ ꓔꓯ ꓥꓶˍ ꓟ ꓬꓰ ꓓꓴ ꓓꓵꓽ ꓙꓽ ꓔ ꓟꓲ ꓖꓳ ꓟ ꓔꓯ ꓪꓴ-ꓢ ꓡꓰ ꓙꓲˍ ꓟ ꓑꓶꓸ ꓡꓰ ꓝꓲ ꓢꓲ ꓡ ꓞꓳ ꓮꓽ ꓟꓬꓹ ꓔꓯ ꓬꓰ ꓙ ꓟꓶ ꓡꓰ ꓟ ꓚꓱꓹ ꓒꓬꓱꓼ ꓡ ꓝꓲˍ ꓟ ꓠꓴ ꓪꓽ ꓟꓳꓻ ꓗꓷꓳ꓿ ꓠꓴ ꓪꓽ ꓟꓳꓻ ꓗꓷꓳ꓿ ꓠꓴ ꓪꓽ ꓔꓳꓹ ꓜꓳꓽ ꓗꓷꓳ꓿ ꓥꓪ ꓖꓳ ꓕꓯ ꓟ ꓔꓯ ꓕꓽ ꓓꓵꓽ ꓙ꓿ ꓮ ꓟꓶ ꓠꓴ ꓪꓽ ꓔꓯ ꓒꓬꓱꓽ ꓟꓳꓸ ꓖꓶˍ ꓟ ꓟꓲꓽ ꓬꓰ ꓟꓸ ꓖꓶˍ ꓟ ꓔꓯ ꓖꓶ ꓙꓵꓻ ꓠꓯ꓾ ꓠꓴ ꓪꓽ ꓙꓳ ꓟꓽ ꓛꓵ꓾ ꓠꓴ ꓪꓽ ꓤ ꓟꓶ ꓤ ꓠꓱ ꓔꓯˍ ꓟꓲ ꓥꓪ ꓦꓵꓻ ꓙˍ ꓥꓳ ꓐꓯ ꓢꓲ ꓙꓽ ꓗꓳ ꓠꓲꓹ ꓥꓳ ꓘꓶꓽ ꓡꓰ ꓬꓲ ꓪꓽ ꓔꓯ ꓠꓲꓹ ꓟ ꓗꓴꓸ ꓖꓶˍ ꓡꓳ꓿ ꓪꓴꓸ ꓕꓽ ꓢꓲ ꓠꓲ ꓮꓽ ꓡꓻ ꓬꓲ ꓪꓽ ꓖꓶ ꓠꓲ ꓥ ꓥ ꓐꓷˍ ꓐꓯ ꓠꓲ ꓠꓴ ꓔꓯ ꓡꓰ ꓥꓪ ꓔꓯ ꓡꓰ ꓮ ꓠꓬꓲ ꓧꓪꓸ ꓖꓽ ꓖꓶ ꓗꓷ ꓐꓯ ꓖꓶ ꓖꓳ ꓡꓰ ꓔꓲ ꓖꓳ ꓡꓰ ꓐꓯ ꓓꓪ ꓖꓶ ꓘꓳ ꓣꓴ ꓟꓽ ꓫꓳ ꓟ ꓙꓳˍ ꓥ ꓢꓶ ꓕꓽ ꓗꓷ ꓡꓰ ꓝꓲ ꓥ꓿ ꓣꓳ ꓠꓬꓲ ꓟꓲ ꓮ ꓟꓶ ꓶ ꓡꓲ ꓟ ꓙꓳˍ ꓢꓶ ꓥ꓾ ꓢ ꓟ ꓙꓳˍ ꓢꓶ ꓥ꓿ ꓟꓽ ꓓ ꓟ ꓘꓶꓸ ꓙꓲˍ ꓟ ꓔꓯ ꓐꓬꓱꓼ ꓠꓬ ꓬꓳ-ꓢꓷ ꓕꓱ ꓟ ꓥꓳ꓿ ꓝꓮꓲ ꓕꓲ ꓟ ꓠꓬ ꓓ-ꓪꓵ ꓔꓯ ꓓ-ꓪꓵ ꓪ ꓔꓲ ꓔꓯ ꓕꓲ ꓘꓶꓽ ꓐꓯ ꓠꓲ ꓓ-ꓪꓵ ꓪ ꓔꓲ ꓔꓯ ꓠꓬ ꓢ-ꓟꓴ-ꓬꓲ ꓠꓲ ꓟꓲ ꓞꓶ ꓟꓲ ꓖꓶ ꓗꓷ ꓪ ꓔꓲ ꓬꓰ ꓠꓹ ꓟ ꓢꓳ-ꓡꓳ ꓬꓲ ꓛꓲ ꓬꓰ ꓠꓹ ꓟ ꓢꓲ ꓗꓷꓳ꓿ ꓐꓯ ꓞꓷꓹ ꓗꓷ ꓪꓴ-ꓢ ꓠꓬ ꓢꓳ-ꓡꓳ ꓔꓯ ꓠꓬ ꓟꓽ ꓠꓵ ꓐꓯ ꓢꓳ-ꓡꓳ ꓠꓽ ꓟꓽ ꓫꓳ꓿ ꓠꓽ ꓟꓽ ꓫꓳ ꓓ-ꓪꓵ ꓔꓯ ꓢꓲ ꓜꓱꓽ ꓝꓲ ꓓ-ꓪꓵ ꓠꓬ ꓜꓱꓽ ꓠꓹ ꓟ ꓬꓲ ꓙꓵꓻ ꓟꓽ ꓛꓵꓽ ꓢꓲꓽ ꓐꓷ꓿ ꓗꓸ ꓠꓯ ꓢꓳ-ꓡꓳ ꓠꓬ ꓢꓷꓸ ꓡꓰ ꓕꓯ ꓓ-ꓪꓵ ꓔꓯ ꓖ ꓖ ꓖ ꓖ ꓮ ꓡ ꓞꓲ ꓘꓳꓼ ꓟꓽ ꓞꓲ ꓖꓼ ꓐꓷ꓿ ꓬꓲ ꓟꓯꓼ ꓛꓳꓼ ꓦ ꓣꓳ ꓟꓽ ꓔ ꓕꓲ ꓒꓳꓹ ꓡꓳ ꓤ ꓒꓳꓹ ꓡꓳ ꓚꓳ ꓡꓳ ꓤ ꓚꓳ ꓡꓳ ꓟꓽ ꓘꓰꓹ ꓚꓬ ꓟꓵꓽ ꓟꓽ ꓜꓰ ꓩꓲ-ꓡꓲ-ꓫꓲ ꓟꓵꓽ ꓗꓪ ꓖꓰ ꓗꓪ ꓬꓲ-ꓙꓲ ꓟꓵꓽ ꓘꓶꓽ ꓗꓪ ꓡ ꓖꓰ꓿ ꓓ-ꓪꓵ ꓠꓬ ꓢꓳ-ꓡꓳ ꓖꓼ ꓙꓰ ꓗꓪ ꓙꓳ ꓛꓰꓹ ꓑꓬ ꓟ ꓠꓬ ꓬꓲ ꓝꓴꓲ ꓑꓶꓸ ꓓꓴ ꓟꓽ ꓥ꓿ ꓢꓳ-ꓡꓳ ꓠꓲ ꓖꓼ ꓕꓲ ꓡ ꓥ ꓐꓯ ꓠꓽ ꓠꓲ ꓢꓰꓼ ꓩꓴ ꓡ ꓥ ꓐꓯ ꓓꓴ ꓟ ꓢꓳ-ꓡꓳ ꓠꓯꓸꓼ ꓗꓪ ꓪꓴ-ꓢ ꓦ ꓟꓽ ꓙꓳ꓾ ꓖꓼ ꓖꓶ ꓠꓲꓹ ꓟꓽ ꓙꓳ꓾ ꓣꓱꓽ ꓛꓵꓽ ꓟꓽ ꓙꓳ꓾ ꓣꓱꓽ ꓛꓵꓽ ꓟꓽ ꓙꓳ ꓢꓴ ꓔꓯ ꓠꓽ ꓠꓲ ꓧꓹ ꓗꓷ ꓐꓯ ꓡꓯ ꓒꓳ-ꓡꓳ ꓠꓬ ꓢꓳ ꓕꓽ ꓕꓱ ꓡꓱ ꓫꓵꓽ ꓡ ꓞꓳ ꓔꓯ ꓠꓽ ꓠꓲ ꓛꓳꓽ ꓒꓯꓹ ꓬꓰ ꓟꓽ ꓠ ꓐꓯ ꓓꓴ ꓟ ꓓ-ꓪꓵ ꓢꓷꓸ ꓟ ꓑꓶꓸ ꓓꓴ ꓠꓲ ꓓ-ꓪꓵ ꓐꓰ ꓢꓳ-ꓡꓳ ꓜꓲꓼ ꓗꓪ ꓐꓯ ꓢꓰꓼ ꓘꓳ ꓠ ꓗ ꓡ ꓥꓳ ꓐꓯ ꓥ ꓠꓽ ꓠꓲ ꓢꓳ-ꓡꓳ ꓔꓯ ꓖꓶ ꓪꓴ-ꓢ ꓠꓲ ꓢꓲ ꓦꓳ ꓫꓵꓽ ꓞꓳ ꓤ ꓥꓳ ꓫꓬ ꓠꓲ ꓥ ꓠꓽ ꓠꓲ ꓢꓳ-ꓡꓳ ꓔꓯ ꓔꓳꓹ ꓠꓲꓹ ꓟꓽ ꓫꓵ꓿ ꓪꓴ-ꓢ ꓠꓲ ꓬꓰ ꓕꓽ ꓬꓰ ꓡ ꓝꓲ ꓥ ꓠꓽ ꓠꓲ ꓟꓽ ꓬꓰ ꓥ ꓠꓽ ꓠꓲ ꓟꓽ ꓠꓷꓼ ꓐꓯ ꓢꓲ ꓠꓲ ꓠꓬꓲꓽ ꓧꓪꓸ ꓠꓬꓲ ꓓ-ꓪꓵ ꓠꓬꓲ ꓔꓯ ꓗꓸ ꓢꓰꓽ ꓓꓰꓽ ꓖꓼ ꓬꓲ ꓔ ꓠꓬ ꓟ ꓗꓪ ꓕꓯ ꓡꓰ ꓡ ꓐꓽ ꓥꓶ ꓟ ꓕꓯ ꓢꓲ ꓗꓸ ꓓꓰꓽ ꓖꓼ ꓔ ꓟ ꓬꓲ ꓟꓽ ꓬꓰ꓿ ꓬꓲ ꓛꓳꓽ ꓒꓯꓹ ꓟ ꓠꓬ ꓡꓰ ꓐꓯ ꓥ ꓠꓲ ꓬꓰ ꓠꓲ ꓓ-ꓪꓵ ꓠꓴ ꓬꓰ ꓟꓽ ꓓ ꓠꓬ ꓥꓪ ꓠꓲ ꓗꓸ ꓢꓰꓽ ꓗꓷ ꓕꓲ ꓕꓶꓻ ꓥꓳ꓿ ꓗꓸ ꓢꓰꓽ ꓗꓷ ꓢꓴ ꓕꓲ ꓣꓳ ꓡꓰ ꓟꓽ ꓢꓷꓸ ꓮꓽ ꓙꓵ ꓢꓴ ꓬꓲ ꓟꓶ ꓖꓴ ꓪ꓿ ꓓ-ꓪꓵ ꓠꓬ ꓕꓽ ꓬꓰ ꓐꓯ ꓢꓲ ꓠꓲ ꓕꓱ ꓡꓯꓼ ꓓꓳ ꓣꓳ ꓠꓬꓲꓽ ꓧꓪ ꓥ ꓖꓸ ꓘꓴꓽ ꓗꓪ ꓕꓲ ꓧꓪ꓾ ꓦ ꓟꓲ ꓟ ꓗꓪ ꓔ ꓠꓬꓲ ꓟ ꓗꓪ ꓕꓲ ꓧꓪ꓿ ꓮ ꓡꓲ ꓕꓲ ꓧꓪ ꓖꓶ ꓠꓲ ꓦꓬꓼ ꓑ ꓧꓪ ꓛꓲ ꓡ ꓕꓽ ꓬꓲ ꓮꓸ ꓙꓬ ꓓꓳ ꓕꓴꓽ ꓟ ꓔꓯ ꓢꓲ ꓠꓲ ꓦꓬꓼ ꓧꓪ ꓛꓲ ꓡ ꓕꓽ ꓪ ꓔꓲꓳ ꓠꓴ ꓖꓪ ꓠꓬꓹ ꓥꓪ ꓕꓱ ꓟ ꓮꓽ ꓟ ꓶ ꓥ꓿ ꓔꓱꓹ ꓠꓬꓲ ꓕꓽ ꓪ ꓔꓲ ꓒ ꓮꓸ ꓙꓬ ꓓꓳ ꓕꓴꓽ ꓟ ꓥ ꓐꓷ꓿ ꓮꓽ ꓟꓲ ꓟꓶ ꓘꓶ ꓠꓬ ꓥꓪ ꓠꓬ ꓠꓴ ꓔꓯ ꓢꓰꓽ ꓓꓰꓽ ꓖꓼ ꓠꓴ ꓠꓴ ꓖꓳ ꓡꓳ ꓗꓪ ꓛꓲ ꓡꓳ ꓫꓵꓽ ꓥꓳ ꓖꓽ ꓗꓷ ꓥꓪ ꓠꓴ ꓔꓯ ꓫꓵꓽ ꓡꓰ ꓟꓽ ꓬꓰ ꓠꓬ ꓥꓪ ꓠꓴ ꓔꓯ ꓢꓰꓼ ꓠꓹ ꓟ ꓔꓳꓼ ꓥꓳ ꓐꓯ ꓠꓽ ꓮꓽ ꓟꓲ ꓢꓰꓼ ꓗꓷꓳ꓿ ꓠꓬꓲꓽ ꓧꓪ ꓔꓳ ꓜꓳꓽ ꓥ ꓟꓲ ꓠꓬꓲꓽ ꓧꓪ ꓖꓳ ꓡꓰ ꓐꓯ ꓖꓶ꓿ ꓢꓳ-ꓡꓳ ꓡꓰ ꓐꓯ ꓮ ꓓ-ꓪꓵ ꓥ ꓘꓶꓸ ꓛ ꓡꓰ ꓪ꓿ ꓥ ꓠꓽ ꓫꓵꓸ ꓡꓰ ꓟꓽ ꓥ ꓪꓳ ꓫꓵꓽ ꓕꓲ ꓣꓳ ꓗꓷ ꓡꓰ ꓪ ꓕꓱ ꓐꓯ ꓗꓴꓸ ꓢꓲ ꓥ꓿ ꓦꓯꓸ ꓑ ꓦꓲ ꓘꓴ ꓡ ꓛꓲ ꓐꓯ ꓫꓸ ꓠꓯ ꓠꓬ ꓖꓼ ꓡ ꓪꓳ ꓕꓲ ꓪ꓿ ꓮ ꓠꓯ ꓣꓱꓽ ꓛꓰ ꓟꓽ ꓙꓳ ꓢꓴ ꓠꓽ ꓕꓱ ꓡꓰ ꓔ ꓐꓷ꓿ ꓠꓬꓲꓸ ꓟꓲ ꓖꓽ ꓖꓶ ꓗꓷ ꓐꓯ ꓫꓸ ꓠꓯ ꓠꓲꓹ ꓟ ꓩꓴ ꓔꓴ ꓡ꓿ ꓠꓴ ꓡꓰ ꓥꓪ ꓡꓰ ꓢꓳ-ꓡꓳ ꓡꓰ ꓐꓰ ꓖꓳ ꓡꓱ ꓠꓲꓹ ꓟ ꓩꓴ ꓟ ꓬꓲꓼ ꓡ ꓟ ꓙꓳ꓿ ꓥ ꓠꓬ ꓓ-ꓪꓵ ꓡꓰ ꓐꓰ ꓣꓳ ꓠꓲ ꓖꓳ ꓑꓳ ꓠꓽ ꓖꓳ ꓑꓳ ꓤ ꓖꓳ ꓑꓳ ꓠꓽ ꓖꓳ ꓑꓳ ꓔꓬ ꓖꓴ ꓙꓲ ꓖꓶ ꓕ ꓔꓬ ꓟ ꓒꓬꓱꓼ ꓖꓪ ꓙꓰ ꓙꓳ ꓔꓬ ꓟ ꓒꓬꓱꓼ ꓖꓪ ꓙꓰ ꓗꓸ ꓠꓲꓹ ꓟꓶ ꓠꓽ ꓠꓲ ꓢꓳ-ꓡꓳ ꓠꓬ ꓛꓴꓽ ꓙꓳ ꓢꓲ ꓠꓲ ꓢꓲ ꓢꓰꓽ ꓖꓶ ꓓ-ꓪꓵ ꓠꓲ ꓟꓽ ꓢꓰꓽ꓿ ꓬꓲ ꓫꓵꓻ ꓔꓯ ꓓ-ꓪꓵ ꓟꓽ ꓗꓹ ꓛꓲ ꓢꓳ-ꓡꓳ ꓫꓴ ꓐꓯ ꓟ ꓬꓲ ꓓꓳꓽ ꓦ ꓢꓴ ꓟ ꓔꓯ ꓥ ꓠꓲ ꓢꓰꓼ ꓗꓷꓳ꓾ ꓥ ꓠꓲ ꓬꓲ ꓔꓯ ꓕꓽ ꓗꓸ ꓢꓴ ꓐꓯ ꓠꓲ ꓮ-ꓟ-ꓡꓶ-ꓘꓶ ꓡ ꓞꓳ ꓕꓲ ꓟ ꓠꓲ ꓐꓯ ꓟꓸ ꓡ ꓐꓷ ꓡꓯ꓿ ꓮ ꓕꓯ ꓬꓲ ꓠꓽ ꓠꓲ ꓡꓯꓼ ꓫꓴ ꓕꓲ ꓫꓵꓽ ꓖꓴ ꓡ ꓐꓯ ꓠꓲ ꓪ ꓔꓲ ꓙꓵꓽ ꓪꓴꓸ ꓛꓳꓽ ꓟ ꓖꓶ ꓔꓯꓹ ꓦ ꓡ ꓐꓷ ꓓ-ꓪꓵ ꓚ꓿ ꓓ-ꓪꓵ ꓠꓲ ꓠꓽ ꓗꓸ ꓛꓲ ꓟꓽ ꓢꓯ ꓬꓲ ꓟꓯꓼ ꓒ ꓟ ꓔꓯ ꓑ ꓔꓲ ꓗꓪ ꓢꓰꓼ ꓩꓴ ꓝꓲ ꓠꓴ ꓪ ꓔꓲ ꓪꓴ-ꓢ ꓡꓰ ꓢꓲ ꓔ ꓟ ꓪ ꓔꓲ ꓕꓲ ꓐ ꓔꓯ ꓠꓴ ꓢꓰꓼ ꓑꓶꓸ ꓫꓵꓽ ꓠꓴ ꓓ-ꓪꓵ ꓠꓽ ꓠꓲ ꓬꓲ ꓛꓴꓽ ꓙꓳ ꓢꓴ ꓫꓵꓻ ꓕꓯ ꓟꓽ ꓗꓹ ꓛꓲ ꓟ ꓬꓲ ꓔꓯ ꓔꓳꓹ ꓢꓴ ꓟ ꓫꓴ ꓐꓯ ꓕꓯ ꓠꓲꓹ ꓟ ꓫꓸ ꓗꓪ ꓢꓲ ꓣꓳ ꓡꓰ ꓣꓳ ꓔꓯ ꓔꓳꓹ ꓢꓴ ꓣꓳ ꓔꓯ ꓗꓸ ꓘꓪ ꓢꓴ ꓣꓳ ꓔꓯ ꓐꓯ ꓒꓬꓹ ꓢꓴ ꓣꓳ ꓔꓯ ꓟꓶꓽ ꓬꓲ ꓝꓲ ꓠꓹ ꓟ ꓬꓲ ꓚꓱꓹ ꓧꓪ ꓢꓴ ꓔꓯ ꓣꓳ ꓕꓱ ꓡꓱ ꓛꓲ ꓬꓰ ꓖꓶ ꓐ ꓡ ꓬꓲ꓿ ꓓ-ꓪꓵ ꓕꓲ ꓫꓵꓽ ꓠꓲꓹ ꓟ ꓙꓳ ꓟ ꓑꓶꓸ ꓓꓴ ꓪꓴ-ꓢ ꓬꓲ ꓔꓯ ꓜꓱꓽ ꓐ ꓡ ꓟ ꓠꓬ ꓕꓱ ꓟ ꓥ꓿ ꓬꓳ-ꓢꓷ ꓥ ꓟꓲ ꓖꓳ ꓡꓱ ꓬꓲ ꓬꓲꓼ ꓔꓯ ꓠꓲꓹ ꓟ ꓟꓽ ꓗꓷ ꓙꓲˍ ꓟ ꓬꓲ ꓟꓳꓸ ꓖꓶˍ ꓟ ꓑꓶꓸ ꓓꓴ ꓠꓲ ꓪꓴ-ꓢ ꓬꓲ ꓔꓯ ꓜꓱꓽ ꓐ ꓡ ꓥ꓿ ꓢꓲ ꓒꓽ ꓬꓰ-ꓢꓴ ꓡꓯꓼ ꓐꓶ ꓓꓴ ꓓꓴ ꓗꓪ ꓔꓬ ꓕꓯ ꓢ ꓟ ꓕꓲ ꓟ ꓥ꓿ ꓡꓴꓽ ꓘꓹ ꓔꓳ 23 ꓕꓱ 34 ꓝꓲ ꓗꓪ ꓧꓳꓸ ꓜꓲꓼ ꓟ ꓠꓽ ꓔꓶꓸ ꓜꓽ ꓔꓶꓸ ꓕꓯ ꓠꓬꓲ ꓟ ꓗꓪ ꓡꓰ ꓐꓯ ꓐꓹ ꓐꓽꓳ꓾ ꓬꓲ ꓪꓽ ꓬꓲ ꓟ ꓬꓲ ꓪꓽ ꓟꓽ ꓢꓷ꓾ ꓬꓲ ꓪꓽ ꓔꓯ ꓖꓽ ꓖꓶ ꓐꓯ ꓠꓴ꓿ ꓕꓱ ꓡꓱ ꓢꓰꓼ ꓠꓬ ꓕꓱ ꓡꓱ ꓖꓽ ꓖꓶ ꓐꓯ ꓫꓵ꓿ ꓣꓳ ꓐꓱ ꓔꓯ ꓐꓬꓱꓼ ꓓꓽ ꓟ ꓠꓬ ꓕꓱ ꓟ ꓥꓳ꓿ ꓬꓰ-ꓢꓴ ꓖꓽ ꓖꓶ ꓗꓷ ꓟ ꓑꓶꓸ ꓓꓴ ꓣꓳ ꓥ ꓟꓲ ꓢꓴ ꓔꓯ ꓖꓽ ꓖꓶ ꓠꓹ ꓟ ꓬꓲ ꓚꓱꓹ ꓙꓳ ꓡꓰ ꓪ꓿ ꓬꓲ ꓗꓪ ꓚꓳ ꓣꓳ ꓥ ꓟꓲ ꓖꓽ ꓖꓶ ꓟ ꓘꓳ ꓣꓴ ꓟꓶ ꓡꓰ ꓟ ꓥꓳ꓿ ꓮ ꓕꓯ ꓬꓲ ꓟꓶꓽ ꓕꓲ ꓟ ꓟ ꓣꓳ ꓐꓯ ꓥꓳ ꓐꓯ ꓠꓽ ꓠꓲ ꓝꓲ ꓓꓴ ꓕꓳ ꓶ 7 ꓕꓱ 59 60 ꓝꓲ ꓗꓪ ꓢꓲ-ꓔꓲ-ꓒ ꓟꓸ ꓟꓲ ꓚ ꓒ ꓬꓲ ꓠꓬ ꓟꓲꓽ ꓙ ꓒ ꓕꓲ ꓟ ꓓꓰꓽ ꓥ꓿ ꓟꓸ ꓟꓲ ꓖꓶ ꓟꓯꓹ ꓢꓷꓸ ꓔ ꓐꓴ ꓮ ꓘꓶꓸ ꓐꓯ ꓗꓴꓸ ꓫꓵꓽ ꓬꓲ ꓚ ꓗꓪ ꓡꓰ ꓣꓳ ꓕꓲ ꓗꓴꓸ ꓫꓵꓽ ꓒ-ꓡꓲ-ꓢꓲ ꓒ ꓐꓴ ꓔꓯ ꓕꓱ ꓡꓱ ꓚ ꓠꓲ ꓕꓱ ꓡꓱ ꓬꓲ ꓪꓽ ꓔꓯ ꓧꓶꓹ ꓕꓲ ꓖꓴ ꓕꓽ ꓧꓳ ꓡꓰ ꓧꓳ ꓟꓽ ꓠ ꓟꓽ ꓥ ꓡꓰ ꓐꓯ ꓟꓽ ꓠ ꓗꓹ ꓕꓽ ꓖꓳ ꓜꓴ ꓟ ꓠꓽ ꓠꓲ ꓢꓲ-ꓔꓲ-ꓒ ꓠꓲ ꓐꓯ ꓓꓴ ꓟ ꓥ ꓥꓳ ꓟꓯ ꓳ ꓡꓰ ꓣꓴ ꓓꓰꓽ ꓓꓰꓽ ꓟ ꓟꓽ ꓣꓴ ꓡ ꓕꓱ ꓮ ꓡꓲ ꓢꓲ ꓬꓰ ꓕꓲ ꓣꓳ ꓟ ꓠꓽ ꓠꓲ ꓬꓲ ꓖ ꓟꓽ ꓙꓳ꓿ ꓮ ꓕꓯ ꓬꓲ ꓦ ꓐꓬꓱꓽ ꓟ ꓢꓲ ꓒꓽ ꓬꓰ-ꓢꓴ ꓠꓬ ꓪꓴ-ꓢ ꓖꓽ ꓙꓬ ꓦꓰꓼ ꓟ ꓔꓯ ꓐꓯ ꓓꓳ ꓡ ꓐꓷ꓿ ꓪꓴꓸ ꓡꓰ ꓐꓯ ꓕꓽ ꓠꓽ ꓠꓲ ꓕꓱ ꓟ ꓠꓽ ꓠꓲ ꓬꓰ-ꓢꓴ ꓔꓯ ꓠꓬ ꓪꓴ-ꓢ ꓕꓲ ꓪꓴꓽ ꓢꓪꓸ ꓗꓷ ꓕꓲ ꓟ ꓬꓲ ꓖ ꓟꓽ ꓙꓳ ꓫꓵꓽ ꓫꓸ ꓪ ꓕꓱ ꓥ ꓐꓯ ꓢꓲ ꓠꓲ ꓮꓸ ꓫꓵ ꓮꓽ ꓬꓯꓹ ꓣꓳ ꓟꓽ ꓠ ꓢꓲ ꓮꓸ ꓫꓵ ꓝꓴꓲ ꓖꓶ ꓖꓶ ꓟꓽ ꓠ ꓢꓲ ꓠꓲ ꓳ ꓕꓲ ꓘꓶꓽ ꓟꓽ ꓗꓪ ꓚꓳ ꓣꓴ ꓢꓲ ꓠꓲ ꓞꓳ ꓖꓪ ꓬꓲ ꓐ ꓧꓳꓽ ꓢꓲ ꓠꓲ ꓡꓳ ꓓꓰ ꓡꓳ ꓢꓰꓽ ꓮꓸ ꓫꓵ ꓛꓬ ꓡꓰ ꓪ꓿ ꓟꓽ ꓛꓬ ꓡꓰ꓾ ꓬꓳ-ꓢꓷ ꓖꓶ ꓟꓽ ꓛꓬ ꓡꓰ꓾ ꓓ-ꓪꓵ ꓖꓶ ꓟꓽ ꓛꓬ ꓡꓰ꓾ ꓬꓰ-ꓢꓴ ꓖꓶ ꓟꓽ ꓛꓬ ꓡꓰ꓾ ꓢꓲ-ꓔꓲ-ꓒ ꓖꓶ ꓟꓽ ꓛꓬ ꓡꓰ꓾ ꓪꓴ-ꓢ ꓟꓲꓽ ꓬꓰ ꓥ꓾ ꓪꓴ-ꓢ ꓚꓴ ꓗꓪ ꓫꓱꓽ ꓥ꓾ ꓖꓳ ꓡꓱ ꓥ ꓟꓲ ꓛꓳꓽ ꓒꓯꓹ ꓪꓴ ꓠꓲ ꓢꓰꓼ ꓗꓷ ꓥ꓾ ꓗꓸ ꓧꓪ ꓥ꓾ ꓓꓰꓺ ꓖꓴ ꓧꓪ ꓥ꓿ ꓠꓬꓲ ꓟꓲ ꓠꓴ ꓥ ꓟꓲ ꓥꓪ ꓥ ꓟꓲ ꓟꓲ ꓠꓯ ꓓꓰ ꓗꓪ ꓡꓳ ꓬꓰ ꓟ ꓦꓬꓼ ꓠꓬꓲ ꓗꓪ ꓔꓬ ꓕꓯ ꓕꓱ ꓡꓱ ꓫꓵꓽ ꓦꓬꓼ ꓠꓬꓲ ꓔꓳꓹ ꓜꓳꓽ ꓡ ꓗꓴ ꓥ꓿ ꓠꓲꓹ ꓟ ꓗꓷ ꓓꓴ ꓥ꓾ ꓪꓽ ꓛꓴꓽ ꓝꓱꓹ ꓓꓴ ꓥ꓾ ꓟꓽ ꓖ ꓖꓶ ꓕꓱ ꓡꓱ ꓠꓲꓹ ꓟ ꓩꓴ ꓢꓲ ꓛꓬ ꓦ ꓓꓴ ꓥ꓿ ꓪꓴꓸ ꓡꓰ ꓥꓳ ꓐꓯ ꓠꓽ ꓠꓲ ꓣꓳ ꓪꓽ ꓘꓴ ꓟ ꓔꓯ ꓖꓶ ꓠꓲ ꓗꓽ ꓔ ꓓꓴ ꓒꓬꓱꓼ ꓡ ꓠꓹ ꓠꓬꓲ ꓓꓯ ꓬꓲ ꓟꓽ ꓠ ꓖꓽ ꓖꓶ ꓟ ꓥꓪ ꓠꓴ ꓔꓯ ꓛꓬ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓐꓯˍ ꓟ ꓕꓱ ꓟ ꓣꓳ ꓐꓱ ꓟꓽ ꓒꓬꓱꓼ ꓡ ꓟ ꓔꓯ ꓟꓬ ꓑꓬ ꓫꓵ꓿ ꓖꓳ ꓡꓱ ꓠꓬꓲ ꓟꓽ ꓖꓽ ꓖꓶ ꓟ ꓠꓬ ꓣꓳ ꓟꓽ ꓚꓬꓹ ꓟꓽ ꓪ ꓪ ꓕꓱ ꓡꓱ ꓡꓳꓹ ꓣꓳ ꓫꓵꓽ ꓖꓶ ꓙꓳ ꓐꓷˍ ꓥꓳ꓿ ꓪꓴ-ꓢ ꓔꓯ ꓡꓯꓼ ꓫꓴ ꓪꓽ ꓘꓴ ꓢꓲ ꓠꓲ ꓢꓲ ꓩꓴ ꓡꓯ꓿ ꓪꓴ-ꓢ ꓳ ꓥ ꓖꓶ ꓢꓴ ꓔꓯ ꓟꓽ ꓖꓽ ꓖꓶ ꓦ ꓪꓳ ꓫꓵꓽ ꓕꓱ ꓡꓱ ꓠꓲꓹ ꓟ ꓩꓴ ꓠꓲ ꓕꓱ ꓡꓱ ꓡꓳꓹ ꓣꓳ ꓫꓵꓽ ꓙꓳˍ ꓐꓯ ꓖꓶ ꓠꓲ ꓠꓬꓲꓸ ꓟꓲ ꓕꓱ ꓕꓲ ꓠꓬꓲ ꓟ ꓠꓬ ꓪꓴ-ꓢ ꓥꓪ ꓠꓴ ꓔꓯ ꓡꓯꓼ ꓙꓱˍ ꓥꓳ ꓓꓰꓽˍ ꓥꓳ꓿ ꓥꓪ ꓚꓲ ꓛꓬ ꓠꓲꓹ ꓡꓶꓽ ꓗꓪ ꓚꓬꓴ ꓢꓲ ꓣꓴˍ ꓥꓳ꓿ ꓞꓳ ꓔꓯ ꓠꓲꓹ ꓟ ꓗꓷˍ ꓟ ꓮꓽ ꓙꓵ ꓠꓬ ꓥꓪ ꓡꓳ ꓩꓴ ꓗꓷˍ ꓥꓳ꓿ ꓟꓽ ꓠꓵ ꓖꓳ ꓟ ꓖꓽ ꓖꓶˍ ꓥꓳ꓿ ꓪꓴ-ꓢ ꓳ ꓖꓽ ꓖꓶ ꓗꓷ ꓥ꓿ ꓥ ꓔꓯ ꓖꓶ ꓖꓽ ꓖꓶ ꓡ ꓠꓹ ꓟ ꓗꓽ ꓔ ꓓꓴ ꓙꓳ ꓝꓲ ꓠꓲꓹ ꓟꓽ ꓫꓵ꓿ ꓥꓪ ꓓꓵꓽ ꓙꓽ ꓟꓽ ꓡꓯꓼ ꓟꓽ ꓛꓵ ꓫꓵꓽ ꓙꓳˍ ꓐꓯ ꓖꓶ ꓠꓲ ꓟꓽ ꓛꓵ꓿ ꓪꓴ-ꓢ ꓳ ꓥꓪ ꓠꓲꓹ ꓟ ꓗꓪ ꓮꓽ ꓠꓳꓹ ꓛꓵꓽ ꓟꓳꓻ ꓟ ꓥꓪ ꓟꓽ ꓛ ꓦ ꓪ꓿ ꓪꓴꓽ ꓛꓰ ꓚꓱꓹ ꓟꓳꓸ ꓟ ꓥꓪ ꓬꓲ ꓚꓱꓹ ꓚꓱꓹ ꓟ ꓟꓽ ꓛ ꓦ ꓪ꓿ ꓣꓴ ꓓꓳ ꓩꓴ ꓬꓲ ꓐꓵ ꓞꓱꓽ ꓠꓱ ꓓꓴ ꓟ ꓟꓽ ꓖꓽ ꓖꓶ ꓟ ꓠꓬ ꓬꓲ ꓐꓵ ꓞꓱꓽ ꓠꓱ ꓓꓴ ꓟ ꓥꓳ꓿ ꓪꓴ-ꓢ ꓥꓪ ꓠꓴ ꓥꓪ ꓔꓯ ꓠꓲꓹ ꓘꓪ ꓟꓽ ꓫꓵ ꓟꓽ ꓫꓵ ꓕꓽ ꓙꓳ ꓝꓲ꓿ ꓢꓴ ꓔꓯ ꓖꓽ ꓖꓶ ꓟꓽ ꓓ ꓐꓯ ꓢꓲ ꓥꓪ ꓔꓯ ꓗꓽ ꓔ ꓓꓳ ꓫꓵ ꓕꓽ ꓙꓳ ꓝꓲ꓿ ꓥꓪ ꓠꓬꓲ ꓪꓴꓸ ꓫꓵ ꓠꓲꓹ ꓟ ꓙꓳ ꓝꓲ ꓠꓲꓹ ꓟꓽ ꓫꓵ ꓐꓯ ꓟ ꓕꓲ ꓣꓳ ꓡꓰ ꓕꓲ ꓣꓳ ꓪꓽ ꓘꓴ ꓢꓲ ꓠꓲ ꓪꓴ-ꓢ ꓔꓯ ꓡꓯꓼ ꓙꓱ ꓡꓯ꓿ ꓠꓴ ꓠꓬꓲꓸ ꓟꓲ ꓕꓯ ꓟꓵꓽ ꓗꓪ ꓔꓬ ꓡꓳ ꓟꓲ ꓟꓵꓽ ꓗꓪ ꓔꓬ ꓢꓴ ꓧꓪ ꓒꓴ ꓟꓵꓽ ꓗꓪ ꓔꓬ ꓢꓴ ꓕꓲ ꓟꓲ ꓠꓯ ꓡꓱꓸ ꓗꓪ ꓧꓶꓽ ꓟꓵꓽ ꓗꓪ ꓔꓬ ꓢꓴ ꓮ ꓡꓲ ꓗꓪ ꓔꓬ ꓡꓰ ꓔꓬ ꓠꓴ ꓔꓯ ꓐꓯ ꓜꓯꓼ ꓥꓳ꓿ ꓪꓴ-ꓢ ꓐꓯ ꓘꓶ ꓕꓱ ꓟ ꓥꓪ ꓔꓯ ꓐꓯ ꓜꓯꓼ ꓥꓳ꓿ ꓢꓴ ꓔꓯ ꓟꓸ ꓟꓲ ꓚ ꓠꓬ ꓣꓳ ꓔꓯ ꓟꓲ ꓐꓯ ꓬꓯꓼ ꓥ ꓐꓯ ꓟ ꓠ ꓠꓹ ꓢꓴ ꓔꓯ ꓡꓰ ꓐꓯ ꓬꓰ ꓟ ꓟꓽ ꓥ꓿ ꓖꓳ ꓡꓱ ꓠꓬꓲ ꓣꓳ ꓠꓲꓹ ꓟꓸ ꓟꓲ ꓕꓱ ꓟ ꓔꓯ ꓠꓲꓹ ꓟ ꓗꓪ ꓗꓶ ꓔ ꓢꓲ ꓠꓲ ꓖꓽ ꓖꓶ ꓟ ꓬꓲ ꓶ ꓤ ꓫꓱꓹ ꓤ ꓠꓬ ꓬꓳ-ꓢꓷ ꓖꓽ ꓖꓶˍ ꓟ ꓑꓶꓸ ꓓꓴ ꓠꓲ ꓬꓲ ꓪꓽ ꓕꓲ ꓦꓲ ꓢꓴ ꓶꓼ ꓙꓳ ꓫꓱꓹ ꓙꓳˍ꓿ ꓬꓲ ꓥ ꓟꓲ ꓤ ꓢ ꓔꓬ ꓢ ꓟ ꓪꓴ-ꓢ ꓠꓲ ꓬꓲ ꓔꓯ ꓦ ꓡꓯꓼ ꓫꓴˍ ꓟꓬ ꓑꓴꓽ ꓖꓶˍ ꓥ꓿ ꓬꓲ ꓔꓯ ꓪꓴꓸ ꓓꓵ ꓗꓪ ꓘꓳ ꓣꓴ ꓖꓴ ꓟꓽ ꓓ ꓗꓪ ꓚꓲ ꓖꓶˍ ꓥ꓿ ꓓ-ꓪꓵ ꓥ ꓟꓲ ꓮꓽ ꓟꓬꓹ ꓘꓳ ꓜꓲꓽ ꓗꓷ ꓖꓳ ꓡꓯ ꓟꓲ ꓠꓲꓹ ꓟ ꓫꓵꓹ ꓬꓲ ꓟꓶ ꓠꓽ ꓠꓲ ꓪ ꓔꓲ ꓜꓱꓽ ꓪ ꓬꓲ-ꓢꓷ-ꓡꓰ ꓪ ꓔꓲ ꓒꓬꓱꓼ ꓡ꓿ ꓬꓰ-ꓢꓴ ꓥ ꓟꓲ ꓫꓸ ꓙꓵ ꓟ ꓡꓯꓼ ꓐꓳ ꓓꓴ ꓔꓴ ꓗꓪ ꓫꓵꓻ ꓥ ꓟꓲ ꓬꓲ ꓫꓵꓻ ꓟ ꓑꓶꓸ ꓓꓴ ꓜꓲꓽ ꓡꓳꓹ ꓬꓲ ꓕꓯ ꓖꓽ ꓖꓶ ꓗꓷ ꓕꓯ ꓬꓲ ꓕꓲ ꓪꓺꓼ ꓣꓳ ꓔꓯ ꓖꓽ ꓖꓶ ꓢꓴ ꓒꓬꓱꓼ ꓡ ꓟ ꓠꓬꓲꓸ ꓟꓲ ꓗꓪ ꓛꓲ ꓟ ꓠꓬ ꓣꓳ ꓬꓲ ꓗꓪ ꓐꓰ ꓣꓱꓽ ꓛꓰ ꓟꓶˍ ꓟ ꓶꓼ ꓤ ꓫꓱꓹ ꓤ ꓮ ꓟꓬ ꓕꓲ ꓒꓵꓽ ꓣꓳ ꓟꓶ ꓗꓷ ꓪꓯꓼ ꓕꓱ ꓟ ꓔꓯ ꓓꓴꓽ ꓙꓽ ꓪ ꓞꓲ ꓡꓯ꓿ ꓝꓮꓲ ꓬꓲ ꓟꓶꓽ ꓕꓲ ꓘꓶꓽ ꓠꓬ ꓮꓽ ꓢꓳ ꓐꓯˍ ꓟ ꓬꓲ ꓪꓴꓸ ꓪꓴꓸ ꓔꓴˍ ꓟ ꓗꓪ ꓣꓳ ꓖꓶ ꓠꓲ ꓖꓽ ꓖꓶˍ ꓟ ꓬꓲ ꓶꓼ ꓤ ꓫꓱꓹ ꓤ ꓟꓶˍ ꓐꓯ ꓕꓯ ꓢꓲ-ꓕꓲ-ꓩ ꓥ ꓟꓲ ꓬꓲ ꓟꓸ ꓟꓲ ꓠꓽ ꓟꓯꓸ ꓟꓽ ꓙꓳˍ꓿ ꓝꓲ ꓓꓴ ꓕꓳ ꓛꓳ ꓕꓱ ꓫꓵꓽ ꓕꓱ ꓕꓱ ꓟ ꓠꓯꓸꓼ ꓗꓪ ꓖꓴ ꓡꓰꓳ꓿ ꓬꓲ ꓟꓸ ꓟꓲ ꓟ ꓠꓬ ꓟꓲꓽ ꓙ ꓒ ꓬꓰˍ ꓟ ꓗꓪ ꓦ ꓡꓱ ꓐꓳˍ ꓟ ꓐꓯ ꓢꓲ ꓢꓲ ꓗꓷ ꓪ꓿ ꓪꓴ-ꓢ ꓦ ꓐꓲ ꓞꓹ ꓢꓴ ꓐꓯˍ ꓪ꓿ ꓬꓲ ꓟꓶ ꓟꓸ ꓟꓲ ꓚ ꓒ ꓬꓲ ꓔꓯ ꓖꓶ ꓠꓲ ꓞꓳ ꓪꓴꓽ ꓞꓳ ꓟ ꓟꓲꓽ ꓙꓰ ꓗꓪ ꓧꓳꓽ ꓗꓷ ꓕꓯ ꓬꓲ ꓔꓯ ꓝꓴꓲ ꓓꓰ ꓢꓲ ꓠꓲ ꓢꓰꓼ ꓗꓷ ꓕꓯ ꓬꓲ ꓖꓶ ꓫꓵꓻ ꓗꓪ ꓛꓲ ꓬꓰ-ꓢꓴ ꓛꓲ ꓓꓴ ꓗꓪ ꓚ ꓢꓲ ꓠꓲ ꓬꓲ ꓔꓯ ꓕꓱ ꓡꓱ ꓡꓳ ꓓꓰ ꓡꓳ ꓢꓰꓼ ꓖꓶ ꓬꓲ ꓪꓽ ꓔꓯ ꓖꓽ ꓖꓶ ꓪꓴ-ꓢ ꓳ꓿ ꓕꓱ ꓡꓱ ꓐꓯˍ ꓣꓳ ꓕꓱ ꓡꓱ ꓬꓲꓻ ꓐ ꓡ ꓠꓹ ꓟ ꓣꓳ ꓥ ꓟꓲ ꓣꓳ ꓔꓯ ꓛ ꓡ ꓢꓴ ꓔꓯ ꓖꓳ ꓪꓴꓸ ꓛꓲ ꓠꓽ ꓟꓽ ꓥ꓿ ꓣꓳ ꓝꓴꓲ ꓣꓳ ꓔꓯ ꓗꓷ ꓡꓰˍ ꓟ ꓠꓽ ꓣꓳ ꓔꓯ ꓟꓳꓸ ꓟ ꓠꓽ ꓚꓽ ꓚꓽ ꓐꓯ ꓕꓽ ꓢꓴ ꓛ ꓡ ꓟ ꓠꓽ ꓫꓸ ꓪ ꓘꓶꓽ ꓤ ꓟꓳ꓿ ꓣꓳ ꓔꓯ ꓔꓯ ꓬꓲ ꓤ ꓖꓳ ꓤ ꓖꓳ ꓤ ꓣꓳ ꓙꓳ ꓒꓯꓹ ꓤ ꓣꓳ ꓙꓳ ꓟꓬꓽ ꓠꓬꓲ ꓠꓬ ꓐꓯ ꓘꓶꓽ ꓖꓳ ꓡꓱ ꓫꓵꓽ ꓗꓪ ꓚꓳ ꓟꓬꓽ ꓥꓳ꓿ ꓠꓴ ꓔꓯ ꓢꓴ ꓮꓸ ꓫꓵ ꓛ ꓡ ꓟꓽ ꓛ ꓡ ꓠꓽ ꓟꓽ ꓢꓷ꓿ ꓥꓪ ꓔꓳꓹ ꓜꓳꓽ ꓟ ꓠꓯꓸꓼ ꓗꓪ ꓐꓯ ꓕꓯ ꓠꓬ ꓪꓴꓸ ꓡꓰ ꓥꓳ꓿ ꓮ ꓟꓶ ꓝꓮꓲ ꓕꓲ ꓩꓴꓸ ꓔꓱꓹ ꓠꓬꓲ ꓓꓴ ꓙꓳˍ ꓟ ꓠꓬ ꓠꓬꓲꓸ ꓟꓲ ꓟꓽ ꓔꓱꓹ ꓠꓬꓲ ꓪ ꓥ꓿ ꓟꓽ ꓖꓽ ꓖꓶ ꓕꓽ ꓡꓰ ꓔ ꓐꓷˍ꓿ ꓘꓶꓽ ꓫꓵꓽ ꓡꓱ ꓗꓪ ꓘꓶꓽ ꓫꓵꓽ ꓫꓵꓽ ꓗꓪ ꓖꓽ ꓖꓶ ꓠꓲꓹ ꓟꓽ ꓙꓳ ꓢꓴ ꓔꓯ ꓡꓰ ꓗꓷ ꓡꓰˍ ꓐꓷˍ꓿ ꓐꓯ ꓓꓴ ꓟ ꓮꓽ ꓐ ꓠꓲꓹ ꓟꓽ ꓖꓽ ꓖꓶ ꓡ ꓐꓯˍ ꓟ ꓐꓰ ꓕꓲ ꓡꓰ ꓕꓲ ꓕꓲ ꓜꓴꓻ ꓟ ꓥ ꓟꓲ ꓖꓽ ꓖꓶˍ ꓟ ꓟꓽ ꓔꓳꓹ ꓜꓳꓽ ꓕꓯ ꓫꓸ ꓙꓵ ꓟꓶꓽ ꓙꓵ ꓟ ꓔꓳꓹ ꓜꓳꓽ ꓟ ꓠꓬ ꓟꓸ ꓟꓲ ꓕꓱ ꓡꓱ ꓥꓳ ꓡꓯꓽ ꓘꓳ ꓫꓵꓽ ꓐꓯ ꓘꓶ ꓥꓳ꓿ ꓖꓳ ꓡꓱ ꓠꓬꓲ ꓣꓳ ꓠꓬꓹ ꓟ ꓔꓯ ꓠꓬ ꓕꓽ ꓧꓪ ꓡꓯ꓾ ꓶꓼ ꓟꓽ ꓛꓳ ꓟ ꓔꓯ ꓠꓬ ꓕꓽ ꓧꓪ ꓡꓯ꓾ ꓶꓼ ꓙꓳ ꓫꓱꓹ ꓙꓳ ꓟ ꓚꓱꓹ ꓗꓪ ꓫꓱꓽ ꓠꓽ ꓟ ꓢꓯꓼ ꓕꓵꓼ ꓡꓯ꓿ ꓢꓲ ꓒꓽ ꓬꓰ-ꓢꓴ ꓠꓯꓸꓼ ꓗꓪ ꓖꓽ ꓖꓶˍ ꓟ ꓠꓬ ꓠꓴ ꓐꓱ ꓶ ꓥꓪ ꓐꓱ ꓶ ꓒ ꓐꓲ ꓙꓳˍ ꓥ꓿ ꓮ-ꓟꓯ꓿ ꓠꓴ ꓬꓰ-ꓢꓴ ꓔꓯ ꓙꓵꓻ ꓗꓷ ꓟ ꓬꓰ-ꓢꓴ ꓔꓯ ꓥꓪ ꓛꓳꓺ ꓥꓳ ꓐꓯˍ ꓟ ꓣꓷꓠꓸ ꓗꓷ ꓟ ꓮ ꓠꓬꓲ ꓘꓴꓽ ꓛꓲ ꓙꓳˍ ꓪ꓿ ꓥ ꓠꓬ ꓬꓰ-ꓢꓴ ꓔꓯ ꓟꓽ ꓘꓳ ꓣꓴ ꓢꓰꓽ ꓟ ꓠꓬꓲꓸ ꓟꓲ ꓔꓴ ꓗꓪ ꓞꓳ ꓤ ꓙꓳˍ ꓥ ꓢꓶ꓿ ꓠꓴˍ ꓟꓲ ꓬꓰ-ꓢꓴ ꓔꓯ ꓘꓳ ꓣꓴ ꓠꓹ ꓟ ꓐꓱ ꓶ ꓮꓽ ꓘꓶꓸ ꓣꓳ ꓚꓰꓽˍ ꓥ꓿ ꓠꓴˍ ꓡꓰ ꓕꓲ ꓠꓬꓲ ꓘꓳ ꓣꓴˍ ꓐꓯ꓿ ꓬꓰ-ꓢꓴ ꓗꓸ ꓠꓯ ꓛꓳ ꓢꓴ ꓪꓴ-ꓢ ꓤ ꓠꓱ ꓥ ꓐꓯ ꓢꓲ ꓕꓯ ꓡꓯꓽ ꓗꓳ ꓓꓱ ꓔꓲꓹ ꓔꓲ ꓖꓼ ꓟꓽ ꓥ꓿ ꓥꓪ ꓠꓬ ꓬꓰ-ꓢꓴ ꓗꓸ ꓠꓯ ꓛꓳ ꓢꓴ ꓬꓰ-ꓢꓴ ꓗꓸ ꓠꓯ ꓛꓳ ꓢꓳ ꓢꓴ ꓬꓰ ꓓꓴ ꓥ꓿ ꓬꓰ-ꓢꓴ ꓬꓲ ꓢꓳ ꓤ ꓬꓰ ꓓꓴ ꓥ꓿ ꓖꓳ ꓟ ꓠꓬ ꓬꓰ-ꓢꓴ ꓬꓲ ꓛꓳ ꓒꓯꓹ ꓐꓯ ꓖꓶ ꓐꓯ ꓓꓻ ꓥꓳ꓿ ꓚ ꓚ ꓐꓯ ꓕꓽ ꓠꓽ ꓠꓲ ꓓꓲ-ꓢꓯꓸ-ꓑꓳ ꓐꓯ ꓕꓽ ꓠꓽ ꓠꓲ ꓬꓰ-ꓢꓴ ꓗꓸ ꓠꓯ ꓛꓳ ꓢꓲ ꓠꓲ ꓬꓲ ꓮ ꓡꓲ ꓬꓰ ꓬꓲ ꓢꓳ ꓠꓹ ꓟ ꓐꓱ ꓬꓲ ꓛꓳ ꓒꓯꓹ ꓬꓲ ꓫꓵ ꓣꓳ ꓥ ꓟꓲ ꓛꓳ ꓢꓳ ꓢꓴ ꓬꓰ ꓟ ꓗꓪ ꓢꓯꓼ ꓕ ꓐ ꓡꓰ ꓝꓲ ꓡꓯ ꓐꓰ ꓢꓯꓼ ꓖꓶ ꓠꓲꓹ ꓫꓵ ꓟ ꓠꓬ ꓕꓱ ꓗꓪ ꓛꓲ ꓥꓳ ꓥ꓿ ꓪ ꓕꓲ ꓘꓶꓽ ꓘꓴ ꓢ ꓠꓲ ꓥ꓿ ꓥꓪ ꓠꓴ ꓔꓯ ꓠꓲꓹ ꓠꓵ ꓢꓴ ꓮ ꓐ ꓐ ꓐ ꓪꓴ-ꓢ ꓠꓴ ꓔꓯ ꓫꓸ ꓟꓳ ꓠꓬꓲ ꓟꓲ ꓥꓪ ꓠꓴ ꓕꓱ ꓗꓪ ꓟꓬꓽ ꓖ ꓗꓪ ꓐꓰ ꓜꓲ ꓡꓯ ꓘꓳ ꓟꓳ ꓡꓯ ꓘꓳ ꓢꓲ ꓠꓬꓲ ꓠꓴ ꓕꓳ ꓗꓪ ꓙꓳˍ ꓟ ꓥꓪ ꓠꓴꓽ ꓔꓯ ꓙꓳ ꓗꓽ ꓖꓶˍ ꓟ ꓝꓮꓲ ꓢꓯꓼ ꓖꓶˍ ꓟ ꓟꓽ ꓞꓲ ꓟꓸ ꓘꓶꓽˍ ꓟꓲ ꓥ ꓟ ꓠꓴ ꓪꓽ ꓕꓲ ꓣꓳ ꓛꓳꓽ ꓕꓲ ꓣꓳ ꓖꓽ ꓖꓶ ꓡꓯꓽ ꓘꓳ ꓠꓲꓹ ꓟ ꓫꓵˍ ꓟ ꓠꓲꓹ ꓟ ꓠꓴꓽˍ ꓟ ꓡꓰ ꓖꓽ ꓖꓶ ꓡꓯꓽ ꓘꓳ ꓙꓽ ꓗꓳ ꓡꓯꓽ ꓘꓳ ꓙꓽ ꓗꓳˍ ꓟ ꓐꓰ ꓠꓲꓹ ꓟ ꓠꓴꓽˍ ꓟ ꓒ ꓕꓲ ꓗꓪ ꓠꓬ ꓠꓲꓹ ꓟ ꓗꓷ ꓟꓽ ꓠ ꓐꓯˍ ꓟ ꓖꓼ ꓡ ꓐꓷ ꓖꓽ ꓖꓶˍ ꓟ ꓮ ꓡꓲ ꓟꓸ ꓫꓵ ꓐꓯ ꓡ ꓖꓶ ꓐꓲ ꓛꓬ ꓔꓯ ꓮꓸ ꓙꓬ ꓟꓽ ꓒ ꓡꓰ ꓒ ꓠꓽ ꓒ ꓬꓰ ꓥꓪ ꓖꓪ ꓟꓽ ꓔꓬ ꓕꓱ ꓡꓯꓼ ꓡꓱꓸ ꓬꓰ ꓐꓯˍ ꓟ ꓐꓰ ꓕꓲ ꓡꓰ ꓥꓪ ꓠꓴꓽ ꓠꓲꓹ ꓟ ꓗꓪ ꓥ ꓟꓲ ꓐꓲ ꓛꓬ ꓕꓲ ꓟ ꓡꓰ ꓐꓰ ꓥꓪ ꓠꓴꓽ ꓓꓴꓽ ꓙꓽ ꓚꓱꓹ ꓮꓽ ꓙꓵ ꓗꓪ ꓠꓴ ꓡꓰ ꓡꓳꓸ ꓙ ꓖꓶ ꓡꓯ ꓡꓱꓸ ꓬꓲ ꓞꓲ ꓗꓳ ꓐꓳ ꓕꓱ ꓡꓰ ꓡꓳꓹ ꓬꓲ ꓞꓲ ꓐꓹ ꓐꓽꓳ ꓫꓸ ꓟꓳ꓿ ꓥꓪ ꓠꓴꓽ ꓠꓬꓲ ꓟꓲ ꓠꓴ ꓤ ꓠꓱ ꓐꓴ ꓥꓳ ꓐꓹ ꓐꓽꓳ꓿ ꓠꓴ ꓔꓯ ꓙꓳ ꓒꓵꓽ ꓢꓴ ꓐꓴ ꓡꓰ ꓥꓳ꓿ ꓮ ꓡꓲ ꓕꓲ ꓣꓳ ꓥ ꓟꓲ ꓠꓴ ꓚꓱꓹ ꓗꓪ ꓫꓱꓽ ꓢꓴ ꓠꓲꓹ ꓒꓵꓽ ꓠꓲꓹ ꓡꓱ ꓢꓴ ꓠꓴ ꓔꓯ ꓔꓲ ꓖꓶ ꓡꓲ ꓖꓶ ꓢꓴ ꓒꓴ ꓫꓵ ꓖꓶ ꓢꓴ ꓜꓱꓽ ꓙ ꓟ ꓗꓪ ꓜꓱꓽ ꓙ ꓢꓴ ꓫꓸ ꓢꓴ ꓟꓶ ꓢꓴ ꓔꓯ ꓖꓶ ꓤ ꓖꓶ ꓓꓳ ꓢꓴ ꓢꓴ ꓮꓽ ꓘꓶꓸ ꓫꓸ ꓙ ꓠꓬ ꓟꓬ ꓐꓲ ꓓꓳ ꓙ ꓢꓴ ꓫꓵꓻ ꓠꓬ ꓔꓵꓸ ꓙ ꓢꓴ ꓠꓲꓹ ꓒꓴˍ ꓟ ꓗꓪ ꓡꓯꓼ ꓒꓯꓹ ꓝꓸ ꓟ ꓗꓪ ꓔ ꓙ ꓢꓴ ꓐꓹ ꓐ ꓠꓴ ꓤ ꓠꓱ ꓐꓴ ꓠꓬ ꓣꓳ ꓕꓱ ꓗꓪ ꓔꓬ ꓢꓴ ꓐꓴ ꓮ ꓡꓲ ꓕꓲ ꓣꓳ ꓥ ꓟꓲ ꓮ ꓡꓲ ꓕꓲ ꓟꓵꓽ ꓗꓪ ꓔꓬ ꓢꓴ ꓐꓴ ꓥ ꓟꓲ ꓕꓱ ꓡꓱ ꓢꓯꓼ ꓕꓵꓼ ꓢꓴ ꓐꓴ ꓥꓳ ꓐꓰ ꓥꓪ ꓠꓴꓽ ꓕꓱ ꓡꓱ ꓡꓳꓸ ꓟꓳˍ ꓡꓳ꓿ ꓕꓱ ꓟ ꓠꓬꓲ ꓠꓴ ꓟꓲ ꓓꓳꓽ ꓥꓳ ꓐꓹ ꓐꓳ ꓥꓪ ꓠꓴꓽ ꓠꓬ ꓠꓴ ꓔꓯ ꓫꓸ ꓟꓳ ꓐꓯ ꓢꓲ ꓠꓴ ꓟꓲꓽ ꓙꓬ ꓗꓪ ꓙ ꓣꓳꓽ ꓠꓲꓹ ꓗꓪ ꓐꓰ ꓢꓲ ꓒꓽꓳ ꓡꓯꓼ ꓟꓽ ꓑꓲ ꓟ ꓠꓬ ꓖꓽ ꓖꓶ ꓡꓯ ꓠꓲꓹ ꓟ ꓫꓵꓻ ꓢꓲ ꓥꓪ ꓠꓴꓽ ꓔꓯ ꓟꓬꓽ ꓠꓬꓲ ꓙꓲˍ ꓟ ꓚꓱꓹ ꓗꓪ ꓟꓬꓽ ꓠꓬꓲ ꓜꓳꓽ ꓓꓰˍ ꓟ ꓠꓴ ꓤ ꓠꓱ ꓒꓬꓱꓼ ꓡ ꓠꓹ ꓟ ꓬꓲꓻ ꓙ ꓔ ꓙ ꓖꓶ ꓡꓯ ꓖꓳ ꓕꓳ ꓙ ꓖꓶ ꓡꓯ ꓐꓰ ꓶꓻ ꓓꓰ ꓪꓽ ꓘꓴ ꓡꓯꓼ ꓙꓱˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿